ꓙꓲ-ꓢꓴ ꓕꓯꓽ ꓢꓲ ꓗꓪ ꓪꓴ-ꓢ ꓗꓪ ꓐꓰ ꓡꓻ ꓟ ꓣꓱꓽ ꓛꓰ ꓐꓰ ꓫꓱꓸ ꓤ ꓠꓲꓹ ꓟꓶ ꓡꓰ ꓠꓹ ꓟ ꓪꓴ-ꓢ ꓡꓰ ꓬꓲꓻ ꓙ ꓡ ꓝꓲ ꓐꓰ ꓐꓯˍ ꓥꓳ꓿ ꓠꓬꓲ ꓟꓲ ꓟꓳꓼ ꓡꓳ ꓙꓵꓹ ꓕꓱ ꓟ ꓠꓯꓸꓼ ꓗꓪ ꓣꓳ ꓕꓲ ꓠꓲꓹ ꓕꓲ ꓪꓺꓼ ꓐꓰ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓙꓰ ꓠꓹ ꓟ ꓠꓬ ꓪꓴ-ꓢ ꓠꓲꓹ ꓒꓴˍ ꓟ ꓠꓲꓹ ꓟ ꓐꓯˍ ꓟ ꓗꓪ ꓐꓰ ꓙꓻ ꓡꓯꓽ ꓘꓳ ꓓꓴ ꓥ ꓪ꓿ 1 ꓢ-ꓟꓴ-ꓬꓲ ꯊꓳ ꓶ 13 ꓕꓱ 14 ꓝꓲ꓾ 1 ꓢ-ꓟꓴ-ꓬꓲ 13 ꓕꓱ 14 ꓝꓲ ꓗꓪ꓾ 13 ꓕꓱ 14 ꓝꓲ ꓗꓪ ꓕꓲ ꓗꓪ ꓚꓳ ꓵ ꓠꓲ꓾ ꓖꓳ ꓡꓱ ꓥ ꓟꓲ ꓮ ꓟꓶ ꓠꓴ ꓗꓴꓷꓼ ꓠꓽ ꓟꓽ ꓕꓶꓻ ꓡꓰꓳ꓿ ꓮ ꓡꓲꓳ ꓐꓯ ꓠꓬ ꓠꓴ ꓠꓽ ꓬꓲ-ꓧꓳꓽ-ꓧꓪꓽ ꓕꓴ ꓪꓽ ꓔꓯ ꓟꓽ ꓛꓳˍ ꓠꓬꓲ꓾ ꓬꓲ-ꓧꓳꓽ-ꓧꓪꓽ ꓠꓬ ꓬꓲ ꓠꓲꓹ ꓟ ꓔꓯ ꓛꓳ ꓢꓴ ꓡꓽ ꓞꓳ ꓕꓲ ꓣꓳ ꓧꓪ ꓢꓲ ꓬꓲ-ꓧꓳꓽ-ꓧꓪꓽ ꓑ ꓫꓬꓼ ꓐꓴ ꓕꓯꓽ ꓢꓲ ꓗꓪ ꓙꓵꓽ ꓢꓴ ꓢꓲ ꓗꓷꓳ꓿ ꓬꓲ-ꓧꓳꓽ-ꓧꓪꓽ ꓬꓲ ꓠꓲꓹ ꓟ ꓔꓯ ꓛꓳ ꓢꓴ ꓡꓽ ꓞꓳ ꓕꓲ ꓣꓳ ꓧꓪ ꓗꓷꓳ ꓙꓳ꓿ ꓮ ꓕꓯ ꓧꓶꓸ ꓕꓯ ꓬꓲ ꓡꓵ ꓟ ꓗꓪ ꓠꓬ ꓪꓴ-ꓢ ꓠꓲꓹ ꓟ ꓐꓰ ꓕꓽ ꓡꓯꓽ ꓘꓳ ꓢꓴ ꓡꓽ ꓞꓳ ꓕꓲ ꓣꓳ ꓧꓪ ꓗꓷꓳ ꓙꓳ ꓕꓱ ꓡꓱ ꓐꓯ ꓐꓷ꓿ ꓕꓱ ꓟ ꓮꓽ ꓟ ꓔꓯ ꓐꓯ ꓥ ꓐꓯ ꓕꓽ ꓠꓽ ꓠꓲ ꓓ-ꓪꓵ ꓔꓯ ꓐꓯ ꓔꓬ ꓥ꓿ ꓢꓳ-ꓡꓳ ꓠꓬ ꓬꓲ-ꓢꓷ-ꓡꓰ ꓪ ꓔꓲ ꓥ ꓪ꓿ ꓖꓳ ꓡꓱ ꓥ ꓟꓲ ꓪꓴ-ꓢ ꓠꓲ ꓝꓲˍ ꓟ ꓔꓯ ꓠꓬ ꓕꓲ ꓐꓱ ꓠ ꓠꓹ ꓕꓲ ꓐꓱ ꓟꓽ ꓠ ꓠꓹ ꓕꓱ ꓡꓱ ꓕꓲ ꓔ ꓟ ꓑꓶꓸ ꓓꓴ ꓪꓴ-ꓢ ꓗꓹ ꓟꓽ ꓛꓵꓽ꓾ ꓗꓹ ꓟꓽ ꓛꓵꓽˍ ꓟ ꓑꓶꓸ ꓓꓴ ꓬꓲ ꓠꓲꓹ ꓟ ꓔꓯ ꓪꓽ ꓢꓴ꓾ ꓪꓴ-ꓢ ꓠꓲꓹ ꓟ ꓔꓯ ꓛꓳ ꓢꓴ꓾ ꓪꓴ-ꓢ ꓠꓲꓹ ꓟ ꓗꓹ ꓛꓲˍ ꓟ ꓠꓯꓸꓼ ꓗꓪ ꓔꓬ ꓢꓴ ꓕꓱ ꓟ ꓕꓲ ꓣꓳ ꓢꓲ ꓗꓷꓳ ꓙꓳ꓿ ꓖꓳ ꓟ ꓠꓯ ꓪ ꓔꓲ ꓓ-ꓪꓵ ꓔꓯ ꓐꓯ ꓔꓬ ꓓꓴ ꓟ ꓥ ꓪ꓿ ꓖꓳ ꓡꓱ ꓠꓬꓲ ꓪ ꓔꓲ ꓓ-ꓪꓵ ꓕꓱ ꓟ ꓔꓯ ꓮ ꓡꓲ ꓔ ꓐꓷ ꓞꓲ ꓪꓴ-ꓢ ꓗꓹ ꓛꓲ ꓥ꓾ ꓪꓴ-ꓢ ꓠꓲꓹ ꓟ ꓔꓯ ꓮꓸ ꓫꓵ ꓪꓴꓸ ꓠꓬꓲ ꓪꓽ ꓡꓰ ꓥ ꓐꓯˍ ꓟ ꓗꓪ ꓐꓰ ꓠꓬꓲꓸ ꓟꓲ ꓟꓳꓼ ꓡꓳ ꓗꓪ ꓙꓻ ꓡꓯꓽ ꓘꓳ ꓓꓴ ꓥ ꓪ꓿ ꓪ ꓔꓲ ꓓ-ꓪꓵ ꓠꓲꓹ ꓟ ꓕꓱ ꓟ ꓠꓬ ꓐꓹ ꓐ ꓮ ꓣꓳ ꓔꓯ ꓡꓳꓸ ꓙ ꓢꓴ꓾ ꓐꓹ ꓐ ꓘꓶꓽ ꓠ ꓠꓹ ꓢꓴ ꓕꓲ ꓣꓳ ꓥꓳ ꓐꓰ 1 ꓢ-ꓟꓴ-ꓬꓲ 16 ꓕꓱ 19 ꓝꓲꓸ ꓗꓪ ꓐꓳ ꓔ ꓡꓳ꓿ 1 ꓢ-ꓟꓴ-ꓬꓲ 16 ꓕꓱ 19 ꓝꓲꓸ ꓗꓪ ꓠꓬ ꓢ-ꓟꓴ-ꓬꓲ ꓠꓬ ꓮ ꓣꓳ ꓡꓳꓸ ꓔꓬ꓾ ꓬꓯꓼ ꓬꓲꓼ ꓐꓴ ꓫꓵꓽ ꓣꓳ ꓛꓲ ꓟ ꓠꓬ ꓐꓱ-ꓡꓱ-ꓦꓱ ꓗꓪ ꓔꓬ ꓕꓱ ꓡꓱ ꓬꓰ ꓔꓬ ꓐꓷ꓿ ꓢ-ꓟꓴ-ꓬꓲ ꓠꓲ ꓬꓲ-ꓢꓷ-ꓡꓰ ꓪ ꓔꓲ ꓔꓯ ꓟꓲ ꓞꓶ ꓟꓲ ꓖꓶ ꓠꓹ ꓟ ꓢꓲ ꓓꓳ ꓡ ꓕꓯ ꓮ ꓡꓲ ꓕꓲ ꓣꓳ ꓔꓯˍ ꓟꓲ ꓪꓴ-ꓢ ꓡꓰ ꓟꓽ ꓥ ꓙꓳ ꓟꓽ ꓥ꓿ ꓪꓴꓸ ꓡꓰ ꓐꓯ ꓮ ꓡꓲ ꓬꓰ ꓓꓴ ꓥ ꓪꓴ-ꓢ ꓳ꓾ ꓬꓰ-ꓫꓴ ꓠꓴ ꓤ ꓟ ꓕꓲ ꓠꓬꓲ ꓕꓲ ꓒꓵꓽ ꓟ ꓖꓶ ꓟꓽ ꓥ ꓙꓳ꓿ ꓮ ꓟꓶ ꓙꓳˍ ꓢꓯꓼ ꓔꓬ ꓢꓯꓼ ꓐꓯ ꓕꓯ ꓬꓲ ꓠꓬ ꓐꓲ ꓡꓲ ꓡꓲ ꓔꓳ ꓫꓬꓹ ꓣꓳ ꓡꓳꓸ ꓒ ꓕꓲ ꓟ ꓔꓬ ꓢꓲ ꓥ ꓐꓯ꓿ ꓪꓴꓸ ꓐꓯ ꓠꓬ ꓪꓴꓸ ꓟ ꓘꓴꓻ ꓐꓯ ꓓꓽ ꓠꓬꓲ ꓪꓴꓸ ꓟ ꓥ ꓐꓷˍ ꓙꓳ꓿ ꓓ-ꓪꓵ ꓠꓬ ꓪꓴ-ꓢ ꓠꓲꓹ ꓟ ꓔꓯ ꓪꓽ ꓢꓴ꓾ ꓪꓴ-ꓢ ꓠꓲꓹ ꓟ ꓡꓰ ꓔ ꓢꓴ꓾ ꓪꓴ-ꓢ ꓠꓲꓹ ꓟ ꓐꓰ ꓫꓱꓸ ꓡꓯꓽ ꓘꓳˍ ꓟ ꓓ-ꓪꓵ ꓥ ꓙꓳ꓿ ꓮꓸ ꓫꓵ ꓪꓴꓸ ꓠꓬꓲ ꓕꓱ ꓡꓱ ꓐꓯ ꓥ ꓐꓰ ꓢꓳ ꓙ ꓡꓯꓽ ꓘꓳˍ ꓕꓯ ꓮ ꓐ ꓘꓶꓽ ꓔꓯ ꓠ ꓠꓹ ꓟ ꓠꓬ ꓓ-ꓪꓵ ꓥ ꓐꓷ꓿ ꓡꓲ ꓛꓲ ꓟꓵꓽ ꓗꓪ ꓬꓲ ꓐꓹ ꓐ ꓮ ꓣꓳ ꓛꓵꓼ ꓜꓴ ꓣꓳ ꓜꓴ ꓔꓯ ꓦꓴꓽ ꓠꓬꓹ ꓢꓴ ꓡꓳꓸ ꓙ ꓢꓴ ꓠꓬ ꓓ-ꓪꓵ ꓥ ꓐꓷ꓿ ꓓ-ꓪꓵ ꓮ ꓣꓳ ꓡꓳꓸ ꓔꓬ ꓟ ꓦꓬꓼ ꓠꓬꓲ ꓗꓪ ꓬꓲꓼ ꓟꓶ ꓟꓽ ꓠ꓿ ꓢ ꓘꓪ ꓣꓳ ꓬꓲꓼ ꓟꓶ ꓔꓬ ꓥꓳ ꓐꓯ ꓠꓬ ꓪꓳꓻ ꓡ ꓢꓲ ꓠꓲ ꓔꓯꓹ ꓙꓰ꓾ ꓡꓽ ꓢꓯꓹ ꓡ ꓢꓲ ꓠꓬꓳ ꓔꓯꓹ ꓙꓰ ꓕꓱ ꓡꓱ ꓗꓷ ꓡ ꓥꓳ꓿ ꓟꓳꓼ ꓡꓳ ꓡꓰ ꓡꓳꓸ ꓛꓲ꓾ ꓢ ꓗꓪ ꓡꓰ ꓡꓳꓸ ꓛꓲ ꓕꓱ ꓡꓱ ꓐꓰ ꓡꓳꓸ ꓐꓯˍ ꓟ ꓕꓱ ꓕꓲ ꓫꓵꓽ ꓟ ꓮꓽ ꓘꓶꓹ ꓮꓽ ꓐ ꓠꓲꓹ ꓝꓲ ꓘꓶꓽ ꓕꓱ ꓟ ꓔꓯ ꓡꓳꓸ ꓔꓳ ꓫꓵꓽ꓿ ꓓ-ꓪꓵ ꓠꓬ ꓐꓹ ꓐ ꓐꓯ ꓘꓶꓽ ꓔꓯ ꓠ ꓠꓹ ꓗꓴˍ ꓟ ꓬꓲ ꓠꓲꓹ ꓟ ꓕꓲ ꓡꓰ ꓙꓳˍ ꓟ ꓑꓶꓸ ꓓꓴ ꓪꓴ-ꓢ ꓠꓲꓹ ꓟ ꓔꓯ ꓪꓽ ꓢꓴ ꓒꓬꓱꓼ ꓡꓺꓳ ꓙꓳ꓿ ꓙꓵꓽ ꓗ ꓟꓳ-ꓫꓲ ꓙꓵꓽ ꓗ ꓡꓲ ꓛꓴꓽ ꓕꓲ ꓛꓱꓽ ꓗꓪ ꓮꓽ ꓐꓽˍ ꓟ ꓔꓯ ꓒꓵꓽ ꓟꓽ ꓒꓵꓽ ꓢꓴ ꓟꓬ ꓢꓶꓽ ꓔꓯ ꓠꓬ ꓡꓳ ꓘꓳꓽ ꓗꓪ ꓟ ꓮꓸ ꓠꓯ ꓓꓽ ꓟ ꓠꓲ ꓗꓱꓸ ꓔꓯꓹ ꓬꓲ ꓝꓲ ꓪꓴ-ꓢ ꓠꓲ ꓕꓱ ꓡꓱ ꓐꓯˍ ꓟꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓓ-ꓪꓵ ꓠꓲꓹ ꓟ ꓠꓯꓸꓼ ꓗꓪ ꓐꓰ ꓬꓲ ꓪꓴꓸ ꓕꓲ ꓘꓶꓽ ꓢꓳ ꓟꓶ ꓓꓴ ꓙꓳˍ ꓟ ꓠꓬ ꓮꓽ ꓐꓽ ꓮ ꓟ ꓐꓹ ꓐ ꓟꓹ ꓟ ꓔꓯ ꓠ ꓡꓳꓸˍ ꓟ ꓠꓲꓹ ꓟˍ ꓟꓲ ꓙꓳˍ꓿ ꓪꓴꓸ ꓕꓽ ꓢꓲ ꓮ ꓣꓳ ꓔꓯ ꓡꓳꓸ ꓙˍ ꓟˍ ꓟꓲ ꓝꓮꓲ ꓙꓳˍ ꓐꓷ ꓐꓯˍ ꓟ ꓔꓯ ꓢꓷꓸ ꓟꓶ ꓓ꓿ ꓮ ꓣꓳ ꓐꓯˍ ꓟ ꓕꓱ ꓟ ꓠꓽ ꓠꓬꓲꓸ ꓟꓲ ꓣꓳ ꓐꓱ ꓶ ꓧꓪꓸ ꓛꓲꓽ ꓓꓴ ꓙꓳˍ ꓟ ꓠꓬ ꓬꓳ-ꓦ 21 ꓕꓱ 15 ꓝꓲ 17 ꓝꓲ ꓗꓪ ꓡꓳꓸ ꓠꓬ ꓕꓯ ꓒꓲ-ꓕꓱ ꓔꓯ ꓢ ꓧꓪꓹ ꓐꓯ ꓩꓴ ꓡ ꓟ ꓠꓬ ꓥꓪ ꓮ ꓣꓳ ꓔꓯ ꓡꓳꓸ ꓙ꓾ ꓥꓪ ꓮ ꓣꓳ ꓔꓯ ꓡꓳꓸ ꓙ꓾ ꓥꓪ ꓮ ꓣꓳ ꓔꓯ ꓚꓸ ꓖꓶ ꓐꓰ ꓕꓱ ꓡꓱ ꓐꓯˍ ꓐꓷ꓿ ꓳꓸ ꓟ ꓠꓬ ꓠ ꓐꓽ ꓕꓲ ꓕꓲ ꓘꓶꓽ ꓐꓯˍ ꓟ ꓥꓳ ꓐꓯ ꓥꓳ ꓐꓯ ꓠꓬ ꓘꓴ ꓜꓲ ꓞꓳ ꓗꓪ ꓟꓸ ꓒ ꓪꓴ ꓔꓯ ꓐꓯ ꓔꓬ ꓥꓳ꓿ ꓠ ꓐꓽ ꓠꓬꓲꓽ ꓐꓯ ꓥꓳ ꓐꓯ ꓠꓬ ꓕꓲ ꓣꓳ ꓡꓰ ꓕꓲ ꓣꓳ ꓔꓯ ꓐꓯ ꓔꓬ ꓥ꓿ ꓪꓴ-ꓢ ꓡꓰ ꓠꓴ ꓔꓯ ꓥꓪ ꓔꓯ ꓮ ꓣꓳ ꓟ ꓠꓬꓲ ꓟ ꓖꓶ ꓦ ꓕꓱ ꓟ ꓪꓴ-ꓢ ꓡꓰ ꓚꓲꓸ ꓚ ꓡ ꓟ ꓟꓲꓽ ꓙꓳ ꓗꓴˍ꓿ ꓬꓲ ꓑꓸ ꓥ ꓬꓲ ꓟ ꓥ ꓐꓯ ꓓꓴ ꓟ ꓠꓴ ꓤ ꓠꓱ ꓟ ꓮ ꓠꓬꓲ ꓣꓳ ꓠꓴ ꓔꓯ ꓪꓴ-ꓢ ꓡꓰ ꓡꓯꓼ ꓙꓱ ꓡ ꓐꓯˍ ꓟ ꓟꓲꓽ ꓣꓳ ꓚꓬ ꓮ ꓟꓶ ꓣꓳ ꓦꓬꓼ ꓠꓬꓲ ꓗꓪ ꓮꓽ ꓠꓱ ꓕꓽ ꓠꓬ ꓮ ꓣꓳ ꓚꓵ ꓚꓵ ꓟ ꓔꓯ ꓡꓳꓸ ꓢꓴ ꓠꓬꓲꓸ ꓟꓲ ꓠꓬ ꓪꓴ-ꓢ ꓮ ꓣꓳ ꓔꓯ ꓡꓳꓸ ꓢꓴ ꓪꓴ-ꓢ ꓮ ꓣꓳ ꓠꓬ ꓣꓳ ꓗꓪ ꓐꓰ ꓒꓬꓱꓼ ꓡ ꓟ ꓣꓳ ꓤ ꓣꓳ ꓠꓱ ꓐꓴ ꓔꓯ ꓐꓯ ꓔꓬ ꓟ ꓐꓯ ꓘꓶꓽ ꓕꓲ ꓟ ꓥ ꓪ꓿ ꓣꓳ ꓤ ꓣꓳ ꓠꓱ ꓐꓴ ꓔꓯ ꓟꓸ ꓙ ꓠꓹ ꓟ ꓐꓰ ꓬꓲ-ꓩꓴ-ꓢꓳ 6 ꓕꓱ 4 ꓝꓲꓸ ꓗꓪ ꓮꓽ ꓐꓽ ꓮ ꓟ ꓣꓱꓽ ꓢꓴ ꓐꓴ ꓠꓴ ꓪꓽ ꓤ ꓠꓱ ꓐꓴ ꓠꓲꓹ ꓟ ꓦꓶ ꓡ ꓚꓱꓹ ꓕꓽ ꓬꓰ ꓬꓲ ꓪꓽ ꓔꓯ ꓠꓽ ꓢꓲ ꓒꓽ ꓙ ꓖꓴ ꓟꓸ ꓖꓶ ꓐꓰ ꓕꓱ ꓡꓱ ꓐꓯ ꓔ꓿ ꓢꓲ ꓒꓽ ꓙ ꓖꓴˍ ꓐꓰ ꓠꓱꓸ ꓐꓯꓼ ꓬꓲ ꓡꓲꓹ ꓒꓲꓼ ꓛꓳ ꓚꓱꓹ ꓗꓪ ꓟꓸ ꓖꓶ꓿ ꓢꓲ ꓒꓽ ꓢꓲꓽ ꓟ ꓟꓲꓽ ꓙꓬ ꓗꓪ ꓮ ꓡꓲ ꓙꓰ ꓓꓴ ꓥ꓾ ꓜꓻ ꓚꓸ ꓪꓴꓽ ꓚ ꓗꓪ ꓮ ꓡꓲ ꓚꓸ ꓓꓴ ꓥ꓾ ꓧꓪꓽ ꓗꓳ ꓓꓱꓽ ꓗꓪ ꓞꓳ ꓙꓳ ꓚꓱꓹˍ ꓐꓰ ꓧꓪꓽ ꓗꓳ ꓓꓱꓽ ꓗꓪ ꓣꓱꓽ ꓓꓴ ꓞꓳ ꓤ ꓡꓰ ꓮ ꓕꓱ ꓟ ꓠꓽ ꓬꓲ ꓖ ꓙꓳ ꓙꓳˍ ꓔꓳ ꓫꓵꓽ ꓬꓲ ꓡꓲꓽ ꓢꓷꓸ ꓔꓳ ꓫꓵꓽ ꓕꓲ ꓣꓳ ꓥ ꓐꓷ ꓐꓰ ꓐꓯ ꓡ ꓠꓹ ꓟ ꓐꓱ ꓟ ꓠꓬ ꓮꓸ ꓫꓵ ꓗꓪˍ ꓟꓲ ꓚ ꓚ ꓚ ꓒꓬꓱꓼ ꓡ ꓠꓹ ꓟ ꓠꓬ ꓶꓻ ꓚꓬ ꓮꓽ ꓐꓽ ꓟ ꓔꓯ ꓚꓰꓹ ꓔ ꓪ꓿ ꓮ ꓟ ꓔꓯ ꓚꓰꓹ ꓔ ꓟ ꓑꓶꓸ ꓓꓴ ꓮ ꓣꓳ ꓟ ꓔꓯ ꓬꓲ ꓜꓶꓸ ꓐꓰ ꓦꓵꓻ ꓢꓲ ꓠꓲ ꓪꓴ-ꓢ ꓠꓴ ꓖꓶ ꓥ ꓔꓯ ꓤ ꓠꓱ ꓟ ꓕꓲ ꓠꓬ ꓫꓵꓸ ꓤ ꓖꓶ ꓡ ꓪ꓿ ꓖꓳ ꓡꓱ ꓠꓬꓲ ꓕꓲ ꓠꓬ ꓫꓵꓸ ꓟ ꓠꓽ ꓠꓲ ꓠꓬꓲꓸ ꓟꓲ ꓠꓴ ꓡꓰ ꓢꓯꓼ ꓧꓳꓽ ꓖꓶˍ ꓟ ꓑꓶꓸ ꓓꓴ ꓕꓲ ꓗꓪ ꓔꓲ ꓑꓲ ꓡ ꓪ ꓐꓯ ꓕꓽ ꓠꓽ ꓠꓲ ꓪꓴ-ꓢ ꓠꓬ ꓥ ꓣꓳ ꓔꓯ ꓬꓲ ꓜꓻ ꓟ ꓙꓲ ꓙꓲ ꓚ ꓐꓷ ꓠꓽ ꓣꓳ ꓮꓸ ꓘꓶꓸ ꓗꓹ ꓛꓲ ꓐꓷ ꓐꓯ ꓓꓴ ꓟ ꓟ-ꓕꓲ 24 ꓕꓱ 47 48 ꓝꓲ ꓗꓪ ꓐꓯ ꓕꓯ ꓦ ꓡꓱ ꓐꓳˍ ꓟ ꓚꓳ ꓑꓸ ꓔꓯ ꓠꓬ ꓬꓲ ꓢꓲ ꓒꓽ ꓙꓳˍ ꓟ ꓥ ꓕ ꓑꓳꓸ ꓔꓯ ꓙꓵꓽ ꓝꓲˍ ꓥꓳ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓤ ꓣꓳ ꓠꓱ ꓔꓯ ꓣꓳ ꓡꓲ ꓑꓸ ꓣꓳ ꓡꓲ ꓟ ꓐꓴ ꓔꓯˍ ꓟꓲ ꓙꓲˍ ꓟ ꓙ ꓖꓴ ꓗꓪ ꓧꓳꓽ ꓙ ꓠꓹ ꓟ ꓣꓳ ꓑ ꓕꓲ ꓗꓪ ꓔꓬ ꓟ ꓞꓲ ꓣꓳ ꓢꓴ ꓔꓯ ꓪꓴꓸ ꓟ ꓠꓽ ꓮꓽ ꓘꓶꓸ ꓒꓵꓽ ꓢꓲ ꓠꓲ ꓞꓳ ꓤ ꓕꓲ ꓣꓳ ꓢꓯꓼ ꓟꓬ ꓠꓬ ꓬꓰ-ꓢꓴ ꓢꓯꓼ ꓟꓬ ꓑ ꓗꓪ ꓛꓲ ꓒꓵꓽ ꓫꓵꓽ ꓥꓳ꓿ ꓖꓳ ꓡꓱ ꓥ ꓟ ꓑꓶꓸ ꓓꓴ ꓢꓯꓼ ꓟꓬ ꓕꓱ ꓟ ꓮꓽ ꓘꓶꓸ ꓒꓵꓽ ꓠꓬꓲ ꓠꓴ ꓬꓲ ꓔꓯ ꓙꓲˍ ꓟ ꓙ ꓖꓴ ꓗꓪ ꓟꓴꓽ ꓗꓪ ꓦꓲ ꓗꓪ ꓛꓲ ꓠꓹ ꓟ ꓙ ꓖꓴ ꓗꓪ ꓟꓸ ꓖꓶˍ ꓟ ꓠꓬ ꓓ-ꓪꓵ ꓐꓴ ꓐꓹ ꓐ ꓘꓶꓽ ꓠ ꓠꓹ ꓢꓲ ꓮ ꓣꓳ ꓔꓯ ꓡꓳꓸ ꓙ ꓟ ꓡꓰ ꓐꓰ ꓠꓬꓲꓸ ꓟꓲ ꓣꓳ ꓕꓲ ꓛꓱꓽ ꓗꓪ ꓠꓽ ꓠꓲ ꓣꓳ ꓤ ꓣꓳ ꓠꓱ ꓔꓯ ꓡꓳꓸ ꓙ ꓠꓹ ꓟ ꓠꓬ ꓮꓽ ꓘꓶꓸ ꓐꓰ ꓣꓳ ꓚ ꓥ ꓐꓯ ꓠꓴ ꓟ ꓓ-ꓪꓵ ꓗꓪ ꓐꓰ ꓢꓳ ꓣꓳ ꓓꓴ ꓬꓲ ꓓꓽ ꓟ ꓠꓬ ꓖꓳ ꓟ ꓥ ꓐꓷ꓿ ꓖꓳ ꓕꓯ ꓮꓽ ꓠꓱ ꓗꓪ ꓟ ꓙ ꓕꓲ-ꓟꓳ-ꓕꓲ ꓪꓴꓽ ꓬꓹ ꓬꓽ ꓐꓴ ꓡꓳꓹ ꓬꓰ ꓐꓴ ꓥ ꓠꓬ ꓬꓴ-ꓠꓲ-ꓢꓷ ꓐꓴ ꓕꓱ ꓕꓲ ꓟꓸ ꓡ ꓟ ꓥ ꓟꓲ ꓬꓲ ꓐꓹ ꓐ ꓠꓽ ꓦꓲ ꓡꓲ ꓡ ꓞꓳ ꓥ ꓟ ꓑꓶꓸ ꓓꓴ ꓬꓲ ꓤ ꓔꓯ ꓙꓲ ꓙꓲ ꓟꓸ ꓟꓽ ꓗꓴꓸ ꓛꓶꓽ ꓶˍ ꓪ꓿ ꓖꓳ ꓡꓱ ꓥ ꓕꓯ ꓬꓲ ꓟꓹ ꓟ ꓠꓲ ꓕꓲ ꓡꓬ ꓘꓶꓸ ꓐꓰ ꓧꓳꓽ ꓙ ꓢꓲ ꓠꓲ ꓪꓴ-ꓢ ꓔꓯ ꓙꓳ ꓒꓵꓽˍ ꓟ ꓕꓲ-ꓟꓳ-ꓕꓲ-ꓪꓴ ꓒꓬꓱꓼ ꓡ ꓗꓪ ꓛꓲ ꓟꓲꓽ ꓓꓽ ꓟ ꓬꓰ ꓗꓷꓳ ꓐꓰ ꓢꓷ ꓪꓽ ꓓ ꓥ꓿ ꓓ-ꓪꓵ ꓗꓪ ꓐꓰ ꓢꓳ ꓣꓴ ꓓꓴ ꓠꓬꓲꓽ ꓟ ꓕꓲ ꓟ꓾ ꓠꓬꓲꓽ ꓟ ꓕꓲ ꓟ ꓠꓬ ꓚꓲ ꓐꓶ ꓛꓰꓹ ꓗꓴꓸ ꓢꓴ ꓕꓲ ꓣꓳ ꓥ ꓐꓷ꓿ ꓚꓲ ꓐꓶ ꓛꓰꓹ ꓫꓱꓸ ꓖꓶ ꓗꓴˍ ꓟ ꓡ ꓞꓳ ꓥ ꓪ ꓐꓰ ꓢꓷ ꓪꓽ ꓓ ꓡꓳ꓿ 1 ꓢ-ꓟꓴ-ꓬꓲ 16 ꓕꓱ 23 ꓝꓲ ꓗꓪ ꓪ ꓔꓲ ꓢꓳ-ꓡꓳ ꓔꓯ ꓥꓶˍ ꓟ ꓦ ꓓꓵꓽ ꓡꓺꓳ ꓙꓳ꓿ ꓪꓴ-ꓢ ꓐꓯ ꓘꓶ ꓟꓽ ꓠ ꓠꓹ ꓟ ꓑꓶꓸ ꓓꓴ ꓪꓴ-ꓢ ꓦ ꓟ ꓓꓳ ꓡꓺꓳ꓿ ꓥꓶˍ ꓟ ꓦ ꓟ ꓓꓵꓽ ꓡꓺꓳ꓿ ꓕꓱ ꓡꓱ ꓗꓷ ꓡꓰ ꓕꓯ ꓗꓹ ꓟꓽ ꓛꓵ꓿ ꓠꓲꓹ ꓟ ꓔꓬ ꓟꓽ ꓑꓬꓱꓽ꓾ ꓠꓲꓹ ꓟ ꓡꓳꓸ ꓧꓶ ꓓꓵꓽ ꓙ ꓞꓲ ꓮꓸ ꓫꓵ ꓠꓽ ꓮꓸ ꓫꓵ ꓒꓬꓱꓼ ꓔꓬ ꓥ ꓑ ꓢ ꓖꓶˍ ꓟ ꓡꓰ ꓐꓰ ꓬꓲ ꓠꓲꓹ ꓟ ꓗꓪ ꓕꓱ ꓡꓱ ꓔ ꓥ ꓙꓳ꓿ ꓥ ꓠꓴ ꓪꓽ ꓝꓲ ꓥꓪ ꓠꓴ ꓪ ꓔꓲ ꓕꓱ ꓟ ꓕꓱ ꓡꓱ ꓗꓹ ꓟ ꓮꓸ ꓫꓵ ꓥ ꓡ꓿ ꓕꓱ ꓡꓱ ꓮ ꓡꓲ ꓬꓰ ꓡꓰ ꓐꓯ ꓐꓯ ꓢꓲ ꓬꓲ ꓪꓽ ꓖꓪ ꓙꓱ ꓡꓯꓽ ꓘꓳ ꓕꓯ ꓪꓴ-ꓢ ꓔꓯ ꓫꓱꓸ ꓖꓶ ꓗꓴꓸ ꓢꓴ ꓪꓴ-ꓢ ꓟꓲꓽ ꓙꓬ ꓗꓪ ꓠꓻ ꓢ ꓢ ꓫꓱꓸ ꓖꓶ ꓐ ꓡꓺꓳ ꓫꓵꓽ ꓕꓲ ꓣꓳ ꓧꓪ ꓠ ꓔ ꓐꓷ ꓐꓯ ꓢꓲ ꓠꓲ ꓓ-ꓪꓵ ꓔꓯ ꓮ ꓣꓳ ꓡꓳꓸ ꓖꓴ ꓗꓪ ꓐꓰ ꓢꓳ-ꓡꓳ ꓠꓲ ꓧꓪ ꓔꓯꓹ ꓙꓰ ꓪ꓿ ꓖꓳ ꓢꓲ ꓢꓳ-ꓡꓳ ꓠꓯꓸꓼ ꓗꓪ ꓥꓶˍ ꓟ ꓦ ꓬꓲ ꓟꓲꓽ ꓣꓵꓻ ꓡ ꓕꓯ ꓠꓲꓹ ꓟ ꓛꓶꓽ ꓡꓶꓽ ꓡꓶꓽ ꓗ ꓡ ꓕꓯ ꓔꓬ ꓟꓽ ꓑꓬꓱꓽ ꓔꓬ ꓟꓽ ꓢ ꓕꓱ ꓡꓱ ꓫꓸ ꓚꓱꓸ ꓡ ꓕꓯ ꓚꓲ ꓐꓶ ꓛꓰꓹ ꓒ ꓟ ꓡ ꓢꓲ ꓕꓱ ꓗꓪ ꓚꓲ ꓐꓶ ꓟ ꓕꓱ ꓡꓱ ꓐꓰ ꓛꓰꓹ ꓖꓳ ꓡ ꓢꓲ ꓪꓴ-ꓢ ꓔꓯ ꓫꓱꓸ ꓖꓶ ꓓꓴ ꓖꓪ ꓡ ꓕꓽ ꓕꓱ ꓗꓪ ꓟ ꓠꓲꓽ ꓟ ꓬꓲ ꓢꓯꓼ ꓬꓰ ꓟꓽ ꓠ ꓙꓳ꓾ ꓬꓲ ꓟꓲꓽ ꓟ ꓬꓰ ꓟꓽ ꓠ ꓙꓳ꓿ ꓖꓳ ꓡꓱ ꓠꓬꓲ ꓢꓲ ꓡꓲ ꓐꓰ ꓪ ꓔꓲ ꓢꓳ-ꓡꓳ ꓠꓯꓸꓼ ꓗꓪ ꓕꓱ ꓡꓱ ꓔ ꓥ ꓙꓳ꓿ ꓥ ꓡꓳ꓿ ꓬꓲꓼ ꓤ ꓠꓬꓲ ꓤ ꓐꓴ ꓮꓽ ꓠꓱ ꓓ-ꓪꓵ ꓗꓪ ꓐꓰ ꓢꓳ ꓣꓴ ꓓꓴ ꓠꓬꓲꓽ ꓟ ꓕꓲ ꓟ ꓠꓽ ꓪꓴ-ꓢ ꓔꓯ ꓫꓱꓸ ꓖꓶˍ ꓟ ꓠꓻ ꓢ ꓡꓳ ꓬꓲ ꓫꓵꓽ ꓬꓲ ꓙꓵꓽ ꓗꓪ ꓐꓰ ꓫꓱꓸ ꓖꓶˍ ꓟ ꓥ ꓐꓷ꓿ ꓖꓳ ꓡꓱ ꓥ ꓟ ꓑꓶꓸ ꓓꓴ ꓠꓴ ꓪꓽ ꓠꓲ ꓠꓻ ꓢ ꓡꓳ ꓛꓰꓽ ꓢꓲ ꓠꓲ ꓮꓽ ꓢꓳ ꓑ ꓬꓲ ꓟꓶˍ ꓕꓲ ꓚꓱꓹ ꓖꓪ ꓡ ꓓꓴ ꓕꓶˍ ꓡꓰ ꓔꓳꓹ ꓫꓵꓽ ꓥ꓿ ꓮ ꓡꓲ ꓮ ꓡꓲ ꓪꓴꓸ ꓡꓰ ꓟꓶ ꓫꓵꓽ ꓟꓶ ꓙꓵꓽ ꓐꓲ ꓜꓲꓼ ꓡꓰ ꓠ ꓢꓯꓼ ꓟꓲ ꓢꓯꓼ ꓟꓲ ꓗꓪ ꓪꓽ ꓠ ꓡ ꓬꓰ ꓕꓽ ꓞꓳ ꓤ ꓠꓲꓹ ꓟ ꓗꓪ ꓥ ꓟꓲ ꓮꓽ ꓘꓶꓹ ꓧꓪꓸ ꓛꓲ ꓓꓴ ꓙꓳˍ꓿ ꓪꓴ-ꓢ ꓠ ꓠꓹ ꓥ ꓟꓲ ꓪꓴ-ꓢ ꓟꓲꓽ ꓙꓬ ꓗꓪ ꓥ ꓟꓲ ꓮꓸ ꓓꓲꓽ ꓒꓵꓽˍ ꓟ ꓬꓲ-ꓢ-ꓬ 43 ꓕꓱ 21 ꓝꓲꓸ ꓗꓪ ꓐꓯ ꓕꓯ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲꓸ ꓛꓬ ꓐꓱ ꓶ ꓚꓰꓼ ꓔ ꓟ ꓥ ꓙꓳ꓿ ꓖꓳ ꓡꓱ ꓥ ꓟ ꓑꓶꓸ ꓓꓴ ꓣꓳ ꓠꓽ ꓡꓯꓼ ꓫꓵ ꓵ ꓡꓱ ꓵ ꓡꓱ ꓵ ꓡꓱ ꓗꓴ ꓢꓴ ꓖꓴ ꓵ ꓡꓱ ꓠꓲꓹ ꓟ ꓠꓯꓸꓼ ꓗꓪ ꓫꓱꓸ ꓖꓶ ꓢꓴ ꓖꓶ ꓫꓱꓸ ꓖꓶ꓾ ꓦꓱꓸ ꓦꓱꓸ ꓟꓵ ꓢꓲ ꓫꓱꓸ ꓖꓶ ꓢꓴ ꓖꓶ ꓫꓱꓸ ꓖꓶ꓿ ꓮ ꓡꓲ ꓪꓴ-ꓢ ꓔꓯ ꓫꓸ ꓟꓳ ꓟ ꓪꓴ-ꓢ ꓠꓲ ꓠꓬꓲꓸ ꓟꓲ ꓕꓲ ꓠꓬꓲ ꓥꓪ ꓡꓴꓽ ꓔꓯ ꓕꓱ ꓡꓱ ꓐꓰ ꓧꓪꓸ ꓧꓪ ꓔꓬ ꓝꓸ ꓠꓬꓲ ꓕꓱ ꓡꓱ ꓮ ꓗꓪ ꓙꓬ ꓗꓪ ꓥ ꓟꓲ ꓙꓰ ꓙꓰ ꓡ ꓡ ꓗꓪ ꓟꓲ ꓪꓴ-ꓢ ꓠꓴ ꓠꓲ ꓡꓳꓸ ꓙ ꓫ ꓙ ꓠꓬꓲ ꓠꓬꓲꓸ ꓟꓲ ꓧꓪꓸ ꓧꓪ ꓔꓬ ꓪ ꓠꓬꓲ ꓪꓴ-ꓢ ꓠꓴ ꓔꓯ ꓫꓸ ꓟꓳ ꓐꓯˍ ꓟ ꓫꓸ ꓟꓳ ꓫꓱꓸ ꓖꓶ ꓪꓴꓸ ꓓꓵ ꓕꓵꓼ ꓕꓱ ꓟ ꓠꓬ ꓕꓲ ꓡꓲꓹ ꓥ ꓡꓳ꓿ ꓖꓳ ꓡꓱ ꓥ ꓟ ꓑꓶꓸ ꓓꓴ ꓣꓳ ꓫꓱꓸ ꓖꓶˍ ꓟ ꓢꓯꓼ ꓕꓱ ꓟ ꓥ ꓟꓲ ꓢꓯꓼ ꓕꓽ ꓐꓽ ꓡꓰ ꓝꓲ ꓐꓰ ꓢꓯꓼ ꓖꓶ ꓠꓲꓹ ꓫꓸ ꓡꓳ꓿ ꓡꓯꓼ ꓫꓵ ꓫꓱꓸ ꓖꓶ ꓟꓳꓽ ꓡ ꓕꓽ ꓠꓽ ꓠꓴ ꓪꓽ ꓣꓳ ꓢꓳ ꓪꓽ ꓢꓱ ꓡꓲ ꓡ꓾ ꓮꓽ ꓘꓶꓸ ꓪꓽ ꓢꓱ ꓡꓲ ꓡ꓾ ꓖꓪ ꓖꓪ ꓟꓽ ꓘꓴꓸ ꓓꓳ ꓫꓵꓽ ꓥꓳ ꓫꓬ ꓥ꓿ ꓪꓴꓸ ꓔꓲ ꓪꓴꓸ ꓑ ꓖꓪ ꓖꓰ ꓡ ꓕꓽ ꓥ ꓠꓴ ꓟꓸ ꓒ ꓣꓳ ꓫꓳꓸ ꓟꓳꓽ ꓬꓲ ꓐꓹ ꓐ ꓟꓸ ꓒ ꓓꓽ ꓟ ꓞꓳ ꓟꓳꓽ ꓑ ꓕꓲ ꓠꓬꓹ ꓗ ꓠꓬꓹ ꓕꓽ ꓗꓶꓸ ꓪꓽ ꓢꓱ ꓗꓽ ꓗꓪ ꓫꓬ ꓟꓶ ꓟꓶ ꓐꓯ ꓙ ꓠꓱ ꓥꓳ ꓫꓬ ꓠꓲ ꓖꓬ ꓬꓲ ꓔꓯ ꓟ ꓬꓲ ꓖꓬ ꓬꓲ ꓚꓱꓽ ꓟ ꓟꓽ ꓖꓰ ꓡ ꓥꓳ ꓢꓯ꓿ ꓪꓴꓸ ꓕꓽ ꓖꓰ ꓪꓴꓸ ꓡꓰ ꓥ ꓟ ꓑꓶꓸ ꓓꓴ ꓠꓬꓲꓸ ꓟꓲ ꓠꓴ ꓐꓰ ꓥꓪ ꓔꓯ ꓥ ꓟꓲ ꓢꓯꓼ ꓟ ꓬꓲ ꓚꓱꓽ ꓗꓪ ꓖꓰ ꓗꓴꓸ ꓔ ꓕꓽ ꓫꓱꓸ ꓖꓶ ꓓꓴ ꓟ ꓪꓴ-ꓢ ꓟꓲ ꓓꓳꓽ ꓥ꓿ ꓪꓴꓸ ꓕꓯ ꓬꓲ ꓚꓱꓽ ꓗꓪ ꓖꓰ ꓟꓽ ꓗꓴꓸ ꓡ ꓟꓵ ꓫꓱꓸ ꓫꓱꓸ ꓖꓶ ꓠ ꓔ ꓠꓯ ꓪꓴꓸ ꓡꓰ ꓥ ꓟꓵ ꓢꓳ ꓑ ꓙꓽ ꓢꓴ ꓐꓱ ꓟ ꓪꓽ ꓢꓴ ꓡꓲ ꓡꓲ ꓙꓳ ꓗ ꓡ ꓥꓳ ꓢꓯ꓿ ꓮ ꓡꓲ ꓥ ꓟ ꓑꓶꓸ ꓓꓴ ꓠꓴ ꓪꓽ ꓢꓯꓼ ꓙꓵ ꓢꓴ ꓐꓴ ꓠꓲꓹ ꓟ ꓕꓽ ꓙꓬ ꓡꓯꓼ ꓫꓵ ꓔꓲ ꓠꓲ ꓠꓴ ꓔꓯ ꓪꓴ-ꓢ ꓡꓰ ꓡꓯꓽ ꓗꓴꓸ ꓚꓲ ꓗꓴꓸ ꓟꓲ ꓮꓸ ꓫꓵ ꓚꓲ ꓐꓶ ꓟꓲ ꓮꓸ ꓫꓵ ꓖꓶ ꓔ ꓥ ꓟꓲ ꓓ-ꓪꓵ ꓥ ꓟꓲ ꓓ-ꓪꓵ ꓠꓲ ꓬꓰ ꓓꓳ ꓡ ꓟ ꓫꓱꓸ ꓖꓶˍ ꓟ ꓥ ꓐꓯ ꓡꓰ ꓐꓯ ꓖꓴ ꓟꓽ ꓓ ꓟꓴꓽ ꓖꓪ ꓕꓳ ꓶ 150 ꓕꓱ ꓗꓪ ꓠꓽ 80 ꓛꓲ ꓫꓱꓸ ꓖꓶ ꓫꓬꓼ ꓐꓷ ꓬꓲ ꓪꓽ ꓚ ꓠꓽ ꓣꓳ ꓔꓯ ꓕꓱ ꓗꓪ ꓠꓽ ꓠꓬ 70 ꓛꓲ ꓙꓳˍ ꓥ ꓢꓲ ꓕꓲ ꓟꓶ ꓫꓵꓽ ꓟꓶ ꓙꓵꓽ ꓕꓽ ꓠꓯ ꓓꓽ ꓘꓴ ꓙꓳ ꓓꓽ ꓘꓴ ꓓꓽ ꓟ ꓙꓳ ꓬꓲ ꓤ ꓤ ꓙꓳ ꓠꓬꓲꓸ ꓫꓵꓽ ꓠꓬꓲꓸ ꓫꓵꓽ ꓐꓯ ꓡꓰ ꓐꓯ ꓖꓴ ꓡ ꓓ ꓟ ꓠꓬꓲ ꓙꓳ ꓟ ꓠꓬꓲ ꓐꓯ ꓫꓬ ꓣꓳ ꓟꓳꓻ ꓟꓳꓻ ꓟꓽ ꓞꓳ ꓧꓶꓽ ꓧꓶꓹ ꓙꓳ ꓕꓱ ꓡꓱ ꓕꓲ ꓫꓵꓽ ꓛꓲ ꓫꓵꓽ ꓗꓪ ꓙꓳ ꓪꓴ-ꓢ ꓔꓯ ꓠꓽ ꓢ ꓡꓳ ꓗꓪ ꓙꓳ ꓫꓱꓸ ꓖꓶˍ ꓐꓷ ꓐꓯˍ ꓟ ꓳꓸ ꓟ ꓠꓬ ꓓ-ꓪꓵ ꓕꓱ ꓡꓱ ꓬꓰˍ ꓟ ꓑꓶꓸ ꓓꓴ ꓓ-ꓪꓵ ꓠꓲꓹ ꓟ ꓔꓯ ꓪꓴ-ꓢ ꓗꓹ ꓛꓲˍ ꓟ ꓠꓬ ꓖꓳ ꓕꓲ ꓫꓵꓽ ꓟ ꓑꓶꓸ ꓓꓴ ꓗꓹ ꓛꓲˍ ꓥ ꓐꓱ ꓬꓰ ꓐꓷˍ꓿ ꓢ ꓟ ꓕꓲ ꓟ ꓢ ꓫꓵꓽ ꓕꓲ ꓫꓵꓽ ꓪꓴ-ꓢ ꓓ-ꓪꓵ ꓔꓯ ꓗꓹ ꓛꓲˍ ꓟ ꓠꓬ ꓮꓸ ꓫꓵ ꓥ ꓐꓯ ꓕꓯ ꓪꓴ-ꓢ ꓔꓯˍ ꓡꓰ ꓦ ꓡꓱ ꓐꓳˍ ꓟ ꓑꓶꓸ ꓓꓴ ꓥ ꓡꓳ꓿ 1 ꓢ-ꓟꓴ-ꓬꓲ 17 ꓕꓱ 37 ꓝꓲ ꓠꓯꓸꓼ ꓗꓪ꓾ 1 ꓢ-ꓟꓴ-ꓬꓲ 17 ꓕꓱ 37 ꓝꓲ ꓗꓪ ꓡꓳꓸ ꓠꓬ ꓕꓯ ꓓ-ꓪꓵ ꓡꓰ ꓕꓱ ꓡꓱ ꓐꓯˍ꓾ ꓬꓲ ꓐꓹ ꓐ ꓔꓯ ꓠ ꓠꓹ ꓢꓲ ꓠꓲ ꓢꓳ-ꓡꓳ ꓟꓯꓼ ꓒꓱ ꓗꓪ ꓙꓰ ꓢꓴ ꓦ ꓐ ꓠꓬꓲꓽ ꓟ ꓛꓲ ꓖꓽ ꓡꓯꓼ ꓖꓽ ꓙꓲ ꓗꓷ ꓡ ꓕꓯ ꓩꓲ-ꓡꓲ-ꓫꓲ ꓐꓴ ꓐꓰ ꓓꓶꓽ ꓡꓯꓽ ꓘꓳˍ ꓟ ꓗꓪ ꓥ ꓜꓽꓳ ꓔꓱꓹ ꓠꓬꓲ ꓬꓰ ꓠꓴ ꓮꓸ ꓬꓲꓼ ꓐꓴ ꓮ ꓡꓲ ꓮ ꓡꓲ ꓬꓰ ꓔꓬ ꓢꓷ ꓐꓯˍ ꓟ ꓬꓲ ꓐꓹ ꓐ ꓠꓲ ꓓ-ꓪꓵ ꓔꓯ ꓝꓲ ꓩꓴ ꓑ ꓑ ꓤ ꓟꓯꓻ ꓠꓲ ꓛꓱꓼ ꓡꓱꓼ ꓙꓲ ꓤ ꓔꓯꓹ ꓠꓲ ꓬꓰ ꓢꓲ ꓖꓳ ꓗꓪ ꓛꓲ ꓡꓰ ꓕꓽ 40 ꓠꓬꓲ ꓘꓴ ꓔꓬ ꓐꓷˍ ꓙꓳ꓿ ꓖꓳ-ꓡꓲ-ꓬ ꓐꓯˍ ꓟ ꓥ ꓟꓶ ꓟꓶ ꓟꓴ ꓢꓴ ꓟ ꓛꓳꓽ ꓛꓬ ꓕꓲ ꓕꓴ ꓟꓴ ꓢꓴ ꓕꓲ ꓣꓳ ꓟ ꓘꓴ ꓔꓬ ꓐꓷ꓾ ꓕꓲ ꓣꓳ ꓟ ꓘꓴ ꓔꓬ ꓐꓷ꓿ ꓕꓱ ꓡꓱ ꓗꓷ ꓡꓰ ꓕꓯ ꓓ-ꓪꓵ ꓠꓲꓹ ꓟ ꓗꓪ ꓗꓹ ꓟ ꓛꓲ ꓮꓸ ꓫꓵ ꓪꓴꓸ ꓠꓬꓲ ꓥꓪ ꓠꓬ ꓥꓪ ꓪꓴ-ꓢ ꓔꓯ ꓠꓲꓹ ꓪꓴꓽˍ ꓥ꓾ ꓦ ꓡꓱ ꓐꓳˍ ꓥ꓾ ꓮ ꓡꓲ ꓥ ꓟꓲ ꓪꓴ-ꓢ ꓕꓱ ꓟ ꓠꓽ ꓠꓲ ꓪꓽ ꓠꓬꓲˍ ꓥ꓾ ꓥꓪ ꓔꓯ ꓮꓽ ꓘꓶꓻ ꓚꓲꓸ ꓙ ꓗꓷꓳ ꓐꓯ ꓠꓴ ꓬꓲ ꓠꓯꓸꓼ ꓗꓪ ꓓꓵꓽ ꓙꓽ ꓢꓲ ꓪ ꓔꓲꓸ ꓔꓬ ꓗꓪ ꓐꓯ ꓪ ꓔꓲꓳ ꓥꓪ ꓓꓶꓽ ꓡꓰˍ ꓥꓳ꓿ ꓥꓪ ꓪꓴ-ꓢ ꓐꓰ ꓔꓬ ꓕꓯ ꓥꓪ ꓔꓯ ꓪꓴ-ꓢ ꓮꓽ ꓘꓶꓻ ꓬꓰ ꓙ ꓪꓴꓻ ꓠꓲ ꓮ ꓣꓳ ꓔꓯꓹ ꓙꓰˍ ꓥ ꓟꓲ ꓥꓪ ꓠꓲ ꓖꓼ ꓟꓶ ꓡꓰ ꓪꓴꓻ ꓔꓯ ꓔꓲꓸ ꓓꓳꓽ ꓩꓴ ꓡꓽ ꓢꓯꓹ ꓡꓰ ꓘꓳꓼ ꓡ ꓥ ꓟꓲ ꓡꓽ ꓢꓯꓹ ꓔꓯˍ ꓟꓲ ꓥ ꓔꓲꓸ ꓧꓪꓸ ꓡꓰ ꓕꓲ ꓡꓰ ꓔꓳꓸ ꓫꓵꓽ ꓥ꓿ ꓕꓱ ꓟ ꓥꓪ ꓢꓯꓼ ꓗꓪ ꓙꓳ ꓟꓽ ꓥ꓿ ꓪꓴ-ꓢ ꓥꓪ ꓔꓯ ꓚꓬꓴ ꓙ ꓟ ꓑꓶꓸ ꓓꓴ ꓥꓪ ꓐ ꓡ꓿ ꓖꓳ ꓡꓱ ꓥ ꓟ ꓑꓶꓸ ꓓꓴ ꓠꓬꓲꓸ ꓟꓲ ꓛꓳꓽ ꓙꓳ ꓢꓴ ꓖꓳ-ꓡꓲ-ꓬ ꓕꓱ ꓟ ꓔꓯ ꓥ ꓟꓲ ꓥ ꓓꓶꓽ ꓬꓰ ꓠꓲ ꓐꓯ ꓕꓯ ꓥ ꓡꓯ ꓐꓯ ꓪ꓿ ꓓꓶꓽ ꓠ ꓗ ꓡ ꓕꓯ ꓟꓯꓼ ꓶꓻ ꓤ ꓐꓴ ꓞꓲ ꓟ ꓙꓲꓽ ꓖꓪꓽ ꓥ ꓟꓲ ꓓ-ꓪꓵ ꓔꓯ ꓖꓪꓽ ꓟꓽ ꓖꓪꓽ ꓙꓳ꓿ ꓓ-ꓪꓵ ꓠꓬ ꓤ ꓖꓴ ꓡꓯꓸ ꓤ ꓮ ꓟꓶ ꓢꓲ ꓪꓴꓽ ꓡ ꓫꓵꓽ ꓮꓽ ꓡ 17 ꓘꓳꓼ ꓛꓲ ꓖ ꓡꓯꓼ ꓖ ꓙꓵꓹ ꓕꓲ ꓙꓱ ꓟ ꓥ ꓟ ꓑꓶꓸ ꓓꓴ꓿ ꓕꓱ ꓟ ꓖꓶ ꓟꓽ ꓖꓪꓽ ꓪ ꓪꓴꓸ ꓡꓰ ꓐꓯ꓿ ꓥ ꓪꓴ-ꓢ ꓔꓯ ꓦ ꓡꓱ ꓐꓳˍ ꓥ ꓡꓯꓼ ꓮ ꓣꓳ ꓡꓳꓸ ꓕꓽ ꓙꓽ ꓥꓳꓽ ꓡꓯꓼ ꓔꓯꓼ ꓔ ꓠꓬ ꓖꓳ ꓡꓯꓼ ꓙꓰˍ ꓥꓳ ꓐꓯ ꓢꓲ ꓠꓲ ꓙꓲ ꓗꓴꓳ ꓙꓳ꓿ ꓚꓵ ꓚꓵ ꓪꓴ-ꓢ ꓡꓰ ꓓ-ꓪꓵ ꓔꓯ ꓬꓰ ꓙ ꓢꓲ ꓠꓲ ꓖꓳ ꓕꓲ ꓦꓬꓼ ꓠꓬꓲ ꓗꓪ ꓠꓬ ꓪꓴꓸ ꓓꓵ ꓗꓪ ꓥ ꓟꓲ ꓧꓳꓺ ꓓꓰꓽ ꓮ ꓗꓪ ꓛꓲ ꓛꓲ ꓧꓳꓺ ꓓꓰꓽ ꓥꓳ ꓫꓵꓽ꓿ ꓮ ꓡꓲ ꓗꓷ ꓤꓲ ꓕꓲ ꓗꓪ ꓕꓲ ꓚꓱꓹ ꓤ ꓙꓳˍ ꓥ ꓟꓲ ꓤ ꓗꓪ ꓕꓲ ꓚꓱꓹ ꓙꓳˍ ꓐꓯ ꓡꓳ ꓓꓰ ꓕꓲ ꓪꓴꓻ ꓕꓲ ꓢꓶꓽ ꓟ ꓠꓬꓲꓽ ꓟ ꓑꓶ ꓡꓳ ꓟ ꓠꓲ ꓑꓶ ꓡꓳ ꓩꓴ ꓕꓽ ꓪꓴꓸ ꓗꓪ ꓗꓪ ꓗꓷ ꓕꓽ ꓟꓯꓻ ꓟꓯꓻ ꓟꓶ ꓟꓯꓻ ꓧꓪꓹ ꓛꓲ ꓧꓪꓹ ꓟꓽ ꓛꓲ ꓢꓲꓹ ꓜꓲˍ ꓡꓰ ꓐꓰ ꓑ ꓡ ꓣꓳ꓿ ꓠꓲꓹ ꓞ ꓔꓶ ꓤꓲ ꓬꓲ ꓗꓷ ꓝꓲ ꓓꓶ ꓕꓱ ꓡꓱ ꓔ ꓕꓱ ꓟ ꓪꓴ-ꓢ ꓔꓯ ꓡꓰ ꓠꓲꓹ ꓟ ꓪꓴꓽˍ ꓟ ꓮ ꓡꓲ ꓗꓷ ꓡꓰ ꓪꓴ-ꓢ ꓥꓳ꓾ ꓪꓴ-ꓢ ꓠꓴ ꓔꓯ ꓫꓸ ꓟꓴ꓾ ꓠꓴ ꓪꓴꓸ ꓠꓬꓲ ꓥꓪ ꓢꓯꓸ ꓔꓬ꓾ ꓠꓴ ꓪꓴꓸ ꓠꓬꓲ ꓥꓪ ꓙꓳ ꓔꓬ꓾ ꓥꓪ ꓕꓱ ꓡꓱ ꓛꓲ ꓤ ꓒꓬꓱꓼ ꓡ ꓟ ꓥ ꓟꓲ ꓠꓴ ꓪꓴꓸ ꓠꓬꓲ ꓥꓳ ꓐꓯˍ ꓟ ꓢꓷꓸ ꓠꓲꓹ ꓓꓻ ꓒ ꓒꓬꓱꓼ ꓡ ꓥ ꓟꓲ ꓠꓴ ꓪꓴꓸ ꓠꓬꓲ ꓥꓳ꓾ ꓠꓴ ꓡꓰ ꓟꓽ ꓠ ꓟꓽ ꓒꓬꓽ ꓢꓯꓸ ꓔꓬ ꓝꓲ ꓢꓳꓸ ꓟ ꓗꓪˍ ꓟꓲ ꓘꓶꓻ ꓡꓶꓽ ꓓꓴ ꓟꓽ ꓙꓳ ꓢꓳ ꓝꓲˍ ꓠꓬꓲ ꓪꓴ-ꓢ ꓠꓴ ꓔꓯ ꓫꓸ ꓟꓴ ꓐꓯˍ ꓟ ꓣꓳˍ ꓟꓲ ꓕꓱ ꓡꓱ ꓐꓯ ꓙꓲꓽ ꓙꓳ ꓫꓵꓽ ꓥ ꓐꓷ꓿ ꓮ ꓡꓲ ꓥ ꓟꓲ ꓮꓸ ꓫꓵ ꓗꓪ ꓟꓲ ꓟꓲ ꓠꓯ ꓕꓱ ꓟ ꓠꓯꓸꓼ ꓗꓪ ꓠꓬ ꓔꓳꓹ ꓜꓳꓽˍ ꓟ ꓐꓯ ꓡꓰ ꓐꓯ ꓖꓴ ꓐꓽ ꓓ ꓠꓲꓹ ꓟ ꓫꓸ ꓓꓴ꓾ ꓠꓲꓹ ꓟ ꓠꓻ ꓓꓴ꓾ ꓗꓹ ꓟꓽ ꓛꓵꓽ ꓓꓴ꓾ ꓗꓹ ꓛꓵꓽ ꓓꓴ꓾ ꓗꓹ ꓛꓲ ꓓꓴ ꓟꓽ ꓡꓳꓹ ꓠꓬꓲ ꓠꓽ ꓟꓽ ꓙꓳˍ ꓟ ꓫꓱꓽ ꓫꓸ ꓟ ꓙ ꓖꓴ ꓢꓯꓼ ꓟꓬ ꓙ ꓖꓴ ꓠꓬ ꓣꓳˍ ꓟ ꓙ ꓖꓴ ꓫꓱꓽ ꓫꓸ ꓟ ꓙ ꓖꓴ ꓫꓱꓽ ꓫꓵꓽ ꓥ ꓟ ꓑꓶꓸ ꓓꓴ ꓪꓴ-ꓢ ꓤ ꓠꓱ ꓐꓴ ꓔꓯ ꓠꓬ ꓠꓲꓸ ꓐꓯꓼ ꓢꓴ ꓢꓲ ꓟꓽ ꓞꓲ ꓘꓶꓻ ꓡꓶꓽ ꓓꓴ ꓙꓳˍ꓿ ꓠꓲꓹ ꓟ ꓙꓰ ꓡꓰ ꓕꓯ ꓟꓴꓽ ꓗꓪ ꓟꓽ ꓛꓲ ꓠꓹ ꓟ ꓐꓱ ꓟꓽ ꓟ ꓬꓲ ꓚꓱꓽ ꓟ ꓕꓱ ꓡꓱ ꓚꓬꓹ ꓞꓰꓻ ꓠꓹ ꓟ ꓣꓴ ꓞꓰꓻ ꓠꓹ ꓟ ꓪꓴ-ꓢ ꓤ ꓠꓱ ꓐꓴ ꓔꓯ ꓕꓱ ꓡꓱ ꓔ ꓪ꓿ ꓖꓳ ꓡꓱ ꓥ ꓟ ꓑꓶꓸ ꓓꓴ ꓮꓽ ꓠꓱ ꓗꓪ ꓟ ꓡ ꓞꓳ ꓪꓴꓻ ꓔꓯˍ ꓟꓲ ꓕꓱ ꓡꓱ ꓥꓳ꓿ ꓓ-ꓠꓲ-ꓡꓲ 3 ꓕꓱ 18 ꓝꓲꓸ ꓗꓪ ꓥ ꓟꓲ ꓫꓬꓼ-ꓓ-ꓘꓶ ꓟꓲ-ꓢ-ꓘꓶ ꓮ-ꓐꓲ-ꓠꓲ-ꓖꓳ ꓔꓯˍ ꓟꓲ ꓖꓳ ꓡꓱ ꓥꓳ꓿ ꓬꓲ ꓪꓽ ꓖꓶ ꓪꓴ-ꓢ ꓔꓯ ꓡꓰ ꓠꓲꓹ ꓟ ꓪꓴꓽ ꓦ ꓡꓱ ꓐꓳ ꓠꓬꓲ ꓫꓵꓽ ꓥ ꓪ꓿ ꓖꓳ ꓡꓱ ꓥ ꓟꓲ ꓪ ꓔꓲ ꓓꓻ-ꓣꓳ ꓢꓶ ꓦꓬꓼ ꓠꓬꓲ ꓗꓪ ꓮ ꓡꓲ ꓔ ꓪ ꓔꓲꓳ 30 ꓠꓬꓲ ꓟ ꓠꓯꓸꓼ ꓗꓪ ꓠꓬ ꓠꓲꓸ ꓐꓯ ꓠꓲꓽ ꓔꓯ ꓪꓴꓸ ꓓꓵ ꓕꓵꓼ ꓟꓽ ꓓ꓾ ꓠꓴ ꓔꓯ ꓓꓵꓽ ꓪꓴꓸ ꓓꓵ ꓕꓵꓼ ꓠꓹ ꓟ ꓣꓳ ꓗꓴꓷꓼ ꓗꓪ ꓙꓵꓽ ꓗ ꓔꓶ ꓡꓯ ꓕꓱ ꓡꓱ ꓐꓯ ꓐꓷ꓿ ꓪꓴꓸ ꓕꓯ ꓪ ꓔꓲ ꓠꓯꓸ ꓥ ꓡꓯꓼ ꓐꓯ ꓢꓲ ꓡꓯꓼ ꓟ ꓟ ꓠꓬꓲꓸ ꓩꓴ ꓪ ꓡꓯꓼ ꓠꓬꓲ ꓗꓷ ꓟ ꓜꓶꓽ ꓩꓴ ꓡ ꓕꓽ ꓒꓳꓹ ꓟꓽ ꓓ ꓡꓰꓳ꓿ ꓒꓳꓹ ꓟꓽ ꓓ ꓡꓰ ꓕꓽ ꓓ-ꓠꓲ-ꓡꓲ ꓬꓲ ꓛꓳꓽ ꓒꓯꓹ ꓫꓬꓼ-ꓓ-ꓘꓶ ꓟꓲ-ꓢ-ꓘꓶ ꓮ-ꓐꓲ-ꓠꓲ-ꓖꓳ ꓮꓸ ꓔꓳꓸ ꓛꓴ ꓠ ꓗꓷ ꓡꓰꓳ꓿ ꓪꓴꓸ ꓓꓵ ꓟꓽ ꓕꓵꓼ ꓢꓴ ꓔꓯ ꓮꓸ ꓔꓳꓸ ꓛꓴ ꓙꓵꓽ ꓗ ꓟ ꓫꓬꓹ ꓪꓴ ꓡ ꓕꓽ ꓕꓯ ꓖꓳ ꓡꓱ ꓥ ꓟꓲ ꓪꓴ ꓬꓲ ꓪꓽ ꓠꓬ ꓥꓪ ꓠꓴꓽ ꓔꓯ ꓪꓴ-ꓢ ꓡꓰ ꓮꓸ ꓔꓳꓸ ꓗꓪ ꓐꓰˍ ꓟꓲ ꓚꓬꓴ ꓙ ꓐ ꓡ꓿ ꓟꓽ ꓚꓬꓴ ꓙ ꓡ ꓡꓰ ꓠꓽ ꓬꓲ ꓞꓲ ꓫꓵꓻ ꓡꓰ ꓫꓵ ꓢꓯꓸ ꓡꓰ ꓢꓯꓸ ꓪꓴ-ꓢ ꓔꓯ ꓡꓰ ꓥ ꓠꓴꓽ ꓠꓽ ꓦ ꓡꓱ ꓐꓳ ꓥ꓿ ꓬꓲ ꓔꓯ ꓡꓰ ꓪꓽ ꓪꓴꓽ ꓘꓳ ꓥ ꓐꓯ ꓗꓷꓳ꓿ ꓖꓳ ꓡꓱ ꓥ ꓟ ꓑꓶꓸ ꓓꓴ ꓪꓴ-ꓢ ꓠꓬ ꓬꓲ ꓪꓽ ꓔꓯ ꓚꓬꓴ ꓠꓽ ꓚꓬꓴ ꓙ ꓗꓷꓳ ꓐꓰ ꓢꓷ ꓪꓽ ꓓꓻ ꓡꓳ꓿ ꓚꓬꓴ ꓙ ꓗꓷ ꓢꓲ ꓪꓻ ꓜꓲ ꓙꓵꓽ ꓪ ꓪꓴꓽˍ ꓟ ꓒꓬꓱꓼ ꓡ ꓥ꓿ ꓪꓴ-ꓢ ꓤ ꓠꓱ ꓐꓴ ꓔꓯ ꓠꓬ ꓬꓲ ꓔꓯ ꓡꓰ ꓦ ꓡꓱ ꓢꓴ ꓐꓴ ꓔꓯ ꓠꓬ ꓠꓲꓹ ꓖꓳꓼ ꓢꓴˍ ꓟꓲ ꓮꓽ ꓘꓶꓸ ꓙꓳ꓾ ꓟꓬ ꓢꓶꓽ ꓠ ꓢꓴˍ ꓟꓲ ꓮꓽ ꓘꓶꓸ ꓙꓳ꓾ ꓗꓸ ꓧꓪ ꓢꓴˍ ꓟꓲ ꓙꓳˍ ꓥꓳ꓿ ꓖꓳ ꓡꓱ ꓥ ꓟꓲ ꓪꓴ-ꓢ ꓡꓰ ꓠꓴ ꓔꓯ ꓬꓲ ꓙꓵꓹ ꓡꓰ ꓝꓲꓸ ꓟꓽ ꓛꓵ ꓕꓽ ꓠꓽ ꓮꓸ ꓔꓳꓸ ꓛꓳ ꓡꓰ ꓠꓴ ꓟꓽ ꓙꓬ ꓬꓲ ꓖꓳ ꓡꓱ ꓒꓬꓱꓼ ꓡ ꓪꓳ ꓫꓬꓼ ꓐꓷ ꓐꓰ ꓢꓷ ꓪꓽ ꓓꓻ ꓡꓳ꓿ ꓖꓳ ꓟ ꓠꓬ ꓓ-ꓠꓲ-ꓡꓲ ꓥ ꓟꓲ ꓪꓴꓻ ꓔꓯ ꓡꓽ ꓢꓯꓹ ꓔꓯ ꓖꓳ-ꓡꓲ-ꓬ ꓔꓯ ꓓꓶꓽˍ ꓟ ꓠꓬ ꓪꓴ-ꓢ ꓔꓯ ꓓꓰꓽ ꓦ ꓡꓱ ꓐꓳ ꓢꓲ ꓢꓯꓸ ꓔꓬ ꓟ ꓑꓶꓸ ꓓꓴ ꓥ ꓡꓳ꓿ ꓣꓳ ꓥ ꓟꓲ ꓟꓲ ꓠꓯ ꓗꓪ ꓢꓯꓸ ꓔꓯ ꓕꓯ ꓮꓸ ꓫꓵ ꓗꓪ ꓥ ꓟꓲ ꓮ ꓡꓲ ꓞꓳ ꓙꓳ ꓠ ꓔ ꓥ ꓟꓲ ꓐꓹ ꓐ ꓪꓴ-ꓢ ꓔꓯ ꓡꓰ ꓠꓲꓹ ꓟ ꓪꓴꓸ ꓓꓵ ꓗꓪ ꓗꓷ ꓟ-ꓕꓲ 6 ꓕꓱ 33 ꓝꓲꓸ ꓗꓪ ꓠꓴ ꓪꓽ ꓠꓬ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓖꓴꓽ ꓙꓴꓽ ꓕꓱ ꓟꓬꓹ ꓟ ꓠꓴ ꓪꓽ ꓔꓯ ꓡꓴꓽ ꓖꓶ ꓡ ꓥꓳ ꓐꓯˍ ꓟ ꓔꓯ ꓕꓽ ꓟꓲ ꓡꓰ ꓝꓲ ꓥ ꓪꓽ꓿ ꓪꓴꓸ ꓟ ꓢ ꓘꓶꓽ ꓡꓲ ꓘꓶꓻ ꓕꓲ ꓘꓶꓽ ꓗꓪ ꓓ-ꓪꓵ ꓗꓪ ꓐꓰ ꓢꓳ ꓣꓴ ꓓꓴ ꓪꓴ-ꓢ ꓡꓯꓼ ꓟꓬꓱꓽ ꓔꓯ ꓒꓵꓽˍ ꓡꓳ꓿ ꓪꓴ-ꓢ ꓡꓰ ꓬꓰ ꓔ ꓟ ꓬꓲ ꓤ ꓠꓬꓲꓽ ꓟ ꓔꓯ ꓒꓵꓽˍ ꓥ ꓙꓳ꓿ ꓮꓸ ꓫꓵ ꓪꓴꓸ ꓠꓬꓲ 1 ꓢ-ꓟꓴ-ꓬꓲ 28 ꓕꓱ 9 ꓝꓲꓸ ꓗꓪ 1 ꓢ-ꓟꓴ-ꓬꓰ 22 ꓕꓱ 9 ꓝꓲꓸ ꓗꓪ ꓪꓴ-ꓢ ꓡꓰ ꓟꓲ ꓞꓶꓻ ꓟꓲ ꓔ ꓢꓴ ꓔꓯ ꓬꓲ-ꓢꓷ-ꓡꓰ ꓪ ꓔꓲ ꓬꓲ ꓪꓴꓸ ꓕꓲ ꓣꓳ ꓗꓷ ꓔ ꓟ ꓢꓳ-ꓡꓳ ꓔꓯ ꓟꓽ ꓢꓰꓼ ꓢꓰꓼ ꓠꓹ ꓟ ꓮꓸ ꓘꓴꓽ ꓗꓪˍ ꓟꓲ ꓔꓳꓹ ꓜꓳꓽ ꓗꓷꓳ꓿ ꓢꓰꓼ ꓠꓹ ꓟ ꓟꓯꓼ ꓐꓱ ꓗꓪ ꓥ ꓟꓲ ꓬꓲ ꓪꓽ ꓛꓳꓽ ꓬꓲ ꓕꓽ ꓮꓽ ꓙꓵ ꓟꓶ ꓖꓴ ꓪ ꓫꓵꓻ ꓢꓴˍ ꓡꓰ ꓐꓰ ꓕꓲ ꓑꓹ ꓥꓴ ꓪꓴ-ꓢ ꓡꓰ ꓠꓴ ꓔꓯ ꓡꓯꓼ ꓙꓱ ꓡꓳ ꓬꓲ ꓘꓶꓸ ꓞꓲ ꓪ ꓶꓻ ꓡꓯ ꓐꓯ ꓪ꓿ ꓟꓽ ꓶꓻ ꓪꓴ-ꓢ ꓡꓰ ꓬꓲ-ꓢꓷ-ꓡꓰ ꓪ ꓔꓲ ꓥꓳ ꓐꓯ ꓢꓲ ꓕꓱ ꓡꓱ ꓟꓲ ꓞꓶꓻ ꓟꓲ ꓢꓲ ꓚꓰꓸ ꓔ ꓟ ꓑꓶꓸ ꓓꓴ ꓕꓱ ꓟ ꓔꓯ ꓥ ꓠꓽ ꓪꓴ-ꓢ ꓡꓰ ꓬꓰ ꓔ ꓟ ꓟꓬꓱꓽ ꓐꓬꓱꓼ ꓘꓶꓽ ꓔꓯ ꓥꓪ ꓘꓶꓻ ꓡꓶꓽ ꓠꓲꓹ ꓟꓽ ꓫꓵ ꓐꓯ ꓢꓲ ꓟꓽ ꓢꓰꓼ꓿ ꓖꓳ ꓟ ꓠꓬ ꓓ-ꓪꓵ ꓕꓱ ꓟ ꓠꓬ ꓪꓴ-ꓢ ꓡꓰ ꓬꓰ ꓔ ꓟ ꓟꓬꓱꓽ ꓔꓯ ꓟꓽ ꓒꓬꓹ ꓐꓯˍ ꓟ ꓬꓲ ꓟꓸ ꓟꓲꓽ ꓥꓳ꓿ ꓖꓳ ꓠꓬꓲ ꓪꓴ-ꓢ ꓬꓲ ꓓꓽ ꓬꓲ ꓢꓰꓼ ꓢꓰꓼ ꓝꓲ ꓬꓲ ꓓꓽ ꓬꓲ ꓒꓬꓹ ꓒꓬꓹ ꓝꓲ ꓥ ꓠꓽ ꓪꓴ-ꓢ ꓤ ꓠꓬꓲꓽ ꓗꓪ ꓥ ꓟꓽ ꓘꓶꓸ ꓡꓶꓽ ꓐꓯ ꓕꓲ ꓫꓵꓽ ꓟ ꓓ-ꓪꓵ ꓠꓯꓸꓼ ꓗꓪ ꓕꓱ ꓡꓱ ꓙꓳˍ ꓐꓷ ꓐꓰ ꓢꓷ ꓪ ꓓꓻˍ ꓡꓳ꓿ ꓬꓲꓼ ꓤ ꓠꓬꓲ ꓤ ꓐꓴ ꓖꓳ ꓟ ꓡꓰ ꓐꓰ ꓠꓬꓲꓸ ꓟꓲ ꓪꓴ-ꓢ ꓤ ꓠꓱ ꓐꓴ ꓠꓯꓸꓼ ꓗꓪˍ ꓟꓲ ꓖꓳ ꓡꓱ ꓥꓳ꓿ 2 ꓘꓳ-ꓡꓱ-ꓕꓴ ꓕꓳ ꓶ 10 ꓕꓱ 15 ꓝꓲꓸ ꓗꓪ ꓡꓳ ꓠꓬ ꓕꓯ ꓒꓳ-ꓡꓳ ꓦꓬꓼ ꓠꓬꓲ ꓗꓪ ꓥ ꓟꓲ ꓢꓴ ꓤ ꓠꓬꓲꓽ ꓗꓪ ꓥꓪ ꓟꓽ ꓘꓶꓻ ꓡꓶꓽ꓿ ꓢꓴ ꓟꓽ ꓬꓰˍ ꓟ ꓗꓪ ꓢꓲ ꓥꓪ ꓬꓰ ꓗꓽ ꓓꓴ ꓥꓳ ꓐꓯ ꓢꓲ ꓪꓴ-ꓢ ꓶꓼ ꓓꓳ ꓫꓱꓹ ꓓꓳ ꓚ ꓠꓹ ꓟ ꓗꓪ ꓠꓲꓹ ꓡꓱˍ ꓥ ꓙꓳ꓿ ꓖꓳ ꓡꓱ ꓥ ꓟ ꓑꓶꓸ ꓓꓴ ꓕꓲ ꓮꓽ ꓟ ꓡꓰ ꓮꓽ ꓟ ꓟꓲꓽ ꓐꓬꓱꓼ ꓘꓶꓽ ꓙꓳˍ ꓥꓳ ꓥ꓿ ꓕꓲ ꓫꓵꓽ ꓟꓲꓽ ꓐꓬꓱꓼ ꓘꓶꓽ ꓮ ꓡꓲ ꓮ ꓡꓲ ꓐꓯ ꓖꓴ ꓟꓽ ꓓ꓿ ꓢꓲꓽ ꓫꓬ ꓟꓲꓽ ꓬꓰ ꓢꓴ ꓮꓸ ꓫꓵ ꓫꓬꓹ ꓢꓴ ꓮ ꓠꓬ ꓫꓵꓽ ꓤ ꓚ ꓪꓴꓽ ꓚ ꓮ ꓡꓲ ꓮ ꓡꓲ ꓬꓰ ꓢꓴ ꓟꓲꓽ ꓐꓬꓱꓼ ꓘꓶꓽ ꓮꓽ ꓟ ꓟꓬꓱꓽ ꓮꓽ ꓟ ꓙꓳˍ꓿ ꓖꓳ ꓡꓱ ꓠꓬꓲ ꓠꓴ ꓤ ꓠꓬꓲꓽ ꓗꓪ ꓠꓴ ꓙꓰ ꓢꓴ ꓔꓯ ꓕꓽ ꓘꓶꓻ ꓡꓶꓽ ꓐꓯˍ ꓟ ꓬꓲ ꓟꓸ ꓟꓬꓽ ꓟꓲ ꓥ ꓡꓳ꓿ ꓬꓲ ꓫꓵꓽ ꓬꓲ ꓙꓵꓽ ꓪꓴ-ꓢ ꓟꓲꓽ ꓗꓪ ꓥ ꓟꓲ ꓖꓳ ꓕꓲ ꓟꓲꓽ ꓟ ꓥ ꓢꓲ ꓬꓰ ꓙꓲꓽ ꓙꓳˍ ꓡꓯ꓿ ꓬꓲ ꓮꓸ ꓫꓵ ꓥ ꓠꓬ ꓡꓰ ꓟꓽ ꓗꓴꓸ ꓔ ꓢꓲ ꓠꓲ ꓮ ꓡꓲ ꓬꓰ ꓚꓳˍ ꓕꓽ ꓐꓯ꓿ ꓪꓴ-ꓢ ꓡꓰ ꓬꓲ ꓔꓯ ꓪꓴꓸ ꓗꓪ ꓬꓲ ꓕꓲ ꓟꓽ ꓟ ꓑꓵꓸ ꓕꓽ ꓜꓳꓽ ꓟꓽ ꓜꓳꓽ ꓡꓰ ꓬꓲ ꓬꓰ ꓝꓲ ꓐꓯˍ ꓟ ꓥ ꓡꓳ꓿ ꓒꓳ-ꓡꓳ ꓥ ꓟꓲ ꓖꓳ ꓡꓱ ꓮꓽ ꓟ ꓦꓰꓼ ꓖꓴ ꓗꓪ ꓮꓽ ꓟ ꓦꓰꓼˍ ꓐꓷ ꓐꓰ ꓢꓷ ꓪ ꓓꓻ꓿ ꓠꓬꓲꓸ ꓟꓲ ꓣꓳ ꓜꓶꓻ ꓗꓪ ꓥ ꓟꓲ ꓖꓳ ꓡꓱ ꓥꓳ꓿ ꓙꓲˍ ꓟ ꓟꓲꓽ ꓪ ꓡꓰ ꓥ ꓟꓲ꓾ ꓬꓴ-ꓓꓲˍ ꓟ ꓟꓲꓽ ꓪ ꓡꓰ ꓥ ꓟꓲ꓾ ꓮꓸ ꓫꓵ ꓟꓲꓽ ꓪ ꓡꓰ ꓥ ꓟꓲ꓾ ꓪꓴ-ꓢ ꓥꓪ ꓔꓯ ꓕꓲ ꓙꓶꓻ ꓤ ꓟ ꓟꓯꓻ ꓢꓲ ꓡ ꓠꓬꓲ ꓪꓴ-ꓢ ꓳ ꓠꓴ ꓔꓯ ꓫꓸ ꓟꓴ ꓐꓯˍ ꓟ ꓥ꓿ ꓟ-ꓕꓲ 25 ꓕꓱ 15 ꓝꓲꓸ ꓗꓪ ꓡꓳꓸ ꓠꓬ ꓕꓯ ꓬꓲ ꓪꓽ ꓕꓲ ꓣꓳ ꓡꓰ ꓕꓲ ꓣꓳ ꓬꓰ ꓐ ꓡ ꓟ ꓔꓯ ꓛꓳ ꓢꓲ ꓕꓲ ꓣꓳ ꓔꓯ ꓥꓪꓽ ꓕꓽ ꓡꓰ ꓔꓶ꓾ ꓕꓲ ꓣꓳ ꓔꓯ ꓠꓬꓲꓽ ꓕꓽ ꓡꓰ ꓔꓶ ꓖꓶˍ ꓥ ꓙꓳ꓿ ꓪꓴꓸ ꓡꓰ ꓥ ꓟ ꓑꓶꓸ ꓓꓴ ꓣꓳ ꓕꓱ ꓡꓱ ꓕꓲ ꓫꓵꓽ ꓫꓵꓽ ꓜꓴꓻ ꓗꓪ ꓥ ꓟꓲ ꓧꓳꓽ ꓢꓴ ꓟꓳꓻ ꓢꓴ ꓟꓲꓽ ꓐꓬꓱꓼ ꓘꓶꓽ ꓖꓶ ꓡ ꓥ ꓟꓲ ꓬꓲ ꓧꓶꓸ ꓤ ꓖꓶ ꓡ ꓥ ꓟꓲ ꓦ ꓡꓱ ꓐꓳ ꓐꓳ ꓡꓰ ꓕꓱ ꓡꓱ ꓬꓰ ꓢꓲ ꓪꓴ-ꓢ ꓡꓰ ꓡꓯꓼ ꓙꓱ ꓡ ꓟ ꓟꓲꓽ ꓔꓯ ꓒꓵꓽ ꓒꓵꓽ ꓡꓰ ꓫ ꓒꓵꓽ ꓔ ꓓꓴ ꓬꓰ ꓡꓯ꓿ ꓕꓲ ꓪꓴꓽ ꓟ ꓮꓸ ꓫꓵ ꓟꓽ ꓒꓵꓽ ꓐꓯ ꓢꓲ ꓠꓲ ꓮꓽ ꓔꓳ ꓦ ꓦ ꓐꓰ ꓕꓽ ꓬꓰ ꓡꓯ ꓐꓯ ꓠꓴ ꓟ ꓮꓳ ꓟ ꓠꓬ ꓓ-ꓪꓵ ꓠꓲꓹ ꓟ ꓔꓯ ꓪꓴ-ꓢ ꓪꓽ ꓐꓯˍ ꓟ ꓠꓬ ꓕꓲ ꓡꓲ ꓔꓳ ꓫꓬꓹ ꓐꓶ ꓓꓴ ꓪꓴ-ꓢ ꓠꓽ ꓪꓽ ꓐꓶ ꓥ꓿ ꓓ-ꓪꓵ ꓠꓲꓹ ꓟ ꓐꓰ ꓪꓴ-ꓢ ꓠꓲꓹ ꓟ ꓧꓳꓹ ꓡꓰ ꓐꓶ ꓥ ꓐꓯ ꓓꓴ ꓟ ꓚꓵꓸ ꓔ ꓓꓴ ꓥ ꓡꓳ꓿ ꓥ ꓪ ꓥꓪ ꓟ ꓕꓲ ꓟ ꓪꓴ-ꓢ ꓐꓰ ꓖꓪ ꓙꓱ ꓡꓯꓽ ꓘꓳˍ ꓟ ꓙꓳˍ ꓡꓳ꓿ ꓓ-ꓪꓵ ꓠꓬ ꓪꓴ-ꓢ ꓐꓰ ꓖꓪ ꓙꓱ ꓡꓯꓽ ꓘꓳˍ ꓟ ꓔꓯ ꓟꓳꓸ ꓡꓳꓸ ꓠꓬ ꓕꓯ 2 ꓢ-ꓟꓴ-ꓬꓲ 2 ꓕꓱ 1 ꓝꓲꓸ ꓗꓪ ꓡꓳꓸ ꓠꓬ ꓕꓯ ꓡꓲ ꓛꓲ ꓗꓪ ꓡꓰ ꓛꓰꓹ ꓠꓬ ꓢꓳ-ꓡꓳ ꓡꓰ ꓢꓰꓽ ꓢꓰꓽ ꓠꓲ ꓘꓰꓹ ꓘꓰꓹ ꓠꓲ ꓟꓽ ꓖꓲ ꓡ ꓪ꓿ ꓖꓳ ꓕꓯ ꓢꓳ-ꓡꓳ ꓫꓵꓻ ꓙꓳ ꓬꓳ-ꓠ-ꓔ ꓖꓶ ꓢꓰꓼ ꓩꓴ ꓙꓳ ꓒꓲ-ꓡꓲ-ꓫꓲ ꓡ ꓞꓳ ꓠꓲ ꓐꓯꓳ꓿ ꓖꓳ ꓡꓱ ꓢꓰꓼ ꓩꓴ ꓕꓯ ꓪꓴ-ꓢ ꓔꓯ ꓓ-ꓪꓵ ꓖꓪ ꓙꓱˍ꓿ ꓮ ꓟꓶ ꓠꓽ ꓠꓲ ꓛꓴꓽ ꓙꓳ ꓢꓴ ꓥ ꓔꓯ ꓢꓰꓼ ꓢꓴ ꓖꓳ ꓟꓽ ꓙꓳ ꓫꓬꓼ ꓠꓲ ꓮ ꓡꓲ ꓬꓰ ꓐꓯ ꓡꓳ ꓒꓱ ꓮ ꓡꓲ ꓕꓲ ꓟ ꓗꓪ ꓔꓬ ꓐꓯ ꓐꓯ ꓠꓴ ꓪꓴ-ꓢ ꓔꓯ ꓪꓽ ꓘꓴ ꓕꓽ꓿ ꓖꓳ ꓡꓱ ꓥꓳ ꓐꓯ ꓠꓴ ꓠꓬ ꓧꓶ-ꓐꓴ-ꓠ ꓡꓳ ꓒꓱ ꓗꓪ ꓔꓬ ꓬꓰ ꓐꓯ꓾ ꓙꓱ-ꓣꓴ-ꓢ-ꓡꓱ ꓗꓪ ꓔꓬ ꓬꓰ ꓟꓽ ꓐꓯˍ ꓟ ꓧꓶ-ꓐꓴ-ꓠ ꓡꓳ ꓒꓱ ꓗꓪ ꓔꓬ ꓬꓰ ꓙꓳ꓿ ꓖꓳ ꓡꓱ ꓠꓬꓲ ꓧꓶ-ꓐꓴ-ꓠ ꓡꓳ ꓒꓱ ꓗꓪ ꓠꓬ ꓫꓵꓻ ꓘꓳꓼ ꓬꓲ-ꓢꓷ-ꓡꓰ ꓪ ꓔꓲ ꓣꓱꓽˍ ꓟ ꓧꓶ-ꓐꓴ-ꓠ ꓡꓳ ꓒꓱ ꓗꓪ ꓓ-ꓪꓵ ꓫꓵꓻ ꓘꓳꓼ ꓔꓬ ꓓꓴ ꓟ ꓥ ꓪ꓿ ꓖꓳ ꓟ ꓗꓸ ꓠꓯꓸ ꓢꓲ ꓙꓱ-ꓣꓴ-ꓢ-ꓡꓱ ꓗꓪ 33 ꓘꓳꓼ ꓔꓬ ꓗꓷ ꓓꓴ ꓟ ꓥ ꓪ꓿ ꓖꓳ ꓟ ꓡꓰ ꓟꓽ ꓞꓲ 2 ꓢ-ꓟꓴ-ꓬꓲ 5 ꓕꓱ 24 ꓝꓲꓸ ꓗꓪ ꓡꓳꓸ ꓠꓬ ꓕꓯ ꓩꓲ-ꓡꓲ-ꓫꓲ ꓡ ꓞꓳ ꓐꓯˍ ꓟ ꓠꓬ ꓮ ꓕꓯ ꓥ ꓟꓲ ꓮꓽ ꓘꓶꓸ ꓓꓶꓽ ꓡ꓾ ꓬꓲ-ꓢꓷ-ꓡꓰ ꓡ ꓞꓳ ꓔꓯ ꓓꓶꓽ ꓡ ꓟ ꓑꓶꓸ ꓓꓴ ꓮ ꓕꓯ ꓓꓶꓽ ꓡ ꓖꓶ ꓪꓴ-ꓢ ꓔꓯ ꓪꓽ ꓘꓴ꓿ ꓐꓹ ꓐ ꓪꓴ-ꓢꓺꓳ ꓮ ꓡꓲ ꓬꓰ ꓐꓯ꓾ ꓮ ꓡꓲ ꓕꓲ ꓛꓱꓽ ꓗꓪ ꓥ ꓟꓯꓼ ꓟ ꓗꓪ ꓝꓲ ꓐꓯ꓾ ꓖꓳ ꓗꓪ ꓝꓲ ꓐꓯ ꓐꓯˍ ꓟ ꓕꓱ ꓡꓱ ꓓꓵꓽ ꓐꓯ ꓡ ꓪ꓿ ꓮ ꓕꓯ ꓕꓲ ꓗꓪ ꓐꓯ ꓕꓯ ꓠꓬꓲꓸ ꓟꓲ ꓠꓽ ꓠꓲ ꓐꓵꓽ ꓜ ꓜꓲ ꓙꓳˍ ꓟ ꓗꓪ ꓐꓵꓽ ꓜ ꓜꓲ ꓐꓬꓼ ꓟ ꓗꓪ ꓐꓵꓽ ꓜ ꓜꓲ ꓡꓰ ꓔꓶ ꓔꓳ ꓙꓳ ꓫꓵꓽ ꓕꓲ ꓟꓵꓽ ꓙꓳˍ ꓐꓷ ꓪꓴꓸ ꓗꓪ ꓪꓴꓸ ꓗꓪ ꓙꓰ ꓢꓲ ꓟꓽ ꓖꓳ ꓵ ꓠꓬ ꓪꓴꓸ ꓗꓪ ꓵ ꓠꓬ ꓢꓲ ꓠꓲ ꓟꓯꓼ ꓐꓵꓽ ꓜ ꓜꓲ ꓣꓳ ꓠꓬꓴ ꓗꓪ ꓟꓯꓼ ꓛꓲ ꓕꓳ ꓢꓯꓼ ꓑ ꓙꓽˍ ꓕꓯ ꓠꓴ ꓪꓽ ꓟꓯꓼ ꓟ ꓟꓲ ꓔꓴ ꓖꓰ ꓪꓴꓸ ꓕꓽ ꓥ ꓖꓰ ꓫꓵꓽ ꓥꓳ꓿ ꓪꓴ-ꓢ ꓕꓱ ꓡꓱ ꓐꓯˍ ꓙꓳ꓿ ꓪꓴ-ꓢ ꓟꓯꓼ ꓜꓴ ꓟ ꓟꓶꓸ ꓕꓯ ꓙꓰ ꓝꓲ ꓪꓴꓸ ꓕꓽ ꓢꓲ ꓠꓴ ꓗꓸ ꓠꓯꓸ ꓢꓲ ꓖꓼ ꓡꓯ ꓐꓯ ꓓꓴ ꓟ ꓩꓲ-ꓡꓲ-ꓫꓬ ꓐꓰ ꓓꓶꓽ ꓡꓯꓽ ꓘꓳˍ ꓕꓯ ꓮ ꓡꓲ ꓐꓯ ꓐꓷ꓿ ꓖꓳ ꓡꓱ ꓠꓬꓲ ꓖꓳ ꓡꓱ ꓗꓷ ꓡꓰ ꓕꓯ ꓮ ꓡꓲ ꓗꓪ ꓥ ꓟꓲ ꓓ-ꓪꓵ ꓠꓬ ꓪꓴ-ꓢ ꓔꓯ ꓖꓪꓽ ꓙꓱ ꓪꓽ ꓘꓴ ꓢꓲ ꓠꓲ ꓮ ꓡꓲ ꓬꓰ ꓐꓯ ꓮ ꓡꓲ ꓬꓰ ꓐꓯ ꓐꓯ ꓡꓯꓽ ꓘꓳˍ ꓟ ꓕꓱ ꓡꓱ ꓠ ꓠꓹ ꓡꓯꓽ ꓘꓳˍ ꓟ ꓬꓲ ꓪꓴ-ꓢ ꓡꓰ ꓕꓱ ꓡꓱ ꓬꓰ ꓐꓯ ꓠꓬ ꓖꓳ ꓡꓱ ꓬꓰ ꓠ ꓡꓳꓹ ꓟ ꓠꓲꓹ ꓟ ꓙꓳˍ ꓟ ꓑꓶꓸ ꓓꓴ ꓓ-ꓪꓵ ꓠꓲꓹ ꓟ ꓔꓯ ꓪꓴ-ꓢ ꓗꓹ ꓛꓲˍ ꓥ ꓙꓳ꓿ ꓪꓴ-ꓢ ꓐꓰ ꓪꓽˍ ꓟ ꓠꓲꓹ ꓟ ꯉ ꓐꓯˍ ꓟ ꓠꓬ ꓕꓱ ꓟ ꓪꓴꓸ ꓠꓬꓲ ꓐꓯ ꓐꓷ ꯉ꓿ ꓠꓬꓲꓸ ꓟꓲ ꓠꓴ ꓪꓽ ꓐꓰ ꓥꓪ ꓣꓳꓽ ꓙꓵꓽ ꓢꓴ ꓥ ꓟꓲ 1 ꓕꓲ-ꓢ-ꓡꓳ-ꓠꓲ-ꓬ ꓕꓳ ꓶ 5 ꓕꓱ 17 ꓝꓲꓹ ꓗꓪ ꓡꓳꓸ ꓠꓬ ꓕꓯ ꓟꓽ ꓠꓽ ꓠ ꓪꓽ ꓘꓴ ꓙꓳ꓿ ꓟꓽ ꓠꓽ ꓠ ꓪꓽ ꓘꓴ ꓐꓯˍ ꓟ ꓕꓱ ꓟ ꓠꓽ ꓠꓲ ꓮꓸ ꓙꓬ ꓬꓲꓻˍ ꓡꓰ ꓐꓰ ꓘꓴ ꓐꓯˍ ꓟ ꓬꓲ ꓟꓸ ꓟꓲꓽ ꓥ ꓪ꓿ ꓖꓳ ꓡꓱ ꓗꓷ ꓡꓰ ꓕꓯ ꓮꓽ ꓠꓱ ꓟꓲꓽ ꓠꓱ ꓕꓽ ꓕꓳ ꓶ ꓡꓶꓸ ꓢꓴ ꓕꓲ ꓣꓳ ꓟ ꓟꓽ ꓠꓽ ꓠ ꓪꓽ ꓘꓴ ꓕꓲ ꓘꓶꓽ ꓟ ꓔꓯ ꓮ ꓡꓲ ꓡꓶꓸ ꓓꓴ ꓠꓲꓹ ꓚꓬꓹ ꓟꓽ ꓠ ꓕꓲ ꓠꓬꓲ ꓔꓳꓹ ꓪꓽ ꓧꓳ ꓖꓶ ꓠꓲ ꓮ ꓡꓲ ꓡꓰ ꓡꓶꓸ ꓟꓽ ꓓꓳ ꓡ ꓕꓽ ꓟꓯꓸ ꓐꓹ ꓬꓰ-ꓢꓴ ꓤ ꓟꓶ ꓤ ꓕꓲ ꓟ ꓟ ꓖꓳ ꓡꓳ ꓖꓳ ꓡꓳ ꓦꓲ ꓢꓲꓽ ꓠꓲ ꓐꓴ ꓞꓶꓽ ꓞꓲꓽ ꓠꓲ ꓮꓸ ꓫꓵ ꓮꓸ ꓫꓵ ꓬꓰ-ꓢꓴ ꓟ ꓙꓳˍ ꓙꓳ꓿ ꓟꓸ ꓒ ꓐꓴ ꓠꓴ ꓪꓽ ꓡꓰ ꓮ ꓡꓲ ꓥ꓾ ꓮ ꓠꓬꓲꓸ ꓟꓲ ꓕꓲ ꓠꓬꓲ ꓟ ꓮꓸ ꓫꓵ ꓖꓪ ꓙꓱ ꓗꓷ ꓪ ꓐꓯ ꓔ꓾ ꓮꓸ ꓫꓵ ꓡꓰ ꓖꓪ ꓙꓱ ꓟ ꓒꓬꓱ ꓐꓯ ꓙꓳ꓿ ꓮ ꓡꓲ ꓗꓹ ꓐꓯ ꓔꓯ ꓟꓽ ꓠꓽ ꓠ ꓪꓽ ꓘꓴ ꓓꓴ ꓟ ꓞꓳ ꓤ ꓠꓽ ꓟꓽ ꓠꓽ ꓠ ꓪꓽ ꓘꓴ ꓕꓽ ꓠꓽ ꓜꓻ ꓖꓶ ꓜꓽ ꓙꓲ ꓙꓳ ꓥ꓾ ꓬꓲꓼ ꓔ ꓖꓶ ꓬꓲꓼ ꓔ ꓙꓲ ꓙꓳ ꓥ꓾ ꓟꓽ ꓠꓽ ꓠ ꓠꓽ ꓮ ꓡꓲ ꓟ ꓖꓶ ꓪꓽ ꓘꓴ ꓟꓽ ꓘꓴ ꓕꓲ ꓫꓵꓽ ꓐꓯ ꓓꓴ ꓟ ꓪꓴꓸ ꓟ ꓔꓯ ꓮ ꓡꓲ ꓡꓰ ꓐꓯ ꓞꓷꓹ ꓟꓽ ꓠ ꓢꓲ ꓟꓽ ꓪꓴꓸ ꓗꓷ ꓠꓬꓹ ꓢꓲ ꓥ ꓕꓲ ꓐꓯ ꓙꓳ꓿ ꓟꓸ ꓒ ꓐꓴ ꓥ ꓕꓱ ꓡꓱ ꓓꓵꓽ ꓙꓽ ꓥ ꓐꓯ ꓙꓳ꓿ ꓥ ꓠꓽ ꓥ ꓦꓲ ꓢꓲꓹ ꓠꓬꓲ ꓕꓽ ꓖꓶ ꓠꓲ ꓪꓴ-ꓢ ꓥꓪ ꓝꓴꓲ ꓙꓲꓽ ꓖꓶ ꓠꓴ ꓠꓲ ꓞꓲꓽ ꓫꓬ ꓢꓲꓹ ꓖꓶ ꓡꓯ ꓦꓲ ꓢꓲꓹ ꓔ ꓟ ꓡꓰ ꓐꓰ ꓫꓬꓻ ꓡꓰ ꓝꓲ ꓡꓯ꓿ ꓐꓴ ꓞꓶꓽ ꓞꓲꓹ ꓕꓽ ꓖꓶ ꓥꓪ ꓠꓽ ꓪꓴ-ꓢ ꓔꓯ ꓕꓱ ꓡꓱ ꓓꓵꓽ ꓙꓽ ꓢꓲ ꓠꓲ ꓐꓴ ꓞꓶꓽ ꓞꓲꓽ ꓒꓴ ꓡꓰ ꓟ ꓡꓰ ꓐꓰ ꓠꓴ ꓥꓪ ꓠꓴꓽ ꓛꓬ ꓖꓴ ꓥꓳ ꓖꓪ ꓮꓽ ꓙꓵ ꓞꓲ ꓖꓶ ꓡꓯ ꓐꓯ ꓟ ꓕꓱ ꓡꓱ ꓢꓲ ꓘꓴꓻ ꓔꓬ ꓟ ꓮꓽ ꓡ ꓪꓴꓸ ꓕꓶꓻ ꓕꓯ ꓐꓯ ꓡꓰ ꓟꓽ ꓢꓷꓸ ꓟ ꓐꓯ ꓕꓽ ꓖꓳ ꓢ ꓟꓸ ꓒ ꓕꓲ ꓜꓴꓻ ꓟ ꓥꓳ ꓡꓯ ꓪꓴꓸ ꓟ ꓥꓳ ꓟ ꓥꓳ ꓐꓯ ꓓꓴ ꓟ ꓪꓴꓸ ꓡꓰ ꓗꓹ ꓬꓳ ꓐꓯˍ ꓟ ꓡꓰ ꓐꓰ ꓟꓽ ꓠꓽ ꓠ ꓐꓯˍ ꓟ ꓠꓬ ꓡꓳꓸ ꓘꓶꓸ ꓫꓵꓸ ꓔ ꓥ ꓟꓲ ꓮꓸ ꓗꓪ ꓙꓰˍ ꓥ ꓟꓲ ꓪꓴ-ꓢ ꓔꓯ ꓕꓱ ꓡꓱ ꓠꓲꓹ ꓟ ꓟ ꓥꓳ ꓡꓯꓽ ꓘꓳ ꓔꓬ ꓟ ꓕꓱ ꓟ ꓠꓬ ꓟꓽ ꓠꓽ ꓠ ꓪꓽ ꓘꓴˍ ꓟ ꓓ-ꓪꓵ ꓥ ꓟꓲ ꓟꓽ ꓠꓽ ꓠ ꓪꓴ-ꓢ ꓐꓰ ꓙꓻ ꓡꓯꓽ ꓘꓳˍ ꓟ ꓪꓴ-ꓢ ꓠꓲꓹ ꓟ ꓐꓰ ꓕꓱ ꓡꓱ ꓝꓸ ꓡꓯꓽ ꓘꓳ ꓥꓳ ꓡꓯꓽ ꓘꓳ ꓞꓹ ꓟ ꓑꓶꓸ ꓓꓴ ꓪꓴ-ꓢ ꓠꓬ ꓓ-ꓪꓵ ꓔꓯ ꓮꓽ ꓘꓶꓸ ꓗꓸ ꓛꓲˍ ꓥ ꓙꓳ꓿ ꓠꓬꓲꓸ ꓟꓲ ꓣꓳꓽ ꓔꓯ ꓥ ꓟꓲ ꓬꓲ ꓮ ꓐꓲ ꓗꓹ ꓛꓲ ꓡꓰ ꓠꓹ ꓟ ꓐꓱ ꓮ ꓡꓲ ꓬꓰˍ ꓥ ꓟꓲ ꓙꓵꓻ ꓔꓲ ꓙꓵꓻ ꓪꓴꓽ ꓙ ꓥ ꓟꓲ ꓙꓵꓻ ꓥ ꓟꓲ ꓪꓴ-ꓢ ꓠꓴ ꓔꓯ ꓫꓸ ꓟꓴ ꓠꓲꓹ ꓟ ꓘꓴꓽ ꓗꓪ ꓐꓰ ꓮ ꓕꓯ ꓥ ꓟꓲ ꓪꓴ-ꓢ ꓔꓯ ꓥꓳ ꓔ ꓟ ꓠꓬ ꓟꓽ ꓠꓽ ꓠ ꓪꓽ ꓘꓴˍ ꓓꓴ ꓟ ꓪꓴ-ꓢ ꓐꓰ ꓝꓸ ꓔ ꓓꓴ ꓟ ꓥ ꓪ꓿ ꓥ ꓡꓳ꓿ ꓖꓳ ꓟ ꓕꓯꓽ ꓢꓲ ꓗꓪ ꓛꓳꓽ ꓟ ꓕꓲ ꓟ ꓓ-ꓪꓵ ꓠꓬ ꓝꓴꓲ ꓗꓪ ꓓꓵꓽ ꓡꓰꓳ ꓐꓰ ꓣꓳ ꓢꓷꓸ ꓓꓴ ꓟ ꓥ ꓪ꓿ 2 ꓢ-ꓟꓴ-ꓬꓲ 12 ꓕꓱ 13 ꓝꓲꓸ ꓗꓪ ꓡꓳꓸ ꓠꓬ ꓕꓯ ꓓ-ꓪꓵ ꓠꓬ ꓐꓯ-ꓫꓲ-ꓐ ꓐꓰ ꓛꓬꓻ ꓗꓷ ꓟ ꓦꓬꓼ ꓠꓬꓲ ꓕꓲ ꓟ ꓔꓳꓹ ꓜꓳꓽ ꓡꓰ ꓪ꓿ ꓗꓳ ꓡꓱ ꓗꓷ ꓡꓰ ꓟ ꓑꓶꓸ ꓓꓴ ꓓ-ꓪꓵ ꓠꓬ ꓮ ꓡꓲ ꓐꓯˍ ꓙꓬ ꓖꓴ ꓬꓰˍ꓿ ꓙꓬ ꓖꓴ ꓬꓰˍ ꓟ ꓑꓶꓸ ꓓꓴ ꓠ-ꓔ-ꓠ-ꓡꓲ ꓐꓯ ꓖꓶˍ ꓟ ꓠꓬ ꓮ ꓠꓴ ꓠꓽ ꓠꓴ ꓝꓴꓲ ꓬꓲꓹ ꓗꓷ ꓟ ꓑꓶꓸ ꓓꓴ ꓠꓴ ꓝꓴꓲ ꓠꓽ ꓖꓼ ꓖꓶ ꓗꓷꓳ꓿ ꓖꓳ ꓡꓱ ꓖꓶ ꓤ ꓠꓱ ꓟ ꓠꓲꓹ ꓫꓵ ꓡ ꓥ꓿ ꓖꓳ ꓟ ꓕꓯꓽ ꓢꓲ ꓗꓪ ꓠꓬ ꓠꓴ ꓠꓬ ꓠꓴ ꓦꓲ ꓠꓯꓸꓼ ꓗꓪ ꓠꓬ ꓮꓸ ꓕꓽ ꓪꓴꓸ ꓒꓲꓹ ꓠꓬ ꓮ ꓕꓯꓽ ꓟꓲ ꓠꓴ ꓢꓯꓸ ꓔꓬ ꓜꓶꓻ ꓥ ꓕ ꓑꓳꓸ ꓗꓪ ꓮꓸ ꓕꓽ ꓪꓴꓸ ꓒꓲꓹ ꓓꓳˍ ꓥꓳ ꓕꓱ ꓡꓱ ꓐꓯ ꓗꓷ ꓪ꓿ ꓕꓱ ꓟ ꓠꓬ ꓐꓯ-ꓫꓲ-ꓐ ꓐꓰ ꓝꓴꓲ ꓬꓲꓼ ꓗꓷ ꓟ ꓑꓶꓸ ꓓꓴ ꓪꓴ-ꓢ ꓠꓬ ꓛꓬꓻ ꓒꓵꓽ ꓓꓽ ꓟ ꓜꓽ ꓠꓽ ꓖꓽ ꓖꓶˍ ꓥꓳ꓿ ꓖꓳ ꓡꓱ ꓥ ꓟꓲ ꓬꓲ ꓢꓶꓽ ꓟ ꓜꓽ ꓠ ꓔ ꓠꓴ ꓬꓰ ꓦ ꓟ ꓠꓴ ꓫꓸ ꓙꓵ ꓠ ꓗꓹ ꓠꓴ ꓟꓯꓻ ꓠ ꓗꓹ ꓐꓯˍ ꓟ ꓡꓰ ꓐꓰ ꓓ-ꓪꓵ ꓔꓯˍ ꓟꓲ ꓕꓱ ꓡꓱ ꓐꓯ ꓖꓶ ꓗꓷꓳ꓿ ꓥꓳꓽ ꓡꓰꓳ꓾ ꓛꓬꓼ ꓡꓰꓳ꓾ ꓞꓳ ꓡꓰꓳ꓾ ꓟꓽ ꓜꓳꓽ ꓡꓰꓳ ꓐꓰ ꓬꓲꓹ ꓐ ꓡ ꓢꓴ ꓠꓬ ꓓ-ꓪꓵ ꓥ ꓐꓷ ꓐꓯˍ ꓟ ꓔꓯ ꓕꓱ ꓡꓱ ꓢꓷꓸ ꓟꓶ ꓓ꓿ ꓓ-ꓪꓵ ꓛꓬꓻ ꓖꓴ ꓟ ꓠꓽ ꓠꓲ 2 ꓢ-ꓟꓴ-ꓬꓲ 24 ꓕꓱ 13 ꓝꓲꓸ ꓗꓪ ꓐꓰ 17 ꓝꓲꓸ ꓗꓪ ꓛꓲ ꓡꓳꓸ ꓠꓬ ꓕꓯ ꓪꓴꓸ ꓗꓪ ꓕꓲ ꓖ ꓛꓬꓻ ꓢꓲ ꓥ꓿ ꓮꓸ ꓫꓵ ꓕꓲ ꓟ ꓛꓬꓻ ꓡꓰ ꓥ ꓐꓯ ꓕꓯ ꓠꓬ ꓟꓯꓼ ꓢꓯꓼ ꓪꓽ ꓔꓯ ꓦ ꓡꓱ ꓐꓳˍ ꓟ ꓪꓴ-ꓢ ꓔꓯ ꓠꓲꓹ ꓪꓴꓽˍ ꓟ ꓦ ꓡꓱ ꓐꓳˍ ꓟ ꓢꓲ ꓟꓽ ꓞꓲ ꓬꓲ-ꓢꓷ-ꓡꓰ ꓟꓯꓼ ꓟꓯꓼ ꓬꓰ ꓘꓴ ꓢꓴ ꓮ ꓟꓬ ꓔꓴ ꓮ ꓟꓬ ꓟꓶꓽ ꓮ ꓟꓬ ꓢꓯꓹ ꓙꓳˍ ꓟꓽ ꓙꓳˍ ꓛꓳꓽ ꓙꓳ ꓢꓴ ꓔꓯ ꓮ ꓡꓲ ꓕꓲ ꓙꓳ ꓟ ꓧꓪꓸ ꓓꓻ ꓠ ꓔ ꓟꓽ ꓔ ꓐꓯ ꓠꓲꓹ ꓠꓲꓽ ꓟ ꓠꓯꓸꓼ ꓗꓪ ꓕꓱ ꓡꓱ ꓪꓴ-ꓢ ꓔꓯ ꓦ ꓡꓱ ꓐꓳˍ ꓟ ꓮ ꓔꓯ ꓙꓬꓽ ꓡ ꓢꓲꓽ ꓢꓲ ꓠꓲ ꓬꓲ-ꓢꓷ-ꓡꓰ ꓞꓳ ꓑ ꓙꓽ ꓪꓴ ꓕꓱ ꓟꓯꓼ ꓒ ꓬꓰ ꓐ ꓡ ꓢꓴ ꓜꓴꓻ ꓟ ꓔꓯ ꓠꓲꓹ ꓪꓴꓽ ꓡꓺꓳ꓿ ꓖꓳ ꓠꓬꓲ ꓵ ꓩꓴ ꓡ ꓕꓽ ꓪꓴ-ꓢ ꓗꓹ ꓟꓽ ꓛꓵ ꓖꓯ ꓥ ꓠꓲ ꓠꓬꓽ ꓚꓬꓴ ꓙ ꓦ ꓖꓶ ꓠꓲ ꓖꓯ ꓠꓴ ꓠꓲ ꓖꓯ ꓠꓴ ꓡ ꓞꓳ ꓔꓯ ꓠꓴ ꓢꓯꓼ ꓔꓯ ꓦ ꓡꓱ ꓐꓳ ꓢꓰ ꓡ ꓐꓯ ꓢꓲ ꓠꓲ ꓪꓴ-ꓢ ꓠꓲ ꓗꓹ ꓟꓽ ꓛꓵꓽ ꓟ ꓠꓲꓹ ꓟ ꓪꓴ-ꓢ ꓠꓲꓹ ꓟ ꓐꓰ ꓪꓽ ꓡꓰ ꓥ ꓟꓲ ꓗꓹ ꓟꓽ ꓛꓵꓽ ꓟ ꓕꓲ ꓧꓪꓹ ꓓꓳ ꓡ ꓪ꓿ ꓜꓻ ꓠꓬꓲ ꓟ ꓗꓪ ꓓꓵꓽ ꓡꓰ ꓪ꓿ ꓮ ꓕꓯ ꓟꓷꓽ ꓠꓷꓹ ꓝꓸ ꓒ ꓖꓶ ꓔꓶ ꓝꓲ ꓩꓴ ꓡꓺꓳ ꓙꓳ꓿ ꓖꓶ ꓔꓶ ꓝꓲ ꓩꓴ ꓡ ꓢ ꓡꓰ ꓐꓯ ꓪ ꓔꓲ ꓓ-ꓪꓵ ꓕꓲ ꓦꓲ ꓟꓶ ꓘꓳ ꓢ ꓘꓳ ꓮꓳ ꓟ ꓠꓴ ꓠꓵ ꓢꓲ ꓤ ꓕꓲ ꓐꓯ ꓙꓳ꓿ ꓛꓴꓽ ꓙꓳ ꓢꓴ ꓔꓯ ꓐꓰ ꓡꓲ ꓛꓲ ꓟꓵꓽ ꓗꓪ ꓛꓰꓹ ꓙꓰ ꓟ ꓦ ꓐ ꓢ ꓟ ꓮꓳ ꓟ ꓠꓴ ꓢꓲ ꓤ ꓠꓵ ꓐꓯ ꓙꓳ꓿ ꓮ ꓡꓲ ꓟ ꓬꓲ ꓠꓻ ꓓꓵꓽ ꓢ ꓠꓬꓲ ꓠꓻ ꓡ ꓓꓴ ꓟ ꓠꓴ ꓠꓵ ꓐꓯ ꓙꓳ꓿ ꓢ ꓘꓳ ꓦ ꓐ ꓢ ꓟ ꓢ ꓠꓬꓲ ꓠꓻ ꓓꓱꓽ ꓗꓪ ꓐꓰ ꓠꓻ ꓡ ꓟ ꓢ ꓠꓬꓲ ꓕꓱ ꓡꓱ ꓗꓷ ꓡꓰ ꓪ꓿ ꓠꓴ ꓕꓲ ꓟ ꓟꓽ ꓢꓲ ꓠꓬ ꓟꓽ ꓓꓻꓳ ꓐꓯ ꓕꓯ ꓮ ꓡꓲ ꓬꓰ ꓟꓽ ꓠꓺꓳ ꓫꓬ ꓢ ꓠꓬꓲ ꓟ ꓔꓯ ꓔꓲ ꓢ ꓪꓴ ꓐꓯ ꓕꓽ ꓗꓷ ꓠꓻ ꓓꓱꓽ ꓟ ꓡꓰ ꓘꓰꓼ ꓗꓪ ꓔ ꓘꓰꓼ ꓗꓪ ꓔ ꓠꓻ ꓫꓵ ꓖꓴ ꓙꓳ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓓ-ꓪꓵ ꓠꓬ ꓡꓰ ꓐꓯˍ ꓝꓴꓲ ꓬꓰ ꓗꓷ ꓢꓴ ꓠꓬ ꓥꓪ ꓔꓲ ꓥ꓿ ꓪꓴ-ꓢ ꓟꓽ ꓠꓲꓹ ꓒꓴˍ ꓟ ꓬꓰ ꓗꓷ ꓢꓴ ꓛꓬꓻ ꓒ ꓟ ꓠꓯ ꓥꓪ ꓥ꓿ ꓑ ꓫꓬꓼ ꓕꓱ ꓟꓬ ꓟ ꓠꓽ ꓠꓲ ꓠꓻ ꓓꓱꓽ ꓕꓱ ꓟꓬ ꓟ ꓫꓵꓻ ꓡ ꓓꓴ ꓟ ꓠꓲ ꓫꓵꓻ ꓐꓯ ꓥ ꓠꓴ ꓢꓷꓸ ꓝꓴꓲ ꓙꓳ ꓢꓴ ꓟ ꓥꓳ꓿ ꓥꓪ ꓔꓯ ꓢꓰꓼ ꓙꓰ ꓙꓳ ꓫꓵꓽ ꓥ ꓐꓯ ꓢꓲ ꓠꓲ ꓪꓴ-ꓢ ꓔꓯ ꓛꓬꓻ ꓖꓴ ꓣꓴ ꓢꓲ ꓪꓽ ꓘꓴ ꓡ ꓕꓯ ꓪꓴꓸ ꓗꓪ ꓥ ꓟꓲ ꓠꓻ ꓓꓱꓽ ꓟ ꓖꓶ ꓠꓽ ꓡꓰꓳ꓿ ꓥꓳꓽ ꓡꓰˍ ꓥ ꓟꓲ ꓥ ꓥꓳꓽ ꓡꓰꓳ꓿ ꓥ ꓟꓽ ꓜꓳꓽ ꓡꓰ ꓐꓷ꓾ ꓥ ꓛꓬꓻ ꓡꓰꓳ꓿ ꓟꓽ ꓜꓳꓽ ꓡꓰ ꓪ꓾ ꓠꓬꓲꓸ ꓟꓬ ꓚꓳꓹ ꓟꓽ ꓬꓰ ꓪ ꓐꓯˍ ꓟ ꓬꓲ ꓟꓸ ꓟꓲꓽ ꓟ ꓓ-ꓪꓵ ꓠꓲꓹ ꓟ ꓡꓶꓸ ꓡ ꓕꓯ ꓕꓲ ꓧꓪ ꓡꓶꓸ ꓦ ꓕꓯ ꓗꓸ ꓠꓯꓸ ꓕꓲ ꓧꓪ ꓪꓴꓸ ꓗꓪ ꓡꓽ ꓙꓳ ꓐꓱ ꓫꓵꓽ ꓮ ꓗꓪ ꓡꓰ ꓟꓽ ꓙꓳ꓿ ꓐꓯ ꓫꓵ ꓐ ꓔꓯ ꓥꓳꓽ ꓡꓰˍ ꓥ ꓟꓲ ꓗꓸ ꓠꓯꓸ ꓕꓲ ꓐ ꓔꓯ ꓥꓳꓽ ꓣꓳ ꓐꓱ ꓫꓵꓽ ꓮ ꓗꓪ ꓡꓰ ꓟꓽ ꓙꓳ꓿ ꓠꓲꓹ ꓟ ꓡꓶꓸ ꓠꓬ ꓪꓴꓸ ꓡꓰ ꓗꓹ ꓡꓶꓸ ꓔ ꓡꓶꓸ ꓗꓴꓸ ꓔ ꓬꓲ ꓫꓵꓽ ꓟ ꓪꓴ-ꓢ ꓔꓯ ꓦ ꓡꓱ ꓟꓽ ꓐꓳ ꓗꓷ ꓡꓰ ꓥ ꓟꓲ ꓗꓸ ꓠꓯꓸ ꓕꓲ ꓧꓪꓹ ꓓ-ꓪꓵ ꓪꓴꓸ ꓡꓰ ꓗ ꓡꓰꓳ ꓐꓱ ꓫꓵꓽ ꓖꓶ ꓟꓽ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓡ ꓞꓳ ꓠꓽ ꓣꓳ ꓔꓯ ꓪꓴ-ꓢ ꓡꓰ ꓮꓸ ꓫꓵ ꓣꓱꓽ ꓢꓲ ꓚꓰꓼ ꓔ ꓟ ꓠꓬ ꓪꓴ-ꓢ ꓢꓷꓸˍ ꓥ ꓙꓳ꓿ ꓟꓴꓽ ꓖꓪ ꓕꓳ ꓶ 103 ꓕꓱ 14 ꓝꓲꓸ ꓗꓪ ꓞꓳ ꓤ ꓕꓱ ꓣꓳ ꓟ ꓔꓯ ꓠꓬ ꓠꓱꓸ ꓦꓱꓽ ꓧꓶꓽ ꓗꓪ ꓐꓰ ꓚꓰꓼ ꓔ ꓟ ꓥꓪ ꓢꓷꓸˍ꓿ ꓮ ꓡꓲ ꓢꓯꓼ ꓐꓽ ꓚꓰꓼ ꓟ ꓟꓲ ꓥꓪ ꓢꓷꓸˍ꓾ ꓮ ꓡꓲ ꓔ ꓚꓰꓼ ꓟ ꓟꓲ ꓥꓪ ꓢꓷꓸˍ ꓥ ꓐꓯꓳ꓿ ꓓ-ꓪꓵ ꓥ ꓟꓲ ꓪꓴ-ꓢ ꓡꓰ ꓕꓲ ꓟꓴ ꓛꓵꓽ ꓔꓴ ꓦ ꓥ ꓟꓲ ꓠꓲꓽ ꓕꓲ ꓟꓴ ꓛꓵꓽ ꓔꓴ ꓦ ꓥ ꓟꓲ ꓬꓲ ꓚꓱꓹ ꓟꓽ ꓥ ꓪ ꓫꓵꓽ꓾ ꓪꓴ-ꓢ ꓠꓲꓹ ꓡꓶꓽ ꓟꓽ ꓥ ꓪ ꓫꓵꓽ ꓔꓲ ꓬꓲ ꓚꓪ ꓢꓲꓽ ꓪ꓿ ꓖꓯ ꓕꓱ ꓡꓱ ꓪꓴ-ꓢ ꓠꓲꓹ ꓟ ꓓꓵꓽˍ ꓥ ꓟꓲ ꓡꓱꓸ ꓖꓰ ꓡ ꓪꓴꓸ ꓖꓰ ꓡ ꓪ ꓫꓵꓽˍ ꓟꓲ ꓬꓲ ꓒꓯꓹ ꓒ ꓙꓳ ꓫꓬꓼ ꓐꓷ ꓐꓯ ꓠꓴ ꓟ ꓟꓲ ꓠꓬꓲꓸ ꓟꓲ ꓠꓴˍ ꓐꓰ ꓥꓪ ꓥ ꓟꓲ ꓕꓱ ꓡꓱ ꓟꓽ ꓗꓷ ꓡꓰ ꓠꓹ ꓟ ꓐꓱꓳ꓿ ꓬꓲ ꓪꓽ ꓡꓱꓸ ꓖꓰˍ ꓟ ꓡꓰ ꓐꓰ ꓣꓳ ꓟꓽ ꓡꓱꓸ ꓖꓰ ꓠꓹ ꓟ ꓠꓬ ꓘꓶꓻ ꓣꓳ ꓚ ꓞꓳ ꓤ ꓕꓲ ꓣꓳ ꓡꓱꓸ ꓖꓰ ꓕꓽ ꓠꓴ ꓪꓽ ꓙꓳ ꓮꓸ ꓔꓳꓸ ꓗꓪ ꓛꓴꓻ ꓡꓰ ꓕꓽ ꓠꓽ ꓠꓲ ꓮ ꓡꓲ ꓥ ꓟꓲ ꓠꓴ ꓬꓲ ꓠꓽ ꓓꓴ ꓟ ꓙꓳˍ ꓟ ꓓꓻ ꓡꓰ ꓟꓽ ꓠꓸ ꓟ ꓡꓰ ꓐꓰ ꓔꓵꓹ ꓡꓵꓽ ꓐꓯ ꓒꓬꓱꓼ ꓟꓬ ꓗꓪ ꓮꓸ ꓔꓳꓸ ꓐꓬ ꓡꓰ ꓕꓽ ꓔꓵꓹ ꓡꓵꓽ ꓔ ꓟ ꓡꓰ ꓐꓰ ꓥ ꓔꓯ ꓮꓸ ꓔꓳꓸ ꓔꓶꓸ ꓡꓳ ꓫꓬ ꓠꓴ ꓐꓯ ꓡꓰ ꓐꓯ ꓟꓸ ꓟꓽ ꓛꓵ ꓮꓽ ꓙꓵ ꓔꓵꓹ ꓡꓵꓽ ꓡꓰ ꓖꓴ ꓪ꓿ ꓖꓳ ꓟ ꓡꓰ ꓐꓰ ꓠꓬꓲꓸ ꓟꓲ ꓞꓳ ꓡꓯꓸ ꓐꓴ ꓮ ꓡꓲ ꓕꓲ ꓣꓳ ꓥ ꓟꓲ ꓬꓲ ꓠꓽ ꓐꓳ ꓟꓽ ꓙꓳˍ ꓢꓴ ꓟꓽ ꓠꓻ ꓓꓴ ꓡꓰˍ ꓢꓴ ꓠꓬ ꓟꓽ ꓠꓻ ꓓꓴ ꓡꓰ ꓠꓹ ꓟ ꓠꓬ ꓮꓽ ꓘꓶꓸ ꓣꓳ ꓚꓬ ꓥ꓿ ꓮ ꓡꓲꓳ ꓐꓯ ꓠꓬ ꓟꓽ ꓓ ꓣꓳ ꓚꓲˍ ꓟ ꓝꓴꓲ ꓓꓽ ꓟ ꓠꓬ ꓞꓳ ꓤ ꓢꓰꓼˍ ꓟ ꓟꓽ ꓢꓲꓽ ꓟꓽ ꓫꓬ ꓬꓰˍ ꓟ ꓕꓱ ꓟ ꓠꓽ ꓠꓲ ꓮꓽ ꓘꓶꓸ ꓮꓽ ꓣꓳ ꓪꓴꓽˍ ꓟ ꓑꓶꓸ ꓓꓴ ꓕꓱ ꓟ ꓠꓽ ꓠꓲꓹ ꓢꓶꓽ ꓖꓶ ꓜꓽ ꓠ ꓔ ꓣꓳ ꓔꓯ ꓥ ꓟꓲ ꓪꓴ-ꓢ ꓡꓰ ꓐꓯ ꓟꓴ ꓘꓶꓽ ꓡ ꓟ ꓟꓲ ꓧꓪꓽ ꓗꓴꓸ ꓓꓵ ꓢꓯꓸ ꓔꓬ ꓔ ꓑꓳꓸ ꓕꓱ ꓡꓱ ꓔꓳꓹ ꓜꓳꓽ ꓫꓵꓽ ꓦꓬꓼ ꓠꓬꓲ ꓥ ꓐꓯ ꓠꓴ ꓟ ꓮꓳ ꓟ ꓣꓳ ꓚꓵ ꓔ꓿ ꓖꓳ ꓡꓱ ꓥ ꓟꓲ ꓓ-ꓪꓵ ꓠꓲꓹ ꓟ ꓡꓶꓸ ꓡ ꓕꓯ ꓪꓴ-ꓢ ꓠꓽ ꓬꓲ ꓔꓯ ꓖꓼ ꓖꓶ ꓗꓷꓳ꓿ ꓖꓼ ꓖꓶˍ ꓥ ꓟꓲ ꓬꓲ ꓟꓶ ꓙꓲꓽ ꓙꓳˍ ꓟ ꓡꓰ ꓐꓰ ꓬꓲ ꓜꓶꓻ ꓢꓯꓸ ꓔꓬ ꓗꓪ ꓫꓸ ꓙꓵ ꓟꓶ ꓙꓲˍ ꓟ ꓐꓰ ꓬꓲ ꓤ ꓐꓴ ꓡꓰ ꓬꓲ ꓔꓯ ꓗꓸ ꓧꓪ ꓟ ꓟꓶ ꓗꓷꓳ ꓐꓰ ꓢꓷ ꓪꓽ ꓓ ꓥ꓿ ꓖꓳ ꓡꓱ ꓥ ꓟ ꓑꓶꓸ ꓓꓴ ꓬ-ꓗꓴ 1 ꓕꓱ 15 ꓝꓲ ꓗꓪ ꓦꓯꓸ ꓠꓲꓹ ꓙꓲˍ ꓟ ꓶꓻ ꓡꓰ ꓠꓬ ꓝꓴꓲ ꓦꓱ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱ ꓓꓳ ꓡ꓿ ꓮꓸ ꓫꓵ ꓗꓪ ꓥ ꓟꓲ ꓠꓲꓹ ꓞ ꓡ꓿ ꓡꓱꓸ ꓖꓰ ꓡ ꓠꓬ ꓠ ꓠꓹ ꓪꓴꓸ ꓗꓪ ꓕꓽ ꓔꓬ꓾ ꓪꓴꓸ ꓖꓰ ꓡ ꓠꓬ ꓪꓴꓸ ꓗꓪ ꓕꓽ ꓔꓬ꓾ ꓠꓲꓹ ꓞ ꓔꓴ ꓠꓲꓹ ꓞ ꓓꓵꓽ ꓙ ꓒꓳꓹ ꓬꓲꓼ ꓡꓯ ꓐꓯˍ ꓟ ꓬꓲ ꓟꓸ ꓟꓲ ꓥꓳ꓿ ꓥ ꓪ ꓓ-ꓪꓵ ꓗꓪ ꓐꓰ ꓢꓳ ꓣꓴ ꓓꓴ ꓫꓵꓽ ꓟ ꓕꓲ ꓟ ꓢꓴ ꓔꓯ ꓶꓼ ꓥꓳꓽ ꓙꓱꓽ ꓖꓶˍ ꓡꓳ ꓐꓰ ꓢꓷ ꓪ ꓓꓻˍ ꓡꓳ꓿ 2 ꓢ-ꓟꓴ-ꓬꓲ ꓕꓳ ꓶ 2 ꓕꓱ 3 ꓝꓲꓸ ꓗꓪ ꓐꓰ 7 ꓝꓲꓸ ꓗꓪ ꓛꓲ ꓡꓳꓸ ꓠꓬ ꓕꓯ꓾ 2 ꓢ-ꓟꓴ-ꓬꓲ ꓕꓳ ꓶ 2 ꓕꓱ 3 ꓝꓲꓸ 7 ꓝꓲꓸ ꓗꓪ ꓡꓳꓸ ꓠꓬ ꓕꓯ꓾ ꓙ-ꓐꓲ-ꓫꓲ ꓖꓶ-ꓡꓲ-ꓬ ꓢꓴ ꓔꓯ ꓓ-ꓪꓵ ꓡꓰ ꓶꓼ ꓥꓳꓽ ꓙꓱꓽ ꓖꓶˍ ꓥ ꓙꓳ꓿ ꓮꓸ ꓫꓵ ꓪꓴꓸ ꓠꓬꓲ ꓶꓼ ꓥꓳꓽ ꓙꓱꓽ ꓖꓶˍ ꓡ꓿ ꓢꓳ-ꓡꓳ ꓬꓳꓸ ꓓꓵ ꓟ ꓓꓶ ꓔꓯꓹ ꓬꓳ꓾ ꓬꓳ-ꓠ-ꓔ ꓓꓵ ꓟ ꓓꓶ ꓔꓯꓹ ꓬꓳ꓾ ꓩꓲ-ꓡꓲ-ꓫꓲ ꓐꓴ ꓠꓲ ꓪꓴꓸ ꓡꓰ ꓖꓶ ꓬꓲ ꓗꓳ ꓓꓱꓽ ꓟ ꓙꓪ ꓥꓳ ꓦꓲ ꓐꓷ꓾ ꓢꓲ ꓜꓲ ꓥꓳ ꓦꓲ ꓐꓷ꓿ ꓮ ꓕꓯ ꓙ-ꓐꓲ-ꓫꓲ ꓖꓶ-ꓡꓲ-ꓬ ꓢꓴ ꓠꓬ ꓢ ꓗꓪ ꓢ ꓟꓲ ꓤ ꓖꓴ ꓡꓯꓸ 10 ꓣꓳ ꓛꓲ ꓖꓶ ꓢꓲ ꓠꓲ ꓢꓳ-ꓡꓳ ꓐꓰ ꓬꓳ-ꓠ-ꓔ ꓫꓵꓻ ꓟꓳ ꓟ ꓑꓱꓸ ꓔꓯ ꓡ ꓢꓲ ꓠꓲ ꓬꓲ ꓜꓲ ꓐꓰ ꓔꓵꓸ ꓖꓶˍ ꓐꓷˍ ꓙꓳ꓿ ꓕꓱ ꓡꓱ ꓔꓵꓸ ꓖꓶˍ ꓟ ꓑꓶꓸ ꓓꓴ ꓓ-ꓪꓵ ꓡꓰ ꓐꓯ ꓕꓯ ꓠꓴ ꓪꓽ ꓠꓬ ꓙꓵꓻ ꓫꓵꓽ ꓥ ꓪ ꓞꓳ ꓙꓲ ꓥ꓿ ꓖꓳ ꓡꓱ ꓠꓬꓲ ꓠꓴ ꓪꓽ ꓠꓯ ꓢꓳ-ꓡꓳ ꓔꓯ ꓙꓽ ꓗꓴˍ ꓟ ꓡꓰ ꓐꓰ ꓪꓴ-ꓢ ꓡꓰ ꓠꓴ ꓪꓽ ꓔꓯ ꓙꓽ ꓗꓴ ꓢꓲ ꓟ ꓐꓯ ꓢꓲ ꓠꓲ ꓓ-ꓪꓵ ꓠꓬ ꓙ-ꓐꓲ-ꓫꓲ ꓖꓶ-ꓡꓲ-ꓬ ꓢꓴ ꓔꓯ ꓶꓼ ꓥꓳꓽ ꓙꓱꓽ ꓖꓶˍ ꓟ ꓬꓰˍ ꓐꓷ ꓐꓰ ꓢꓷ ꓪꓽ ꓓꓻˍ ꓡꓳ꓿ ꓥ ꓡꓳ꓿ ꓡꓴꓽ ꓘꓹ 10 ꓕꓱ 5 ꓝꓲ ꓗꓪ ꓡꓳꓸ ꓠꓬ ꓕꓯ ꓬꓰ-ꓢꓴ ꓡꓰ ꓛꓳꓽ ꓒꓯꓹ 70 ꓣꓳ ꓔꓯ ꓝꓲ ꓩ ꓕꓯ ꓠꓴ ꓪꓽ ꓮ ꓡꓲ ꓕꓲ ꓦꓲ ꓗꓪ ꓓꓵꓽ ꓙꓰˍ ꓠꓬ ꓖꓳ ꓕꓲ ꓦꓲ ꓗꓪ ꓢꓲ ꓡꓲ ꓟ ꓐꓰ ꓗꓹ ꓛꓲˍ ꓟ ꓶꓼ ꓥꓳꓽ ꓙꓱꓽ ꓖꓶ ꓔꓲ ꓢꓲ ꓡꓲ ꓟ ꓶꓼ ꓥꓳꓽ ꓕꓱ ꓟ ꓗꓹ ꓛꓲˍ ꓟ ꓐꓰ ꓢꓲ ꓡꓲ ꓟ ꓘꓳ ꓣꓴ ꓟꓶ ꓢꓲ ꓠꓴ ꓪꓽ ꓜꓶꓻ ꓠꓯꓸꓼ ꓗꓪ ꓕꓱ ꓡꓱ ꓐꓯ ꓖꓶ꓾ ꓕꓱ ꓡꓱ ꓐꓯ ꓖꓶ ꓢꓲ ꓠꓲ ꓖꓳ ꓕꓲ ꓦꓲ ꓢꓴ ꓘꓳ ꓣꓴ ꓟꓶ ꓒꓵꓽˍ ꓠꓬ ꓬꓲ ꓪꓽ ꓘꓳ ꓣꓴ ꓟꓶˍ ꓥꓳ꓿ ꓖꓳ ꓡꓱ ꓘꓳ ꓣꓴ ꓟꓶ ꓟꓽ ꓒꓵꓽˍ ꓥꓳ ꓐꓯ ꓠꓬ ꓠꓴ ꓪꓽ ꓐꓯ ꓘꓶꓽ ꓠꓬ ꓠꓴ ꓔꓯ ꓚꓱꓹ ꓬꓲꓼ ꓡ ꓥꓳ ꓙꓳ꓿ ꓕꓱ ꓕꓲ ꓘꓶꓽ ꓟ ꓠꓽ ꓥꓪ ꓖꓶ ꓐꓯ ꓟꓽ ꓚꓳ꓿ ꓮꓽ ꓘꓶꓹ ꓬꓰ ꓟꓽ ꓐ ꓡ꓿ ꓠꓴ ꓪꓽ ꓕꓲ ꓦꓲ ꓗꓪ ꓗꓹ ꓛꓲ ꓢꓲ ꓡꓲ ꓟ ꓟꓶ ꓝꓲ ꓐꓯˍ ꓟ ꓓ-ꓪꓵ ꓠꓽ ꓛꓳꓽ ꓒꓯꓹ ꓔꓯ ꓶꓼ ꓥꓳꓽ ꓙꓱꓽ ꓖꓶˍ ꓟ ꓡꓰ ꓐꓰ ꓓ-ꓪꓵ ꓠꓬ ꓙ-ꓐꓲ-ꓫꓲ ꓖꓶ ꓡꓰ ꓬꓯꓼ ꓢꓯꓼ ꓶꓼ ꓥꓳꓽ ꓙꓱꓽ ꓖꓶˍ ꓣꓳ ꓥ ꓟꓲ ꓕꓲ ꓣꓳ ꓛꓳꓽ ꓕꓲ ꓣꓳ ꓟꓳꓻ ꓡꓯꓽ ꓘꓳ ꓡ ꓕꓽ ꓪꓴꓸ ꓡꓰ ꓗꓹ ꓛꓲ ꓛꓲ ꓶꓼ ꓙꓳ ꓫꓱꓹ ꓙꓳ ꓝꓲ ꓐꓯ ꓠ ꓔꓯ ꓕꓽ ꓠ ꓧꓪꓸ ꓧꓪ ꓢꓯꓸ ꓔꓬ ꓝꓲ ꓐꓯ ꓠ ꓔꓯ ꓪꓴꓸ ꓡꓰ ꓙꓲˍ ꓟ ꓐꓯ ꓘꓶꓽ ꓟ ꓐꓯ ꓠ ꓔꓳꓸ ꓫꓵꓽ ꓬꓲ ꓟꓸ ꓟꓲ ꓙꓳˍ ꓐꓷ꓿ ꓬꓰ-ꓢꓴ ꓠꓲ ꓥ ꓟꓲ ꓚꓵ ꓚꓵ ꓪꓴꓸ ꓡꓰ ꓟꓸ ꓦ ꓐꓷ꓿ ꓮ ꓡꓲ ꓕꓲ ꓦꓬꓼ ꓓꓵꓽ ꓖꓶ ꓠꓲ ꓪꓴꓸ ꓡꓰ ꓐꓯ ꓪꓴꓸ ꓕꓲ ꓦꓲ ꓢꓴ ꓟꓶ ꓒꓵꓽˍ ꓥꓳ ꓐꓯ ꓬꓲ ꓟꓶˍ ꓥꓳ ꓟꓽ ꓟꓶˍ ꓥꓳ ꓐꓯ ꓠꓴ ꓔꓯ ꓡꓽ ꓡ ꓥꓳ꓾ ꓠꓴ ꓐꓯ ꓘꓶꓽ ꓠꓬ ꓠꓴ ꓔꓯ ꓚꓱꓹ ꓬꓲꓼ ꓡ ꓥꓳ ꓙꓳ꓿ ꓖꓳ ꓡꓱ ꓥ ꓟ ꓑꓶꓸ ꓓꓴ ꓕꓱ ꓕꓲ ꓘꓶꓽ ꓥ ꓟꓲ ꓣꓳ ꓐ ꓡ ꓕ ꓑꓳꓸ ꓠꓽ ꓠꓲ ꓪꓴ-ꓢ ꓬꓰ-ꓢꓴ ꓡꓰ ꓟꓸ ꓔ ꓟ ꓡꓰ ꓐꓰ ꓛꓳꓽ ꓒꓯꓹ ꓐꓴ ꓔꓯ ꓥ ꓟꓲ ꓗꓹ ꓛꓲ ꓟꓶ ꓝꓲ ꓢꓲ ꓡꓲ ꓟꓶ ꓝꓲ ꓕꓽ ꓠꓹ ꓕꓽ ꓒꓬꓽ ꓝꓲ ꓐꓯˍ ꓟ ꓠꓽ ꓮꓽ ꓘꓶꓸ ꓐꓯ ꓠ ꓔꓳꓸ ꓫꓬꓼ ꓐꓷˍ꓿ ꓪꓴꓸ ꓡꓰ ꓪꓴꓸ ꓡꓰ ꓐꓯ ꓦ ꓓꓴ ꓟ ꓠꓴ ꓐꓯ ꓘꓶꓽ ꓟ ꓬꓲ ꓟꓶ ꓘꓳ ꓣꓴ ꓒꓵꓽˍ ꓐꓯ ꓬꓲ ꓟꓶ ꓟꓽ ꓟꓶˍ ꓐꓯ ꓠꓴ ꓔꓯ ꓔꓲ ꓡꓽ ꓡ ꓓꓴ ꓣꓳ ꓐꓯ ꓘꓶꓽ ꓠꓽ ꓬꓲ ꓖꓳ ꓠꓽ ꓟꓽ ꓗꓷ ꓡꓰ ꓣꓳ ꓫꓬꓼ ꓐꓷ ꓐꓯ ꓓꓴ ꓟ ꓣꓳ ꓐꓱ ꓶ ꓢꓳ ꓣꓴ ꓓꓴˍ ꓟꓲ ꓪꓴꓸ ꓗꓪ ꓡꓰ ꓙꓳˍ ꓓꓴ ꓟ ꓥ ꓪ꓿ ꓥ ꓪ꓿ ꓖꓳ ꓟ ꓕꓯꓽ ꓢꓲ ꓗꓪ ꓠꓬ ꓓ-ꓪꓵ ꓔꓯ ꓝꓮꓲ ꓕꓲ ꓘꓶꓽ ꓢꓳ ꓣꓴ ꓓꓴ ꓙꓳˍ ꓟ ꓕꓱ ꓟ ꓠꓬ ꓮꓸ ꓫꓵ ꓥ ꓐꓯ ꓕꓯ ꓔꓳꓹ ꓢꓴ ꓔꓯ ꓠꓴ ꓠꓴˍ ꓡꓰ ꓬꓰ ꓖꓶˍ ꓥ ꓙꓳ꓿ 2 ꓢ-ꓟꓴ-ꓬꓲ 18 ꓕꓱ 5 ꓝꓲ ꓗꓪ ꓮ-ꓐꓶ-ꓢ-ꓡꓱ ꓠꓬ ꓬꓲ ꓐꓹ ꓐ ꓔꓯ ꓔꓳꓹ ꓢꓲ ꓠꓲ ꓬꓲ-ꓢꓷ-ꓡꓰ ꓟꓯꓼ ꓮꓽ ꓟꓬꓹ ꓧꓳꓽ ꓔ ꓢꓲ ꓠꓲ ꓬꓲ ꓐꓹ ꓐ ꓠꓬ ꓙꓱ-ꓣꓴ-ꓢ-ꓡꓱ ꓗꓪ ꓪ ꓔꓲ ꓣꓱꓽ ꓔꓬ ꓡꓳ꓿ ꓪ ꓔꓲ ꓣꓱꓽ ꓠꓬꓹ ꓟꓽ ꓟꓶ ꓟ ꓘꓰꓻ ꓓꓴ ꓟ ꓡꓰ ꓡꓯꓼ ꓟꓽ ꓕꓱ ꓛꓽ ꓐꓲ ꓛꓽ ꓗꓪ ꓔꓶ ꓢꓴ ꓖꓰ ꓪ꓿ ꓕꓱ ꓡꓱ ꓗꓷ ꓡ ꓟ ꓮ-ꓐꓶ-ꓢ-ꓡꓱ ꓕꓱ ꓡꓱ ꓬꓰˍ ꓥ ꓟꓲ ꓙꓳˍ ꓐꓷ ꓠꓬ ꓟꓯꓼ ꓢꓲ ꓒꓽ ꓓꓽ ꓟ ꓥꓳ꓿ ꓓ-ꓪꓵ ꓟꓯꓼ ꓢꓲ ꓒꓽ ꓓꓽ ꓟ ꓖꓳ ꓡꓱ ꓐꓯ ꓖꓶˍ ꓟ ꓠꓬ ꓡꓱ ꓐꓯˍ꓾ ꓟꓯꓼ ꓤ ꓕꓲ ꓜꓴꓻ ꓟꓳ꓾ ꓥ ꓜꓽ ꓟ ꓠꓲ ꓥ ꓔꓯ ꓢꓰꓼ ꓢꓰꓼ ꓠꓲ ꓟꓽ ꓓꓻ ꓫꓬꓼ ꓠꓲ ꓟꓽ ꓛꓲ ꓟ꓿ ꓥ ꓜꓽ ꓔꓯ ꓟꓳꓻ ꓡꓰ ꓕꓽ ꓠꓽ ꓠꓲ ꓮ ꓔꓯ ꓫꓱꓸ ꓤ ꓖꓶ ꓠꓲꓹ ꓟ ꓠꓴꓽ ꓠꓴꓽ ꓬꓰ ꓥ ꓜꓽ ꓟ ꓔꓯ ꓔꓲ ꓕꓽ ꓢꓰꓼ ꓖꓶ ꓬꓰ ꓡꓰ ꓔꓳꓹ ꓖꓶ ꓔꓳꓹ ꓗꓽ ꓝꓲ ꓐꓯ ꓓꓴ ꓟ ꓕꓱ ꓡꓱ ꓐꓯ ꓣꓳ ꓫꓬꓼ ꓐꓷ꓿ ꓖꓳ ꓡꓱ ꓐꓯ ꓢꓲ ꓠꓲ ꓮ-ꓐꓶ-ꓢ-ꓡꓱ ꓠꓬ ꓒꓯꓼ ꓜꓲ ꓗꓪ ꓥꓳ ꓔꓬ ꓕꓯ ꓒꓯꓼ ꓜꓲ ꓡꓯꓼ ꓗꓸ ꓗꓪ ꓥꓳ ꓔꓬ ꓟ ꓦꓬꓼ ꓠꓬꓲ ꓠꓯꓸꓼ ꓗꓪ ꓪꓴꓸ ꓞꓱꓹ ꓟ ꓕꓲ ꓫꓵꓽ ꓔꓳꓸ ꓣꓳ ꓠꓬ ꓪꓴꓸ ꓡꓰ ꓪꓴꓸ ꓟ ꓠꓲ ꓥꓳ ꓢꓲ ꓐꓲ ꓡꓰ ꓐꓰ ꓔꓳꓹ ꓛꓲ ꓠꓬ ꓮꓸ ꓟꓴꓽ ꓥꓪ ꓠꓲ ꓗꓪ ꓙꓽ ꓬꓲ ꓕꓽ ꓮ ꓡꓲ ꓬꓰ ꓟꓽ ꓠ ꓬꓲ ꓕꓽ ꓟꓯꓼ ꓤ ꓐꓴ ꓟꓳꓻ ꓪ꓿ ꓮꓽ ꓟ ꓡꓰ ꓢꓰꓼ ꓟꓽ ꓑꓶꓸ ꓪ ꓔꓲ ꓠꓲ ꓥ ꓤ ꓓꓯ ꓕ ꓢꓰꓼ ꓥꓳ ꓐꓯˍ ꓐꓯ ꓢꓲ ꓠꓲ ꓟꓽ ꓢꓰꓼ ꓙꓳ꓿ ꓙꓳ ꓐꓶꓽ ꓔꓯ ꓐꓯ ꓟꓸ ꓖꓶ ꓪ꓿ ꓦꓲ ꓢꓲ ꓒꓽ ꓓꓽ ꓟꓳ ꓮ ꓐꓶ ꓢ ꓡꓱ ꓖꓪ ꓥꓳ ꓔꓬ ꓡꓰ ꓬꓰ ꓡꓰ ꓐꓯ ꓐꓯ ꓕꓽ ꓮ ꓗꓪ ꓥ ꓠꓲ ꓞꓹ ꓢꓰꓼ ꓩꓴ ꓪꓯ ꓢꓰꓼ ꓦ ꓪꓯ ꓐꓯ ꓟꓽ ꓢꓰꓼ꓿ ꓬꓲ ꓐꓹ ꓐ ꓠꓲ ꓕꓽ ꓢꓰꓼ ꓐꓯˍ ꓐꓯ꓿ ꓮ ꓔꓯ ꓮꓸ ꓫꓵ ꓕꓽ ꓢꓰꓼ ꓕꓲ ꓟ ꓪꓴꓸ ꓠꓬꓲ ꓣꓳ ꓣꓳ ꓫꓸ ꓫꓵ ꓡ ꓠꓴ ꓟꓽ ꓟꓳꓻ ꓐꓯ ꓢꓲ ꓠꓲ ꓐꓽ ꓥꓶ ꓟ ꓠꓬꓲꓽ ꓢ ꓣꓳ ꓗꓪ ꓚꓳ ꓢ ꓗꓸ ꓛꓲ ꓦꓴ ꓔꓯꓹ ꓖꓰ ꓢꓲ ꓠꓲ ꓢꓴ ꓡꓴ ꓐꓯ ꓠꓲ ꓣꓳ ꓗꓰꓸ ꓢꓰꓼ ꓓꓴ ꓟꓽ ꓥ ꓪ꓿ ꓖꓳ ꓟ ꓑꓶꓸ ꓓꓴ ꓮ ꓐꓶ ꓢ ꓡꓱ ꓢꓰꓼ ꓟ ꓑꓶꓸ ꓓꓴ ꓓ-ꓪꓵ ꓠꓬ ꓘꓶꓸ ꓟꓽ ꓗꓹ ꓛꓲ ꓡꓰꓳ꓿ ꓟꓽ ꓗꓹ ꓛꓲ ꓡꓰ ꓟ ꓑꓶꓸ ꓓꓴ ꓕꓲ ꓠꓬꓲ ꓕꓲ ꓠꓬꓲ ꓥꓳ꓾ ꓕꓲ ꓠꓬꓲ ꓕꓲ ꓠꓬꓲ ꓥꓳ ꓥ ꓤ ꓮ ꓐꓶ ꓢ ꓡꓱ ꓐꓯ ꓢꓲ ꓥꓳ ꓠꓬꓹ ꓕꓽ ꓙꓳ ꓐꓶꓽ ꓡ ꓢꓲ ꓡꓰ ꓐꓯ ꓪ ꓔꓲꓳ ꓠꓴ ꓠꓽ ꓞꓳ ꓟꓶ ꓥꓳ ꓬꓰ ꓐꓷ꓿ ꓮꓸ ꓫꓵ ꓪꓴꓸ ꓠꓬꓲ ꓥ ꓐꓯ ꓥ ꓠꓴ ꓣꓳ ꓫꓵꓻ ꓐꓯ ꓠꓴ ꓮꓽ ꓗꓹ ꓛꓲ ꓫꓵꓳ꓿ ꓠꓴ ꓔꓯ ꓢꓰꓼ ꓢꓴ ꓟ ꓛꓴꓽ ꓙꓳ ꓢꓴ ꓔꓯ ꓥ ꓠꓲ ꓚꓬꓴ ꓙ ꓖꓴ ꓥ ꓠꓴ ꓚꓬꓴ ꓙ ꓖꓴ ꓥ ꓠꓲ ꓠꓴ ꓛꓴꓽ ꓙꓳ ꓢꓴ ꓔꓯ ꓔ ꓠꓲ ꓡꓯꓼ ꓐꓯ ꓓꓴ ꓟ ꓪꓴꓸ ꓡꓲ ꓕꓲ ꓧꓪ ꓐꓯ ꓠ ꓗꓷ ꓡꓰ ꓓꓴ ꓟ ꓥ ꓪ꓿ ꓕꓱ ꓟ ꓗꓪ ꓐꓰ ꓣꓳ ꓢꓳ ꓣꓳ ꓓꓴ ꓕꓱ ꓟ ꓠꓬ ꓪꓽ ꓛꓴꓽ ꓟꓽ ꓝꓱꓽ ꓔ ꓟ ꓬꓲ ꓟꓸ ꓟꓲꓽ ꓟ ꓕꓲ ꓗꓪ ꓓꓳ ꓥ꓿ ꓣꓳ ꓤ ꓠꓯ ꓣꓳ ꓔꓯ ꓢꓰꓼ ꓢꓲ ꓘꓰꓻ ꓠꓬꓹ ꓘꓰꓻ ꓠꓬ ꓟꓽ ꓟꓶ ꓮ ꓗꓪ ꓡꓰ ꓦꓲ ꓘꓴꓽ ꓡꓰ ꓔꓬ ꓠꓬ ꓟꓽ ꓟꓶ ꓘꓰꓻ ꓚꓳꓹ ꓟ ꓗꓪ ꓠꓽ ꓡꓰ ꓡꓯꓽ ꓘꓪ ꓥ ꓤ ꓔꓯ ꓠꓴ ꓪꓽ ꓜꓴ ꓕꓽ ꓢꓰꓼ ꓖꓴ ꓮ ꓔꓯ ꓫꓱꓸ ꓤ ꓙ ꓐꓯˍ ꓟ ꓕꓱ ꓡꓱ ꓬꓰ꓿ ꓖꓳ ꓟ ꓡꓰ ꓐꓰ ꓣꓳ ꓟ 12 ꓕꓱ 20 ꓝꓲꓸ ꓗꓪ ꓐꓯˍ ꓕꓯ ꓠꓴ ꓔꓯ ꓛꓴꓽ ꓙꓳ ꓢꓴ ꓦꓰꓼ ꓟꓶˍ ꓕꓯ ꓬꓲ ꓔꓯ ꓖꓶ ꓤ꓾ ꓬꓲ ꓢꓲꓽˍ ꓕꓯ ꓬꓲ ꓔꓯ ꓖꓶ ꓓꓳ꓾ ꓖꓳ ꓡꓱ ꓬꓰ ꓖꓶ ꓐꓰ ꓪꓴ-ꓢ ꓕꓳ ꓶ ꓗꓪ ꓣꓳ ꓔꓯˍ ꓟꓲ ꓕꓱ ꓡꓱ ꓐꓯˍ ꓥ꓿ ꓣꓳ ꓟ 12 ꓕꓱ 19 ꓝꓲꓸ ꓗꓪ ꓡꓳꓸ ꓠꓬ ꓕꓯ ꓚꓲ ꓛꓬ ꓡꓰ ꓪꓽ ꓛꓴꓽ ꓕꓽ ꓚꓱꓹ ꓢꓲ ꓒꓽ ꓦꓶ ꓠꓲꓹ ꓔꓯ ꓙꓵꓸ ꓖꓶ꓿ ꓠꓬꓲꓸ ꓟꓲ ꓣꓳ ꓘꓴ ꓜꓲ ꓞꓳ ꓮꓽ ꓙꓵ ꓔꓯ ꓥ ꓟꓲ ꓐꓯ ꓔꓬ ꓟ ꓠꓬ ꓪꓽ ꓛꓴꓽ ꓕꓽ ꓚꓱꓹ ꓠꓴ ꓔꓯ ꓕꓲ ꓘꓶꓽ ꓐꓯ ꓡ ꓥ ꓟꓲ ꓬꓲ ꓟꓽ ꓙꓽ ꓜꓲꓼ ꓢꓲ ꓡꓯꓽ ꓘꓹ ꓡꓳ ꓫꓵꓽ ꓥꓳ꓿ ꓮ ꓡꓲ ꓟꓽ ꓬꓰ ꓕꓲ ꓠꓬꓲ ꓢꓷꓸ ꓡ ꓥ ꓐꓯ ꓢꓲ ꓠꓲꓹ ꓟ ꓠꓯꓸꓼ ꓗꓪ ꓬꓲ ꓔꓯ ꓪꓽ ꓛꓴꓽ ꓚꓱꓹ ꓠꓽ ꓟ ꓕꓽ ꓓꓵꓽ ꓙ꓿ ꓢꓲ ꓒꓽ ꓣꓳ ꓔꓯ ꓖꓼ ꓖꓶˍ ꓟ ꓡꓰ ꓐꓰ ꓖꓼ ꓖꓶ꓿ ꓓ-ꓪꓵ ꓥ ꓟꓲ ꓬꓲ ꓤ ꓟ ꓠꓲ ꓢꓰꓼ ꓢꓰꓼ ꓠꓲ ꓘꓰꓹ ꓠꓬꓲ ꓟꓽ ꓟꓶˍ ꓥ ꓟꓲ ꓪꓽ ꓛꓴꓽ ꓟꓽ ꓚꓱꓹ ꓥ ꓤ ꓔꓯ ꓮ ꓡꓲ ꓕꓽ ꓚꓱꓹ ꓖꓶ ꓫꓱꓸ ꓤ ꓙꓶ ꓬꓲ ꓢꓯꓼ ꓟꓬꓱ ꓔꓯ ꓕꓽ ꓣꓳ ꓖꓶ ꓐꓯ ꓠꓴ ꓟ ꓕꓱ ꓡꓱ ꓐꓯ ꓩꓴˍ ꓟ ꓡꓰ ꓐꓰ ꓠꓲꓹ ꓟ ꓠꓴꓽ ꓢꓴ ꓬꓰ꓾ ꓠꓲꓹ ꓟ ꓠꓴꓽ ꓢꓴ ꓠꓬ ꓶꓼ ꓙꓳ ꓫꓱꓸ ꓙꓳˍ ꓡꓳ꓿ ꓬꓲ ꓪꓽ ꓠꓽ ꓟꓲ ꓠꓯ ꓓꓽ ꓟꓶ ꓡꓰˍ ꓥꓳ ꓐꓰ ꓟ-ꓕꓲ 5 ꓕꓱ 5 ꓝꓲꓸ ꓗꓪ ꓐꓯ ꓔ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓠꓯꓸꓼ ꓗꓪ ꓥ ꓟꓲ ꓣꓳ ꓔꓯ ꓩꓴ ꓩꓴˍ ꓡꓰ ꓐꓯ ꓡ ꓢꓴ꓾ ꓠꓲꓹ ꓟ ꓠꓽ ꓠꓽ ꓐꓯ ꓡ ꓢꓴ ꓕꓱ ꓡꓱ ꓫꓵꓽ ꓔꓯ ꓪꓽ ꓛꓴꓽ ꓚꓱꓹ ꓠꓽ ꓟ ꓮꓽ ꓟꓲ ꓫꓵꓻ ꓟꓲ ꓠꓴ ꓥ ꓔꓯ ꓕꓲ ꓘꓶꓽ ꓪꓴꓸ ꓡꓰ ꓐꓯ ꓦ ꓥ꓿ ꓮꓽ ꓟꓶ ꓬꓲ ꓒꓲꓼ ꓙꓳ ꓡ ꓢꓲ ꓢꓴ ꓕꓽ ꓢꓲ ꓜꓰꓻ ꓜꓰꓻ ꓕꓲ ꓘꓶꓽ ꓩꓴ ꓪ ꓠꓲ ꓐꓯ ꓓꓴ ꓟ ꓪꓴꓸ ꓡꓰ ꓝꓱꓹ ꓡꓯꓽ ꓘꓳˍ ꓟ ꓠꓬ ꓪꓴ-ꓢ ꓟꓽ ꓗꓹ ꓛꓲ ꓐꓷ꓿ ꓓ-ꓪꓵ ꓥ ꓟꓲ ꓕꓱ ꓡꓱ ꓟꓽ ꓝꓱꓹ ꓟ ꓑꓶꓸ ꓓꓴ ꓪꓴ-ꓢ ꓠꓽ ꓓ-ꓪꓵ ꓠꓲꓹ ꓟ ꓔꓯ ꓗꓹ ꓛꓲ ꓫꓬꓼ ꓐꓷ ꓐꓯˍ ꓟ ꓔꓯ ꓟꓳꓸ ꓢꓷ ꓪ ꓓꓻ ꓥ꓿ ꓥ ꓪ ꓖꓳ ꓟ ꓕꓯꓽ ꓢꓲ ꓗꓪ ꓥꓳ ꓐꓯ ꓠꓬ ꓓ-ꓪꓵ ꓠꓽ ꓠꓲ ꓘꓶꓸ ꓡ ꓢꓴ ꓢꓯꓼ ꓔꓯ ꓠ ꓠꓹ ꓗꓴˍ ꓐꓷ꓿ ꓛꓳꓽ ꓒꓯꓹ ꓕꓲ ꓡꓰ ꓟꓽ ꓜꓳꓽˍ ꓟ ꓕꓲ ꓡꓰ ꓢꓲˍ ꓟ ꓕꓲ ꓡꓰ ꓢꓲˍ ꓟ ꓐꓯ ꓡ ꓟ ꓔꓯ ꓠ ꓠꓹ ꓗꓴˍ ꓐꓷ ꓐꓰ ꓢꓳ ꓣꓴ ꓓꓴ ꓙꓳˍ ꓡꓳ꓿ 1 ꓢ-ꓟꓴ-ꓬꓲ 25 ꓕꓱ 13 ꓝꓲ ꓗꓪ꓾ 1 ꓢ-ꓟꓴ-ꓬꓲ ꯊꓳ ꓶ 25 ꓕꓱ 13 ꓝꓲ ꓗꓪ ꓠꓬ ꓐꓱ-ꓡꓱ-ꓦꓱ ꓗꓪ ꓠꓬ ꓡ ꓑ ꓠ ꓔꓬ ꓐꓷ꓿ ꓡ ꓑ ꓠ ꓔꓬ ꓟ ꓠꓬ ꓞꓳ ꓐꓳ ꓞꓳ ꓬꓲꓼ ꓥ ꓢꓲ ꓠꓲ ꓠꓴ ꓪꓽ ꓙꓳ ꓓ-ꓪꓵ ꓟꓯꓼ ꓟ 400 ꓣꓳ ꓧꓳꓽ ꓢꓲ ꓡ ꓑ ꓠ ꓦꓬ ꓞꓳ ꓑ ꓤ ꓙꓵꓽ ꓔꓯ ꓕꓲ ꓣꓳ ꓡꓰ ꓟꓽ ꓜꓰ ꓝꓲ ꓠꓬꓲꓸ ꓟꓲ ꓞꓳ ꓑ ꓤ ꓕꓲ ꓣꓳ ꓜꓰ ꓡ ꓥꓳ ꓐꓯ ꓠꓯ ꓪꓴ-ꓢ ꓡꓰ ꓥꓪ ꓔꓯ ꓐꓯ ꓟꓴ ꓘꓶꓽ ꓡ ꓝꓲ ꓐꓯ ꓢꓲ ꓓ-ꓪꓵ ꓢꓰꓼ ꓡ ꓐꓷ ꓟ꓿ ꓪꓴꓸ ꓡꓰ ꓗꓪ ꓡ ꓑ ꓠ ꓦꓲ ꓗꓪ ꓠꓯ ꓐꓱ-ꓡꓱ-ꓦꓱ ꓗꓪ ꓔꓬ ꓟ ꓗꓪ ꓮꓸ ꓫꓵ ꓪꓴꓸ ꓠꓬꓲ ꓥ ꓐꓯ ꓕꓯ 10 ꓣꓳ ꓛꓲ ꓡ ꓢꓲ ꓠꓲ ꓞꓳ ꓐꓳ ꓓꓽ ꓟ ꓠꓬ ꓮ ꓣꓳ ꓟꓵ ꓞꓶꓽ ꓔꓬ ꓟ ꓔꓯ ꓢꓷꓸ ꓡꓰ ꓟ ꓑꓶꓸ ꓓꓴ ꓓ-ꓪꓵ ꓡꓰ ꓝꓲ ꓩꓴ ꓡ ꓐꓷ꓿ ꓡ ꓑ ꓠꓽ ꓥ ꓠꓴ ꓢꓲ ꓒꓽ ꓪ ꓔꓲ ꓠꓲ ꓐꓯ ꓕꓽ ꓜꓽ ꓓꓴ ꓮ ꓔꓯ ꓖꓶ ꓡꓯꓹ ꓙꓳ꓿ ꓑ ꓑ ꓤ ꓜꓽ ꓓꓴ ꓤ ꓮꓸ ꓫꓵ ꓮꓸ ꓫꓵ ꓤ ꓕꓱ ꓡꓱ ꓠꓴ ꓥ ꓥ ꓠꓴ ꓡꓲ ꓛꓲ ꓡꓲ ꓐꓽ ꓗꓪ ꓛꓰꓹ ꓛꓰꓹ ꓠꓲ ꓫꓵꓻ ꓡ ꓓꓴ ꓬꓰ ꓪ ꓐꓯ ꓙꓳ꓿ ꓐꓯ ꓙꓳ꓿ ꓡ ꓑ ꓠꓽ ꓐꓯ ꓠꓴ ꓓ-ꓪꓵ ꓟ ꓥ꓾ ꓬꓰ-ꓫꓲ ꓤ ꓟ ꓥ꓾ ꓮꓸ ꓫꓵ ꓢꓯꓼ ꓥ ꓪ ꓔꓲ ꓟ ꓔꓯ ꓡꓰ ꓗꓸ ꓧꓪ ꓢꓴ ꓒꓳꓹ ꓔꓳ ꓒ ꓕꓲ ꓫꓵꓽ ꓬꓲ ꓗꓳꓸ ꓡ ꓞꓳ ꓕꓲ ꓫꓵꓽ ꓔꓯ ꓮꓸ ꓫꓵ ꓖꓶ ꓙꓽ ꓓꓴ ꓙꓳ꓿ ꓕꓲ ꓢꓴ ꓐꓯ ꓩꓴ ꓙꓳ ꓟ ꓟ ꓕꓲ ꓐꓯ ꓩꓴ ꓡ ꓕꓽ ꓟꓯꓼ ꓤ 10 ꓣꓳ ꓟ ꓡ ꓣꓳ ꓡ ꓬꓰ ꓢꓲ ꓠꓲ ꓪ ꓔꓲꓳ ꓕꓲ ꓫꓵꓽ ꓮꓸ ꓙꓬ ꓕꓲ ꓗꓶꓸ ꓡꓰ ꓟꓽ ꓪ꓿ ꓕꓲ ꓡꓰ ꓐꓯ ꓥ ꓕꓲ ꓡꓰ ꓐꓯ ꓥ ꓐꓯ ꓕꓽ ꓓ-ꓪꓵ ꓠꓲꓹ ꓟ ꓞꓻ ꓡ ꓪ꓿ ꓓ-ꓪꓵ ꓠꓲꓹ ꓟ ꓞꓻ ꓡ ꓟ ꓑꓶꓸ ꓓꓴ ꓟꓯꓼ ꓤ 600 ꓣꓳ ꓙꓳ ꓐꓷ꓿ 200 ꓣꓳ ꓟ ꓠꓬ ꓪꓴꓸ ꓗꓪ ꓖꓴꓽ ꓙꓴ ꓠꓲꓹ ꓫꓵ ꓗꓪꓽ ꓫꓵꓽ ꓢꓴ ꓟꓽ ꓬꓰ ꓝꓲ꓿ ꓪꓴꓸ ꓗꓪ ꓦꓴ ꓠꓬ 400 ꓣꓳ ꓡꓯ ꓦ ꓕꓽ ꓓꓵ ꓑꓮꓽ ꓥꓶ ꓔꓯ ꓠꓬꓲꓸ ꓟꓲ ꓡ ꓑ ꓠ ꓦꓲ ꓗꓪ ꓞꓳ ꓑ ꓤ ꓕꓲ ꓣꓳ ꓜꓰꓽ ꓓꓽ ꓟ ꓐꓯ ꓪꓴ-ꓢ ꓡꓰ ꓥꓪ ꓔꓯ ꓘꓶꓽ ꓡ ꓝꓲ ꓑ ꓫꓵꓽ ꓩꓴ ꓓꓴ ꓥ ꓐꓯ ꓢꓲ ꓮꓸ ꓔꓳꓸ ꓓꓽ ꓟ ꓓꓳꓼ ꓓꓳꓼ ꓢꓲ ꓠꓲ ꓔꓷꓹ ꓡ ꓪꓳ ꓙꓳ ꓐꓯ ꓟ ꓮ ꓕꓽ ꓠꓴ ꓠꓽ ꓠꓹ ꓡ ꓑ ꓠ ꓞꓳ ꓐꓳ ꓐꓯˍ ꓟ ꓠꓬ ꓟꓯꓼ ꓤ 400 ꓣꓳ ꓠꓲ ꓢꓰꓼ ꓠ ꓔꓳꓸ ꓫꓵꓽ ꓮ ꓠꓬꓲ ꓕꓲ ꓒꓵꓹ ꓠꓬꓹ ꓛꓲ ꓡ ꓑ ꓠ ꓶ ꓠꓲ ꓪꓴꓸ ꓡꓰ ꓥ ꓐꓷ꓿ ꓪꓴꓸ ꓡꓰ ꓗꓷ ꓡꓰ ꓟ ꓤ ꓟꓶ ꓠꓬꓲ ꓠꓯꓸꓼ ꓗꓪ ꓡ ꓑ ꓠ ꓦꓲ ꓢꓲ ꓟ ꓟ ꓠꓬ ꓮ ꓐꓲ ꓗꓷ ꓟꓬ ꓐꓷ꓿ ꓮ ꓐꓲ ꓗꓷ ꓕꓱ ꓟ ꓠꓽ ꓠꓲ ꓚꓬꓹ ꓟꓶ ꓡꓰ ꓐꓷ ꓥ꓿ ꓚꓬꓹ ꓟꓶ ꓡꓰ ꓢꓲ ꓠꓲ ꓖꓳ ꓕꓯ ꓕꓳ ꓡ ꓢ ꓖꓶ ꓟꓽ ꓙꓳ ꓫꓬ ꓠꓲ ꓚꓬꓹ ꓟꓶ ꓡꓰ ꓪ꓿ ꓢꓷꓸ ꓡꓰ ꓕꓽ ꓠꓯ ꓟꓽ ꓜꓳꓽ ꓪ ꓐꓯ ꓢꓲ ꓠꓲ ꓮ ꓣꓳ ꓟꓽ ꓛꓳ ꓑ ꓟ ꓠꓲ ꓮ ꓣꓳ ꓥꓪꓽ ꓟꓴ ꓮꓸ ꓫꓵ ꓠꓽ ꓮꓸ ꓫꓵ ꓑ ꓑ ꓘꓶꓽ ꓢꓶꓽ ꓑ ꓑ ꓥꓳ ꓙꓳ꓾ ꓫꓪ ꓑ ꓑ ꓥꓳ ꓙꓳ꓾ ꓜꓴꓻ ꓑ ꓑ ꓥꓳ ꓙꓳ꓾ ꓕꓲ ꓫꓵꓽ ꓠꓽ ꓕꓲ ꓫꓵꓽ ꓛꓱꓼ ꓡꓱꓼ ꓙꓲ ꓥꓳ ꓙꓳ ꓙ ꓖꓶ ꓢꓲ ꓠꓲ ꓠꓲꓹ ꓢ ꓖꓰ ꓠꓲꓹ ꓢ ꓖꓰ ꓥ ꓠꓲ ꓗꓷ ꓢ ꓖꓼ ꓡ ꓠꓴ ꓥ ꓐꓯ ꓢꓲ ꓛꓳ ꓑꓸ ꓕꓲ ꓜꓴꓻ ꓟ ꓠꓬꓲ ꓝꓮꓲ ꓣꓱꓽ ꓢꓲ ꓐꓷ꓿ ꓮ ꓕꓽ ꓖꓼ ꓖꓳ ꓛꓳ ꓙꓳ ꓕꓵꓼ ꓕꓵꓼ ꓮꓸ ꓠꓬ ꓢꓶꓽ ꓡꓰ ꓗꓪ ꓢꓲꓽ ꓡꓰ ꓓꓯ ꓡ ꓢꓴ ꓜꓴꓻ ꓟ ꓐꓰ ꓕꓲ ꓛꓳ ꓙꓳ ꓟ ꓔꓯꓹ ꓔ ꓢꓴ ꓜꓴꓻ ꓟ ꓜꓽ ꓓꓴ ꓑ ꓑ ꓔꓯꓹ ꓔ ꓢꓴ ꓟ ꓥꓶ ꓕꓱ ꓜꓲꓻ ꓧꓳ ꓡ ꓕꓽ ꓮ ꓗꓪ ꓙꓳ ꓡꓳ ꓠꓬꓲ ꓥ ꓐꓯ ꓙꓳ ꓪꓳꓹ ꓪꓳꓹ ꓠꓬꓲ ꓥꓪ ꓢꓲ ꓟ ꓮ ꓐꓲ ꓗꓷ ꓠꓲ ꓝꓲ ꓩꓴ ꓡ ꓥ꓾ ꓮ ꓐꓲ ꓗꓷ ꓗꓷ ꓡ ꓔꓬ ꓥ ꓗꓸ ꓠꓯꓸ ꓢꓲ ꓗꓪ ꓐꓯ ꓙꓳ꓿ ꓮ ꓐꓲ ꓗꓷ ꓖꓳ ꓟ ꓖꓳ ꓗꓪ ꓛꓲ ꓡ ꓕꓯ ꓓ-ꓪꓵ ꓟꓲꓽ ꓙꓬ ꓗꓪ ꓟꓳꓼ ꓡꓰ ꓢꓲ ꓠꓬ ꓡꓰ ꓐꓯ ꓪ ꓔꓲꓳ꓿ ꓠꓴ ꓥꓪ ꓠꓴꓽ ꓦꓲ ꓢꓲ ꓒꓽ ꓟ ꓑ ꓗꓸ ꓔꓶꓸ ꓔꓶꓸ ꓔ ꓓꓴ ꓟ ꓠꓴ ꓟꓽ ꓕꓱ ꓡꓱ ꓢꓷꓸ ꓥꓳ꓿ ꓡ ꓑ ꓠꓻ ꓟꓲ ꓔ ꓟ ꓡꓰ ꓐꓰ ꓬꓲ ꓫꓱꓹ ꓥ ꓟꓲ ꓕꓱ ꓡꓱ ꓔ ꓥꓳ꓿ ꓖꓳ ꓡꓱ ꓠꓬꓲ ꓮ ꓡꓲ ꓬꓰ ꓟꓽ ꓠꓸ ꓪ ꓔꓴ ꓚꓱꓸ ꓫꓱꓸ ꓤ ꓙ ꓡꓯ꓿ ꓥꓪ ꓦꓲ ꓗꓪ ꓔꓬ ꓟ ꓞꓳ ꓑ ꓤ ꓢꓯꓼ ꓟꓬ ꓔꓯ ꓚꓬꓴ ꓙ ꓡꓯ꓾ ꓬꓰ ꓙ ꓡꓯ ꓐꓯ ꓓꓴ ꓟ ꓤ ꓟꓶ ꓤ ꓟ ꓠꓲ ꓕꓱ ꓐꓶ ꓮ ꓐꓲ ꓗꓷ ꓠꓲ ꓮ ꓔ ꓕꓵꓼ ꓕꓵꓼ ꓠꓲꓹ ꓢꓲꓽ ꓓꓴ ꓟ ꓠꓽ ꓡꓯꓼ ꓧꓪ ꓬꓲ ꓮꓸ ꓔꓳ ꓟ ꓮꓸ ꓙꓰ ꓟ ꓠꓲ ꓕꓲ ꓢꓰꓼ ꓢꓲ ꓠꓲ ꓟꓽ ꓙꓬ ꓡ ꓪ ꓙꓳ꓾ ꓟꓽ ꓙꓬ ꓡ ꓪ꓿ 1 ꓢ-ꓟꓴ-ꓬꓲ 25 ꓕꓱ 32꓾ 33 ꓝꓲ ꓗꓪ ꓓ-ꓪꓵ ꓠꓽ ꓬꓲ ꓠꓬ ꓢꓶꓽ ꓡꓰ ꓢꓲꓽ ꓢꓴ ꓠꓲꓹ ꓢꓲꓽ ꓫꓬ ꓠꓴ ꓟ ꓮ ꓐꓲ ꓗꓷ ꓟꓳꓻ ꓡ ꓕꓽ ꓖꓯ ꓔꓯ ꓟꓲ ꓠꓲ ꓮꓸ ꓙꓰ ꓟ ꓠꓲ ꓮꓸ ꓔꓳ ꓕꓲ ꓐꓲ ꓝꓲ ꓮꓸ ꓫꓵꓽ ꓪ ꓡꓰ ꓫꓴꓻ ꓙꓳ ꓫꓬꓹ ꓔ ꓥ ꓪ꓿ ꓮ ꓐꓲ ꓗꓷ ꓠꓴ ꓕꓱ ꓡꓱ ꓪꓴ-ꓢ ꓡꓰ ꓠꓴ ꓡ ꓓꓴ ꓟ ꓖꓶ ꓪꓴ-ꓢ ꓠꓲꓹ ꓝꓲ ꓩꓴ ꓡ ꓪꓴ ꓫꓵꓽ ꓥꓳ꓿ ꓬꓰ ꓧꓳꓽ ꓧꓪꓽ ꓠꓲ ꓕꓱ ꓡꓱ ꓝꓲ ꓩꓴ ꓡ ꓟ ꓑꓶꓸ ꓓꓴ ꓪꓴ-ꓢ ꓔꓯ ꓖꓶ ꓫꓸ ꓟꓳ꓾ ꓠꓴ ꓔꓯ ꓖꓶ ꓫꓸ ꓟꓳ꓾ ꓠꓬꓲꓸ ꓟꓲ ꓠꓴ ꓔꓯ ꓗꓪ ꓟꓽ ꓡ ꓥꓳ ꓐꓯ ꓠꓽ ꓠꓲ ꓗꓷ ꓢꓯꓼ ꓟꓬ ꓠꓽ ꓠꓲ ꓐꓯ ꓓꓴ ꓟꓽ ꓙꓳ ꓪ꓿ ꓙꓲꓽ ꓖꓴ ꓡꓰ ꓓꓴ ꓮꓽ ꓓꓴ ꓥꓳ ꓟꓶꓽ ꓛꓲ ꓟꓶꓽ ꓬꓲꓻ ꓙꓽ ꓛꓲ ꓡꓳ ꓐꓰ ꓓꓰꓽ ꓔꓲ ꓗꓷ ꓡ ꓥꓳ ꓐꓯ ꓓꓴ ꓟ ꓮ ꓠꓬꓲ ꓠꓴ ꓔꓯ ꓕꓱ ꓡꓱ ꓕꓱ ꓥ ꓔꓯ ꓕꓱ ꓡꓱ ꓜꓲꓻ ꓡ ꓟ ꓑꓶꓸ ꓓꓴ ꓪꓴ-ꓢ ꓔꓯ ꓖꓽ ꓘꓶꓽ ꓫꓸ ꓟꓳ ꓪ꓿ ꓝꓲ ꓩꓴ ꓡ ꓢꓴ ꓪꓴ-ꓢ ꓔꓯ ꓖꓶ ꓫꓸ ꓟꓳ꓾ ꓠꓴ ꓔꓯ ꓖꓶ ꓫꓸ ꓟꓳ ꓐꓯꓳ꓿ ꓮ ꓠꓯꓼ ꓪ ꓔꓲ ꓕꓲ ꓣꓳ ꓟ ꓕꓲ ꓠꓬ ꓠꓲꓹ ꓟ ꓦꓶꓽ ꓟ ꓗꓪ ꓤ ꓟꓶ ꓤ ꓕꓲ ꓣꓳ ꓠꓲ ꓮ ꓐꓲ ꓗꓷ ꓕꓲ ꓟ ꓠꓲ ꓐꓯ ꓡ ꓕꓽ ꓖꓶ ꓠꓲ ꓠꓸ ꓠꓽ ꓗꓴꓸ ꓢꓲꓽ ꓟꓽ ꓪ ꓔꓲ ꓕꓲ ꓟ ꓖꓶ ꓠꓲ ꓮ ꓕꓯ ꓫꓵꓽ ꓪꓴ ꓟꓽ ꓓꓳ ꓡꓳ ꓠꓲ ꓟꓽ ꓥ꓾ ꓝꓴꓲ ꓡꓰ ꓟꓽ ꓟꓬꓽ ꓡ꓿ ꓟꓶꓽ ꓛꓵꓽ ꓟꓶꓽ ꓬꓰ ꓡꓰ ꓗꓹ ꓕꓽ ꓟꓶꓽ ꓛꓵꓽ ꓟ ꓪ ꓔꓶ ꓠꓲ ꓙꓱꓽ ꓙꓱꓽ ꓠꓲ ꓟꓽ ꓓ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓓ-ꓪꓵ ꓗꓪ ꓐꓰ ꓢꓳ ꓣꓴ ꓓꓴ ꓙꓳˍ ꓟ ꓡ ꓬꓰ ꓠ ꓔ ꓟ ꓔꓯ ꓖꓶ ꓮꓽ ꓛꓲ ꓐꓰ ꓚꓬꓹ ꓢꓲ ꓬꓰˍ ꓟ ꓐꓰ ꓕꓲ ꓡꓰ ꓢꓴ ꓠꓲ ꓮ ꓪ ꓔꓲ ꓕꓲ ꓡꓲ ꓕꓽ ꓢꓷꓸ ꓙꓳ ꓥ ꓕꓲ ꓡꓲ ꓥ ꓐꓯ ꓓꓴ ꓟ ꓚꓴꓽ ꓬꓲꓹ ꓖꓶ ꓡ ꓟ ꓔꓯ ꓥ ꓟꓲ ꓮꓽ ꓘꓶꓸ ꓠ ꓠꓹ ꓗꓴꓸ ꓫꓵꓽ ꓓ-ꓪꓵ ꓐꓷˍ ꓠꓬꓲꓸ ꓟꓲ ꓣꓳ ꓥ ꓟꓲ ꓖꓳ ꓟ ꓔꓯ ꓟꓳꓸ ꓢꓳ ꓣꓴ ꓓꓴ ꓙꓳˍ ꓟ ꓠꓬ ꓕꓲ ꓧꓪꓹ ꓕꓲ ꓧꓪꓹ ꓣꓳ ꓓꓵꓽ ꓙˍ ꓟ ꓠꓽ ꓘꓶꓸ ꓙꓳˍ ꓥꓳ ꓓꓵꓽ ꓙˍ ꓥꓳ ꓥ꓿ ꓕꓱ ꓡꓱ ꓕꓱ ꓡꓱ ꓕꓲ ꓫꓵꓽ ꓔꓶ ꓔꓶ ꓐꓯ ꓠꓲ ꓬꓲ ꓫꓵꓹ ꓙꓵꓽ ꓔꓶ ꓙꓱꓽ ꓔꓶ ꓠꓲ ꓔꓶ ꓣꓳ ꓢꓪꓸ ꓒ ꓟ ꓢꓪꓸ ꓓ ꓥꓳ ꓡꓯ꓿ ꓖꓳ ꓡꓱ ꓥ ꓟꓲ ꓚꓴꓽ ꓬꓲꓹ ꓟ ꓮ ꓕꓱ ꓡꓱ ꓕꓽ ꓕꓱ ꓡꓱ ꓗ ꓡ ꓐꓷˍ ꓥꓳ꓾ ꓕꓱ ꓡꓱ ꓕꓽ ꓕꓱ ꓡꓱ ꓗ ꓡ ꓐꓷˍ ꓥꓳ ꓐꓯ ꓓꓴ ꓟ ꓣꓳ ꓔꓯ ꓢꓯꓼ ꓖꓶ ꓚꓴꓽ ꓬꓲꓹ ꓔꓯ ꓠ ꓠꓹ ꓗꓴꓸ ꓢꓴ ꓬꓰ ꓠ ꓔꓳꓸ ꓫꓬꓹ ꓐꓷˍ꓿ ꓙꓵꓽ ꓤ ꓙꓵꓽ ꓛꓳꓽ ꓕꓴ ꓡꓰ ꓕꓴ ꓛꓱꓸ ꓡꓱꓼ ꓡꓱꓼ ꓠꓲ ꓡꓱꓼ ꓡꓱꓼ ꓙꓳˍ ꓢꓴ ꓣꓳ ꓟ ꓡꓱꓼ ꓟ ꓜꓳꓽ ꓡ ꓔꓯ ꓥꓳꓽ ꓕꓲ ꓟ ꓐꓯ ꓕꓯ ꓠꓯ ꓠꓲ ꓮꓽ ꓐꓽ ꓟ ꓙꓳ ꓢꓴ ꓙ ꓖꓴ ꓡꓯꓸ ꓤ ꓕꓲ ꓟ ꓟ ꓐꓲ ꓐꓯꓼ ꓟ ꓪꓴꓻ ꓓꓴ ꓥꓳ꓿ ꓐꓲ ꓐꓯꓼ ꓟ ꓬꓲ ꓡꓻ ꓡ ꓒꓵꓽ ꓥꓳ ꓡꓯ ꓥ꓿ ꓐꓲ ꓐꓯꓼ ꓟ ꓪꓴꓻ ꓢꓲ ꓠꓲ ꓓꓴꓽ ꓓꓴꓽ ꓫꓵꓸ ꓚꓳ ꓓꓴ ꓥꓳ ꓐꓯ ꓕꓽ ꓬꓲ ꓒꓽ ꓬꓲ ꓟ ꓠꓲ ꓐꓯ ꓖꓶˍ ꓟ ꓠꓬ ꓮ ꓡꓲ ꓐꓯ ꓠ ꓔ꓾ ꓥ ꓜꓽꓳ ꓠꓴ ꓐꓲ ꓐꓯꓼ ꓟ ꓪꓴꓻ ꓢꓲ ꓠꓲ ꓠꓴ ꓮꓸ ꓫꓵ ꓚꓰꓹ ꓐꓯ꓿ ꓠꓴ ꓗꓪ ꓕꓲ ꓦ ꓐ ꓕꓲ ꓟ ꓡꓰ ꓕꓲ ꓟ ꓬꓲ ꓡꓻ ꓡ ꓒꓵꓽ ꓓꓴ ꓟ ꓮ ꓡꓲ ꓣꓱꓽ ꓓꓴ ꓥ꓾ ꓮꓸ ꓫꓵ ꓙꓲ ꓖꓴ ꓙꓳˍ ꓡ꓿ ꓕꓲ ꓡꓳꓸ ꓗꓯꓹ ꓟ ꓔꓯ ꓕꓲ ꓟ ꓔꓲ ꓪꓴꓻ ꓥꓳ ꓐꓯ ꓥꓳ ꓐꓯ ꓠꓲ ꓕꓲ ꓠꓬ ꓟꓶꓽ ꓦ ꓡꓰ ꓟꓽ ꓒ ꓡ꓿ ꓮ ꓗꓪ ꓡꓰ ꓖꓰ ꓠ ꓥ꓿ ꓮꓳ ꓟ ꓠꓽ ꓠꓲ ꓢꓴ ꓐꓱ ꓶ ꓙꓲ ꓖꓴ ꓙꓳ ꓥ꓾ ꓠꓯ ꓞꓲꓼ ꓦꓬꓼ ꓖꓴ ꓢꓴ ꓔꓯ ꓖꓴ ꓧꓳꓽ ꓓꓴ ꓖꓴ ꓙꓳ ꓥ꓾ ꓡꓯꓼ ꓫꓴ ꓖꓴ ꓧꓪ ꓠ ꓢꓲ ꓥ꓿ ꓐꓰ ꓐꓯ ꓕꓱ ꓟ ꓠꓽ ꓮꓽ ꓟ ꓡꓰ ꓜꓶꓽ ꓟꓽ ꓑꓶꓸ ꓕꓱ ꓟꓴ ꓖꓽ ꓖꓽꓳ ꓐꓯ ꓠꓲ ꓠꓴ ꓕꓲ ꓣꓳ ꓟꓽ ꓥ ꓠꓬ ꓮꓸ ꓫꓵ ꓙꓲ ꓖꓴ ꓟꓽ ꓙꓳ ꓐꓯ ꓕꓽ ꓙꓲꓽ ꓙꓲꓽ ꓔ ꓢꓲ ꓠꓽ ꓪꓴꓸ ꓟ ꓔꓯ ꓕꓴ ꓪꓽ ꓕꓴ ꓪꓴꓻ ꓖꓰ ꓡ ꓪ꓿ ꓙꓲ ꓖꓴ ꓙꓳˍ ꓡ ꓟꓽ ꓙꓳ꓿ ꓖꓳ ꓡꓱ ꓥ ꓟꓲ ꓚꓴꓽ ꓬꓲꓹ ꓙꓳˍ ꓢꓲ ꓠꓽ ꓥ ꓶ ꓥꓳ ꓟꓯꓼ ꓐꓯ ꓢꓲ ꓠꓲ ꓥ ꓶ ꓥꓳ ꓟꓯꓼ ꓐꓯ ꓢꓲ ꓮꓽ ꓟꓬꓹ ꓜꓳꓽ ꓙꓲ ꓖꓴ ꓙꓳˍ ꓟ ꓬꓰ ꓓꓴ ꓥꓳ ꓐꓯ ꓔ ꓡꓳꓸ ꓗꓯꓹ ꓪꓴꓽ ꓠ ꓗꓹ ꓡ ꓪ꓿ ꓳꓸ ꓟ ꓙꓲ ꓖꓴ ꓮꓽ ꓘꓶꓸ ꓙꓳˍ ꓟ ꓟꓽ ꓥ꓿ ꓖꓳ ꓡꓱ ꓚꓴꓽ ꓬꓲꓹ ꓖꓶ ꓡ ꓟ ꓠꓬꓲꓸ ꓟꓲ ꓮꓽ ꓐꓽ ꓮ ꓟ ꓓꓯꓹ ꓢꓴ ꓐꓴ ꓤ ꓠꓱ ꓤ ꓖꓴ ꓤ ꓡꓯꓸ ꓐꓴ ꓥ ꓟꓲ ꓪꓯꓼ ꓡꓳꓸ ꓒꓬꓱꓼ ꓡ ꓕꓽ ꓠꓴ ꓠꓲꓹ ꓫꓵˍ ꓟ ꓕꓱ ꓡꓱ ꓕꓲ ꓕꓲ ꓓꓵꓽ ꓙꓽ ꓡ ꓥꓳ ꓡꓯ ꓥ꓿ ꓟꓳꓻ ꓓꓳ ꓢꓯꓸ ꓗꓷ ꓟ ꓠꓽ ꓕꓱ ꓡꓱ ꓪꓽ ꓒꓵꓽ ꓓꓴ ꓢꓲ ꓩꓴ ꓓꓴ ꓥ ꓕꓲ ꓫꓵꓽ ꓠꓴ ꓞꓳ ꓐꓳ ꓙꓶꓽ ꓟ ꓔꓯ ꓖꓼ ꓔꓯ ꓠꓬꓹ ꓤ ꓠꓴ ꓠꓽ ꓞꓳ ꓐꓳ ꓠꓽ ꓜꓽ ꓜꓰ ꓓꓳ ꓜꓰ ꓟ ꓢꓲ ꓠꓲ ꓙꓱꓽ ꓔꓬ ꓐꓯ ꓢꓯ꓿ ꓢꓳ ꓠꓽ ꓕꓲ ꓠꓬꓲ ꓡꓰ ꓕꓲ ꓠꓬꓲ ꓟꓽ ꓠꓵ ꓡꓰ ꓒꓴ ꓠꓽ ꓦ ꓐ ꓕꓲ ꓟ ꓕꓲ ꓟ ꓒꓳꓽ ꓒꓳꓽ ꓠꓬ ꓟꓴꓽ ꓗꓪ ꓚꓳ ꓟꓶꓽ ꓦ ꓦ ꓪ ꓡꓰ ꓞꓰꓻ ꓠꓬꓹ ꓧꓪꓽ ꓠꓲꓹ ꓢꓲ ꓠꓴ ꓮꓳ ꓡꓲ ꓖꓼ ꓐꓲ ꓖꓼ ꓗꓪ ꓓꓴ ꓪꓴꓻ ꓠꓬ ꓐꓯ ꓢꓯ꓿ ꓠꓴ ꓔꓯ ꓠꓽ ꓞꓰꓻ ꓡ ꓓꓴ ꓠꓯꓸ ꓟꓽ ꓙꓳ ꓢꓲ ꓠꓲ ꓕꓲ ꓒꓯꓼ ꓤ ꓟ ꓠꓸ ꓦ ꓓꓴ ꓟ ꓗꓪ ꓧꓪꓽ ꓩꓴ ꓓ ꓗꓸ ꓔ ꓫꓸ ꓫꓵ ꓟ ꓕꓲ ꓪꓴꓸ ꓡꓰ ꓕꓲ ꓫꓵꓽ ꓫꓵꓽ ꓗꓪ ꓥ ꓟꓲ ꓚꓴꓽ ꓬꓲꓹ ꓖꓶ ꓡ ꓕꓯ ꓓ-ꓪꓵ ꓔꓯ ꓠꓬ ꓚꓴꓽ ꓬꓲꓹ ꓖꓶ ꓡ ꓟ ꓑꓶꓸ ꓓꓴ ꓤ ꓟꓶ ꓤ ꓮ ꓐꓲ ꓗꓷ ꓠꓲ ꓚꓴꓽ ꓬꓲꓹ ꓖꓶ ꓡ ꓥ ꓟꓲ ꓓ-ꓪꓵ ꓠꓬ ꓠ ꓠꓹ ꓢꓲ ꓡꓽ ꓙꓰˍ ꓕꓯ ꓙꓲ ꓖꓴ ꓙꓳ ꓡꓰꓳ꓿ ꓪꓴ-ꓢ ꓡꓰ ꓗꓹ ꓛꓲ ꓮꓽ ꓙꓵ ꓢꓴ ꓡꓰ ꓗꓹ ꓛꓲ ꓪ꓿ ꓖꓳ ꓡꓱ ꓥ ꓟꓲ ꓠꓬꓲꓸ ꓟꓲ ꓟꓽ ꓠ ꓠꓹ ꓚꓰꓼ ꓥꓳ ꓐꓯ ꓮꓽ ꓙꓵ ꓢꓴ ꓞꓳꓹ ꓠꓲꓹ ꓟ ꓠꓻ ꓓꓴ ꓙꓱꓽ ꓓꓴ ꓑꓲ ꓓꓴ ꓮꓽ ꓘꓶꓸ ꓛꓳꓽ ꓙꓳ ꓓꓴ ꓮꓽ ꓓꓲ ꓒꓬꓱꓼ ꓡꓺꓳ꓿ ꓠꓬꓲꓸ ꓟꓲ ꓣꓳ ꓥ ꓟꓲ ꓥ ꓠꓽ ꓞꓳ ꓑ ꓤ ꓡꓯ ꓥ ꓔꓲ ꓓꓻ ꓡꓯ ꓥ ꓓꓯꓽ ꓢ ꓟ ꓑꓶꓸ ꓢꓲ ꓡ ꓦꓵ ꓐꓯ ꓢꓲ ꓠꓲ ꓪꓴꓸ ꓡꓰ ꓓꓵꓽ ꓙ ꓔꓬ ꓥꓳ ꓐꓯ ꓠꓬ ꓓ-ꓪꓵ ꓠꓲꓹ ꓟ ꓟ ꓣꓳ ꓠꓯꓸꓼ ꓗꓪ ꓟꓽ ꓙꓳ ꓡ꓿ ꓮ ꓡꓲ ꓥ ꓖꓶ ꓠꓲ ꓢꓯꓼ ꓖꓶ ꓘꓶꓽ ꓔꓯˍ ꓟꓲ ꓠ ꓠꓹ ꓧꓳꓽ ꓠꓽ ꓔꓳꓸ ꓫꓬꓹ ꓐꓷ꓿ ꓖꓳ ꓟ ꓠ ꓠꓹ ꓟ ꓠꓬ ꓪꓴ-ꓢ ꓗꓹ ꓛꓲˍ ꓟ ꓥ꓿ ꓚꓴꓽ ꓬꓲꓹ ꓖꓶ ꓡ ꓟ ꓢꓯꓼ ꓖꓶ ꓘꓶꓽ ꓔꓯ ꓠ ꓠꓹ ꓟ ꓠꓬ ꓪꓴ-ꓢ ꓠꓲꓹ ꓒꓴˍ ꓟ ꓠꓲꓹ ꓟ ꓙꓳˍ ꓢꓴ ꓟ ꓥ ꓐꓷ ꓐꓰ ꓢꓷ ꓪ ꓓꓻ ꓡꓳ꓿ ꓥ ꓪ ꓮ ꓟꓶ ꓬꓲ ꓟꓶ ꓕꓲ ꓘꓶꓽ ꓗꓪ ꓛꓲ ꓡ ꓪ꓿ ꓘꓶꓽ ꓫꓵꓽ ꓕꓱ ꓟ ꓔꓯ ꓓ-ꓪꓵ ꓠꓬ ꓟꓽ ꓟꓲ ꓡꓰˍ ꓐꓷ꓿ ꓮꓽ ꓠꓲꓹ ꓫꓵ ꓠꓲꓹ ꓜꓽ ꓖꓴ ꓡꓲ ꓟ ꓦꓬꓼ ꓠꓬꓲ ꓗꓪ ꓘꓶꓽ ꓫꓵꓽ ꓬꓰ ꓔ ꓟ ꓔꓯ ꓟꓽ ꓟꓲ ꓡꓰˍ꓿ 2 ꓢ-ꓟꓴ-ꓬꓲ 9 ꓕꓱ 7 ꓝꓲ ꓠꓯꓸꓼ ꓗꓪ ꓢꓳ-ꓡꓳ ꓬꓲ ꓤ ꓬꓳ-ꓠ-ꓔ ꓠꓬ ꓓ-ꓪꓵ ꓔꓯ ꓠꓲꓹ ꓠꓵˍ ꓟ ꓠꓬ ꓞꓳ ꓑ ꓤ ꓤ ꓟꓶ ꓤ ꓠꓲꓹ ꓠꓵˍ ꓟ ꓞꓲ ꓟꓽ ꓞꓲ ꓮꓸ ꓔꓳ ꓟꓽ ꓥ ꓠꓲꓹ ꓠꓵˍ ꓙꓳ꓿ ꓬꓳ-ꓠ-ꓔ ꓠꓬ ꓓ-ꓪꓵ ꓔꓯ ꓮꓽ ꓘꓶꓸ ꓠꓲꓹ ꓠꓵˍ ꓙꓳ꓿ ꓓ-ꓪꓵ ꓥ ꓟꓲ ꓬꓳ-ꓠ-ꓔ ꓔꓯ ꓮꓽ ꓘꓶꓸ ꓠꓲꓹ ꓠꓵˍ ꓙꓳ꓿ ꓕꓱ ꓡꓱ ꓗꓷ ꓡꓰˍ ꓟ ꓗꓪ ꓘꓶꓽ ꓫꓵꓽ ꓬꓰˍ ꓙꓳ꓿ ꓥ ꓫꓸ ꓡ ꓡꓰ ꓠꓴ ꓬꓰ ꓙ꓾ ꓠꓴ ꓫꓸ ꓡ ꓡꓰ ꓥ ꓬꓰ ꓙ꓾ ꓣꓳ ꓠꓬ ꓕꓲ ꓧꓳꓹ ꓓꓵˍ ꓥꓳ꓾ ꓕꓲ ꓧꓳꓽˍ ꓥꓳ ꓐꓯ ꓓꓴ ꓟ ꓘꓶꓽ ꓫꓵꓽ ꓬꓰ ꓔ ꓐꓷ꓾ ꓙ ꓟꓳ ꓘꓶꓽ ꓖꓶ ꓔ ꓐꓷ ꓥ ꓙꓳ꓿ ꓗꓹ ꓠꓯ ꓢꓳ-ꓡꓳ ꓡꓯꓼ ꓒꓯꓹ ꓢꓳ-ꓡꓳ ꓫꓵꓻ ꓢꓲ ꓛꓴꓽ ꓙꓳ ꓢꓴ ꓔꓯ ꓗꓷ ꓧꓪꓸ ꓡꓰ ꓗꓪ ꓗꓸ ꓠꓯ ꓓ-ꓪꓵ ꓪ ꓔꓲ ꓠꓬ ꓙꓱ-ꓣꓴ-ꓢ-ꓡꓱ ꓗꓪ ꓪ ꓔꓲ ꓣꓱꓽ ꓠ ꓗꓷ ꓡꓰˍ ꓕꓯ ꓬꓳ-ꓠ-ꓔ ꓐꓰ ꓘꓶꓽ ꓫꓵꓽ ꓬꓰ ꓔ ꓟ ꓔꓯ ꓓꓵꓽ ꓙ ꓛꓲ ꓡ ꓪ ꓙꓳ꓿ ꓕꓳ ꓡꓱ ꓓꓵꓽ ꓙ ꓡ ꓟ ꓑꓶꓸ ꓓꓴ ꓮ ꓡꓲ ꓥ꓾ ꓬꓳ-ꓠ-ꓔ ꓕꓲ ꓦꓲ ꓗꓪ ꓟ ꓡ ꓞꓳ ꓢꓳ-ꓡꓳ ꓕꓲ ꓦꓲ ꓗꓪ ꓟ ꓡ ꓞꓳ ꓮ ꓡꓲ ꓟ ꓔꓬ ꓢꓰꓽ ꓥ ꓢꓷ ꓐꓯ ꓕꓯ ꓛꓲ ꓫꓴ ꓟꓶ-ꓩꓲ-ꓐꓳ-ꓫꓱ ꓐꓯˍ ꓟ ꓕꓲ ꓛꓱꓽ ꓙꓳ ꓓꓴꓽ ꓫꓳꓸ ꓡꓰ ꓞꓳ ꓟ ꓪꓴꓸ ꓟ ꓠꓽ ꓠꓲ ꓢꓳ-ꓡꓳ ꓐꓴ ꓔꓯ ꓢꓰꓼ ꓡ ꓥꓳ ꓤ ꓥ꓿ ꓪ ꓔꓲ ꓕꓲ ꓣꓳ ꓓꓳ ꓡꓳ ꓐꓯ ꓕꓽ ꓓ-ꓪꓵ ꓠꓬ ꓪ ꓔꓲ ꓗ ꓡ ꓕꓽ ꓗꓪ ꓓ-ꓪꓵ ꓧꓪꓸ ꓕꓽ ꓙꓱ ꓣꓴ ꓟ ꓔꓯ ꓢꓰꓼ ꓠꓽ ꓔ ꓥꓳ ꓤ ꓢꓳ-ꓡꓳ ꓔꓯ꓿ ꓪꓴꓸ ꓕꓽ ꓠꓽ ꓠꓲ ꓪꓴꓸ ꓗꓪ ꓬꓲ ꓔꓯ ꓠꓬꓲ ꓙ ꓢꓴ ꓤ ꓠꓱ ꓠꓬꓲ ꓢꓴ ꓤ ꓠꓱ ꓡꓳꓸ ꓟ ꓟ ꓠꓲ ꓟꓯꓻ ꓚꓱꓹ ꓧꓪ ꓠꓴ ꓟ ꓗꓪ ꓞꓰꓼ ꓐꓴ ꓠꓲ ꓗꓪ ꓬꓲ ꓛꓲ ꓒꓯꓹ ꓠꓬꓲꓽ ꓐꓽ ꓟ ꓫꓳꓸ ꓬꓰ ꓐꓷˍ ꓙꓳ꓿ ꓮ ꓕꓯꓽ ꓟ ꓛꓲ ꓒꓯꓹ ꓠꓬꓲꓽ ꓐꓽ ꓫꓳꓸ ꓬꓰ ꓫꓵˍ ꓟꓲ ꓣꓱꓽ ꓟꓽ ꓠ꓿ ꓮ ꓡꓲ ꓬꓰ ꓬꓰ ꓟꓽ ꓠ꓿ ꓮ ꓟꓶ ꓦꓬꓼ ꓠꓬꓲ ꓗꓪ ꓠꓽ ꓮꓸ ꓫꓵ ꓮꓸ ꓫꓵ ꓖꓶ ꓫꓬꓹ ꓗꓴꓸ ꓢꓷꓸ ꓠꓲꓹ ꓖꓶ ꓙꓳ ꓬꓲ ꓜꓶꓽ ꓓꓴ ꓖꓶ ꓫꓬꓹ ꓗꓴꓸ ꓢꓲꓽ ꓥ꓿ ꓖꓳ ꓕꓲ ꓦꓬꓼ ꓠꓬꓲ ꓗꓪ ꓠꓽ ꓫꓳ ꓡꓳ ꓫꓳ ꓡꓳ ꓮꓸ ꓓꓽ ꓡꓰ ꓫꓳ ꓠꓬꓲ ꓟ ꓕꓲ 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 ꓫꓬꓼ ꓙꓳˍ ꓥꓳ ꓟꓽ ꓥ꓿ ꓕꓱ ꓡꓱ ꓗꓷ ꓡꓰˍ ꓟ ꓗꓪ ꓕꓲ ꓣꓳ ꓤ ꓜꓰꓽ ꓢꓲ ꓐꓷˍ ꓙꓳ꓿ ꓕꓱ ꓟ ꓡꓰ ꓥ ꓐꓯ ꓕꓯ ꓕꓱ ꓟ ꓣꓳ ꓠꓽ ꓔ ꓬꓲ ꓤ ꓟ ꓥꓳ꓿ ꓬꓲ ꓔꓯ ꓠꓬꓲ ꓢꓴ ꓜꓴ ꓟ ꓠꓲ ꓟꓯꓼ ꓘꓰꓹ ꓘꓰꓹ ꓤꓶ ꓠꓲ ꓕꓲ ꓗꓷ ꓕꓲ ꓗꓹ ꓣꓱ ꓫꓵꓽ ꓥꓳ ꓐꓯ ꓔ ꓐꓯ ꓗꓷ ꓪ꓿ ꓖꓳ ꓕꓯ ꓓ-ꓪꓵ ꓡꓰ ꓐꓯꓳ꓾ ꓡꓯ ꓥ ꓔꓯꓼ ꓗꓪ ꓧꓳꓽ ꓡꓯ ꓠꓬꓲꓸ ꓟꓲ ꓗꓪ ꓐꓰ ꓗꓳꓸ ꓑꓳ ꓥꓪ ꓜꓽ ꓢꓪ ꓥꓳ꓿ ꓬꓳ-ꓠ-ꓔ ꓘꓶꓽ ꓫꓵꓽ ꓑꓶꓸ ꓓꓴ꓾ ꓬꓳ-ꓠ-ꓔ ꓔꓯ ꓥꓪ ꓠꓲ ꓘꓶꓽ ꓫꓵꓽ ꓬꓰ ꓦ ꓟ ꓑꓶꓸ ꓓꓴ꓾ ꓬꓲ ꓞꓲꓼ ꓤ ꓡꓯꓹ ꓤ ꓬꓲ ꓤ ꓕꓱ ꓟ ꓔꓯ ꓥ ꓟꓲ ꓥ ꓪ ꓔꓬ ꓫꓵꓽ ꓜꓽ ꓠꓬ ꓜꓽ ꓝꓲ ꓓꓴ ꓥꓳ꓿ ꓥꓪ ꓡꓰ ꓗꓪ ꓠꓬꓲ ꓔ ꓠꓬ ꓠꓬꓲ ꓔ ꓝꓲ ꓓꓴ ꓥꓳ꓿ ꓛꓲ ꓫꓳꓸ ꓕꓱ ꓟ ꓥꓪ ꓐꓰ ꓕꓲ ꓪꓺꓼ ꓮ ꓕꓯꓽ ꓟꓲ ꓔꓬ ꓠꓽ ꓟ ꓬꓰˍ ꓥꓳ ꓐꓯ ꓗꓷꓳ ꓟ ꓥ ꓡ꓿ ꓖꓳ ꓕꓯ ꓛꓲ ꓫꓳꓸ ꓒ ꓟꓶ-ꓩꓲ-ꓐꓳ-ꓫꓱ ꓠꓬ ꓮꓽ ꓠꓯꓽ ꓘꓶꓽ ꓛꓲ ꓘꓶꓽ ꓐꓲ ꓡꓰ ꓘꓶꓽ ꓛꓲ ꓮꓸ ꓠꓽ ꓫꓵꓻ ꓟꓳꓻ ꓕꓲ ꓟ ꓡꓰ ꓐꓰ ꓣꓱꓽ ꓟꓽ ꓬꓯꓼˍ ꓟ ꓡ ꓞꓳ ꓥꓪ ꓔꓯ ꓪ ꓔꓲ ꓮ ꓡꓲ ꓔꓯ ꓟꓳꓻ ꓟꓵ ꓡ ꓟꓵ ꓐꓯ ꓢꓲ ꓠꓲ ꓪ ꓔꓲ ꓔꓯ ꓣꓱꓽ ꓙ꓾ ꓪ ꓔꓲ ꓔꓯ ꓪꓴꓸ ꓓꓵ ꓕꓱ ꓬꓲ ꓣꓱꓽ ꓙ ꓟꓽ ꓠ ꓠꓯ ꓠꓬꓲ ꓠꓬꓲ ꓬꓲ ꓔꓯ ꓢꓲ ꓣꓱꓽ ꓙ ꓠ ꓔ ꓥꓳ ꓢꓯꓸ ꓬꓰ ꓛꓲ ꓒꓯꓹ ꓫꓳ ꓡꓳ ꓫꓳ ꓡꓳ ꓔꓳ ꓬꓰ ꓮ ꓡꓲ ꓬꓰ ꓟꓽ ꓠ ꓖꓪ ꓛꓲ ꓠꓲ ꓖꓪ ꓔꓯꓹ ꓗꓷ ꓠ ꓡꓳ꓾ ꓠꓬ ꓛꓲ ꓠꓬ ꓔꓯꓹ ꓗꓷ ꓠ ꓡꓳ꓿ ꓪ ꓔꓲ ꓪꓴꓽ ꓧꓶ ꓟꓲ ꓔꓬ ꓠꓯ ꓪꓴꓸ ꓡꓯꓼ ꓟꓲ ꓪ ꓔꓲ ꓟꓽ ꓬꓰ ꓠꓯ ꓛꓳ ꓑꓸ ꓠꓲ ꓬꓰ ꓠꓯ ꓥ꓿ ꓕꓲ ꓠꓬꓲ ꓫꓵꓽ ꓘꓶꓽ ꓫꓵꓽ ꓬꓰ ꓔ ꓟ ꓔꓯ ꓟꓽ ꓒꓳꓹ ꓞꓳ ꓟ ꓓ-ꓪꓵ ꓥ ꓐꓷˍ꓿ ꓓ-ꓪꓵ ꓥ ꓟ ꓑꓶꓸ ꓓꓴ ꓮꓸ ꓫꓵ ꓣꓱꓽ ꓟꓽ ꓬꓰˍ ꓟ ꓮꓸ ꓠꓽ ꓫꓵꓻ ꓟꓳ ꓫꓱ ꓫꓱ ꓙꓲ ꓖꓴ ꓟꓽ ꓙꓳˍ ꓟ ꓪ ꓔꓲ ꓐꓱ ꓮꓸ ꓫꓵ ꓙꓲ ꓖꓴ ꓟꓽ ꓙꓳˍ ꓟ ꓔꓯ ꓥ ꓟꓲ ꓘꓶꓽ ꓫꓵꓽ ꓪꓴꓸ ꓠꓬꓲ ꓪꓴꓸ ꓡꓲ ꓬꓲ ꓦꓲ ꓗꓪ ꓮ ꓕꓯ ꓟꓲ ꓟꓽ ꓫꓵ ꓕ ꓑꓳꓸ ꓔꓬ ꓠꓽ ꓟ ꓙꓵꓽ ꓪ ꓖꓶ ꓗꓷꓳ ꓐꓰ ꓢꓷ ꓪ ꓓꓻ꓿ ꓕꓱ ꓟ ꓠꓬ ꓓ-ꓪꓵ ꓗꓪ ꓐꓰ ꓢꓳ ꓣꓴ ꓓꓴ ꓠꓬ ꓘꓶꓽ ꓫꓵꓽ ꓕꓱ ꓟ ꓔꓯ ꓟꓽ ꓒꓳꓹ ꓐꓯˍ ꓟ ꓥ ꓪ꓿ ꓠꓬꓲꓸ ꓟꓲ ꓣꓳꓽˍ ꓟꓲ ꓖꓳ ꓡꓱ ꓥꓳ꓿ ꓕꓯ ꓗꓪ ꓘꓶꓽ ꓫꓵꓽ ꓟꓸ ꓟꓲ ꓚ ꓢꓴ ꓠꓲ ꓟꓽ ꓙꓳ꓿ ꓕꓱ ꓗꓪ ꓘꓶꓽ ꓫꓵꓽ ꓕꓱ ꓟ ꓥ ꓟꓲ ꓕꓱ ꓡꓱ ꓥ꓿ ꓮꓽ ꓠꓱ ꓗꓪ ꓟ ꓬꓰ-ꓢꓴ ꓡꓰ ꓬꓰ ꓔ ꓣꓳꓽ ꓟꓽ ꓦꓵ ꓡ ꓝꓲꓸ ꓔꓯ ꓠꓬꓲꓸ ꓠꓬꓲꓽ ꓔꓴ ꓗꓳꓼ ꓗ ꓑꓳꓸˍ ꓡꓰ ꓬꓰ ꓔ ꓫꓵꓽ ꓥꓳ꓿ ꓬꓰ-ꓢꓴ ꓡꓯꓼ ꓐꓳ ꓔꓶꓸ ꓓꓴ ꓗꓪ ꓫꓵꓻ ꓓꓴ ꓬꓰ ꓕꓽ ꓟꓽ ꓫꓵ ꓧꓶꓸ ꓕꓯ ꓕꓲ ꓟꓶ ꓘꓶꓻ ꓗꓪ ꓬꓲ ꓛꓳꓽ ꓒꓯꓹ ꓐꓴ ꓔꓯ ꓕꓲ ꓡꓰ ꓦꓲ ꓟ ꓗꓪ ꓕꓲ ꓘꓴ ꓜꓲꓼ ꓡ ꓢꓲ ꓠꓲ ꓟꓸ ꓦ ꓪ꓿ ꓑ ꓑꓸ ꓕꓲ ꓑꓬ ꓔꓯꓹ ꓡ ꓬꓲ ꓛꓳꓽ ꓒꓯꓹ ꓐꓴ ꓠꓽ ꓮꓸ ꓫꓵ ꓐꓯ ꓡꓰ ꓚꓬꓹ ꓟꓽ ꓠ ꓕꓲ ꓣꓳ ꓕꓲ ꓘꓰꓸ ꓤ ꓕꓱ ꓟ ꓠꓬ ꓥꓪ ꓖꓳ ꓓꓱ ꓠꓴ ꓪꓽ ꓐꓱ ꓶ ꓖꓶ ꓗꓷ ꓟ ꓥꓳ ꓟꓽ ꓥ꓿ ꓥꓪ ꓖꓳ ꓓꓱ ꓠꓴ ꓪꓽ ꓐꓱ ꓶ ꓫꓸ ꓙꓵ ꓗꓷ ꓟ ꓥꓳ꓿ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓡꓴ ꓗꓶꓸ ꓕꓲ ꓒꓯꓼ ꓔꓯꓹ ꓡ ꓡꓴ ꓗꓶꓸ ꓕꓱ ꓟ ꓠꓴ ꓪꓽ ꓮꓽ ꓙꓵ ꓢꓴ ꓓꓴ ꓕꓱ ꓟ ꓠꓬ ꓠꓴ ꓪꓽ ꓐꓱ ꓶ ꓥꓪ ꓢꓯꓼ ꓟꓬ ꓖꓶ ꓗꓷ ꓟ ꓥꓪ ꓫꓵꓻ ꓗꓷ ꓟ ꓥ ꓪ ꓐꓰ ꓐꓯ ꓦꓳ꓿ ꓕꓱ ꓡꓱ ꓐꓯ ꓡ ꓕꓽ ꓦ ꓑ ꓟꓶꓼ ꓘꓶꓽ ꓠꓹ ꓖꓶ ꓢꓲ ꓟ ꓠꓲꓽ ꓐꓱ ꓗꓪ ꓪꓽ ꓘꓴ ꓬꓰ ꓕꓽ ꓪꓴꓸ ꓗꓪ ꓚꓬꓴ ꓣꓴ ꓖꓰ ꓡ ꓪ꓿ ꓕꓱ ꓡꓱ ꓗꓷ ꓡꓰꓳ ꓟꓽ ꓥ꓿ ꓠꓬꓲ ꓟꓲꓽ ꓬꓰ-ꓢꓴ ꓘꓶꓽ ꓫꓵꓼ ꓕꓱ ꓟ ꓠꓬ ꓠꓬ ꓶꓼ ꓤ ꓗꓪ ꓟ ꓣꓳ ꓡꓯꓼ ꓒꓯꓹ ꓡꓰ ꓕꓱ ꓡꓱ ꓟꓽ ꓟꓳꓻ ꓥ ꓟꓲ ꓬꓲ ꓖꓳ ꓡꓱ ꓣꓳ ꓮ ꓖꓳ ꓟꓶ ꓩꓲ ꓐꓳ ꓫꓱ ꓖꓶ ꓟꓽ ꓟꓳꓻ ꓐꓷˍ ꓥꓳ ꓥ꓿ ꓜꓽ ꓖꓴ ꓡꓯꓸ ꓕꓽ ꓢꓲ ꓠꓲ ꓓ-ꓪꓵ ꓐꓰ ꓬꓳ-ꓠ ꓔ ꓘꓶꓽ ꓫꓵꓼ ꓬꓲ ꓦꓳ ꓤ ꓠꓲ ꓬꓲ ꓖꓶ ꓟꓽ ꓟꓳꓻ ꓠꓯ ꓪꓴꓸ ꓠꓲ ꓥ ꓟꓲ ꓗꓸ ꓠꓯꓸ ꓟ ꓦꓬꓼ ꓠꓬꓲ ꓗꓪ ꓟꓽ ꓚꓬꓼ ꓢꓴ ꓟ ꓪ ꓔꓲ ꓦꓲ ꓗꓪ ꓔꓬ ꓪ ꓡꓰ ꓟ ꓡꓰ ꓐꓰ ꓢꓲ ꓒꓽ ꓬꓰ-ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓖꓳ ꓡ ꓖꓳ ꓕꓽ ꓗꓪ ꓫꓵꓻ ꓗꓷ ꓟ ꓘꓶꓻ ꓫꓵꓽ ꓕꓱ ꓟ ꓕꓲ ꓜꓶꓻ ꓗꓸ ꓠꓯꓸ ꓕꓲ ꓜꓶꓻ ꓬꓲ ꓛꓳ ꓑꓸ ꓬꓲ ꓟꓲꓽ ꓬꓰ-ꓢꓴ ꓐꓴ ꓡꓰ ꓣꓳ ꓔꓯ ꓟꓸ ꓩꓴ ꓡ ꓢꓲ ꓠꓬꓲꓸ ꓟꓲ ꓣꓳ ꓗꓪ ꓦꓬꓼ ꓠꓬꓲ ꓗꓪ ꓛꓲ ꓡ ꓪ꓿ ꓕꓲ ꓔꓱꓹ ꓟꓯꓹ ꓟꓯꓹ ꓮꓽ ꓓꓵꓽ ꓙ ꓥꓳ ꓐꓯ ꓠꓬ ꓦ ꓦ ꓐꓯ ꓠꓬ ꓮꓽ ꓠꓲ ꓥꓳꓽ ꓤ ꓚꓸ ꓕꓲ ꓣꓷꓠꓹ ꓠꓲ ꓚꓸ ꓕꓲ ꓶꓻ ꓠꓲ ꓓꓵꓽ ꓙ ꓛꓲ ꓡ ꓥ꓿ ꓖꓳ ꓡꓱ ꓥ ꓟꓲ ꓠꓴ ꓠꓲꓹ ꓟ ꓠꓯꓸꓼ ꓗꓪ ꓙꓵꓻ ꓠꓲꓹ ꓗꓪ ꓐꓰ ꓪꓴ-ꓢ ꓕꓳ ꓶ ꓗꓪ ꓐꓯˍ ꓟ ꓡꓰ ꓐꓰ ꓗꓸ ꓚꓵ ꓙꓳ ꓙꓳ ꓘꓳ ꓣꓴˍ ꓕꓯ ꓠꓬ ꓠꓴ ꓐꓱ ꓶ ꓚꓵ ꓚꓵ ꓟ ꓘꓶꓽ ꓫꓵꓽ ꓒꓬꓱꓼ ꓡ ꓥꓳ꓿ ꓗꓷ ꓚꓵ ꓚꓵ ꓟ ꓘꓶꓽ ꓫꓵꓽ ꓒꓬꓱꓼ ꓡ ꓕꓯ ꓪꓴ-ꓢ ꓠꓬ ꓚꓰꓼ ꓢꓴ꓾ ꓬꓰ-ꓢꓴ ꓠꓬ ꓚꓰꓼ ꓢꓴ꓾ ꓚꓰꓼ ꓢꓴ ꓠꓽ ꓠꓱꓸ ꓦꓱꓽ ꓗꓪ ꓙꓳ ꓑꓵꓹ ꓟ ꓚꓰꓼ ꓫꓵꓽ ꓕꓱ ꓟ ꓬꓲ ꓐꓰ ꓕꓲ ꓪꓽ ꓥ ꓥ ꓐꓯ ꓠꓲ ꓟꓯꓸ ꓡꓯꓸ ꓒ ꓟꓯꓸ ꓡꓯꓸ ꓟ ꓡꓰ ꓐꓰ ꓠꓬꓲ ꓔ ꓠꓬ ꓢꓲ ꓟꓴꓽ ꓗꓪ ꓞꓲ ꓓꓴ ꓐꓴ ꓣꓴ ꓟ ꓖꓪ ꓚꓳ ꓣꓳ ꓣꓳ ꓓꓵ ꓕꓵꓼ ꓗ ꓔ ꓓꓴ ꓖꓶ ꓖꓶ ꓕꓲ ꓩꓴ ꓗ ꓡ ꓕꓽ ꓟꓽ ꓓꓵꓽ ꓙ ꓟꓶˍ ꓡ꓾ ꓟꓽ ꓒꓲꓹ ꓩꓴˍ ꓡ ꓐꓯˍ ꓟ ꓥ ꓪ ꓥ꓿ ꓣꓳ ꓔꓯ ꓪꓴꓸ ꓡꓰ ꓗꓷ ꓡ ꓓꓴ ꓪ ꓠꓯ ꓫꓸ ꓠꓯ ꓪ ꓠꓬꓲ ꓬꓰ-ꓢꓴ ꓕꓲ ꓗꓪ ꓠꓬꓲ ꓔ ꓟꓳꓸ ꓖꓶ ꓓꓴ ꓢ ꓕꓱ ꓠꓬꓲ ꓞꓲ ꓕꓲ ꓝꓲ ꓗꓪ ꓡꓳꓸ ꓠꓬ ꓕꓯ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓔꓬ ꓠꓽ ꓟ ꓙꓵꓽ ꓪ ꓖꓶˍ ꓥꓳ ꓐꓯ ꓡꓯ꓿ ꓪ ꓔꓲ ꓒ ꓪ ꓔꓲ ꓟ ꓡꓰ ꓐꓰ ꓠꓲ ꓩꓴ ꓩꓴ ꓡ ꓕꓽ ꓖꓶ ꓟꓴꓽ ꓗꓪ ꓝꓲ ꓓꓴ ꓐꓴ ꓬꓲ ꓟꓷꓽ ꓠꓷꓹ ꓠꓽ ꓖꓶ ꓮ ꓡꓲ ꓐꓯ ꓓꓴ ꓟꓽ ꓢꓷ꓿ ꓮ ꓡꓲ ꓖꓳ ꓮ ꓘꓴꓽ ꓡꓰ ꓧꓹ ꓟ ꓡꓰ ꓥꓳ꓿ ꓮ ꓠꓽ ꓥ ꓠꓴ ꓠꓬꓲ ꓠꓬꓲ ꓟꓽ ꓖꓶ ꓟ ꓤ ꓟꓸ ꓠꓲꓹ ꓑꓱ ꓢꓴ ꓐꓯˍ ꓟ ꓟꓴꓽ ꓗꓪ ꓝꓲ ꓓꓴ ꓠꓬ ꓣꓳ ꓔꓯ ꓡꓳꓸ ꓙ ꓠꓬꓲ ꓙ ꓢꓴ ꓠꓯ ꓮ ꓟꓶ ꓣꓳ ꓔꓯ ꓟꓲ ꓡꓳꓸ ꓙ ꓔꓬ ꓠꓯ ꓣꓳ ꓙ ꓖꓴ ꓫꓱꓽˍ ꓟ ꓬꓲꓼ ꓔ ꓟ ꓮꓽ ꓙꓵ ꓗꓪˍ ꓟꓲ ꓟꓴꓽ ꓗꓪ ꓝꓲ ꓓꓴ ꓡꓳꓸ ꓙ ꓔꓬ꓿ ꓣꓳ ꓫꓵꓻ ꓡ ꓕꓽ ꓟꓲ ꓟꓴꓽ ꓗꓪ ꓝꓲ ꓓꓴ ꓠꓲ ꓠꓬ ꓒ-ꓣ-ꓓꓲ ꓗꓪ ꓧꓳꓽ ꓬꓲ ꓞꓲ ꓟ ꓬꓲ ꓥꓳ ꓢꓯ꓿ ꓕꓲ ꓠꓬ ꓥ ꓠꓲ ꓗꓷ ꓗꓪ ꓫꓵꓽ ꓠꓬ ꓓꓴ ꓟ ꓠꓬꓲꓸ ꓟꓲ ꓠꓽ ꓮ ꓐꓯ ꓠꓲ ꓬꓰ-ꓢꓴ ꓐꓰ ꓕꓲ ꓪꓺꓼ ꓙꓳ ꓐꓱ ꓡꓱ ꓤ ꓐꓱ ꓡꓱ ꓔꓬ ꓡ ꓕꓽ ꓠꓽ ꓓꓵꓽ ꓙ ꓟꓶˍ ꓟ ꓐꓯ ꓖꓴ ꓟꓽ ꓓ ꓐꓯˍ ꓟ ꓕꓱ ꓫꓵꓽ ꓔꓯ ꓥꓳ꓿ ꓕꓱ ꓫꓵꓽ ꓣꓳ ꓕꓱ ꓖꓴ ꓕꓱ ꓖꓴ ꓟꓽ ꓓ ꓣꓳ ꓖꓳ ꓗꓪ ꓟꓽ ꓔꓬ ꓠꓬꓲ ꓫꓵꓽ ꓟ ꓑꓶꓸ ꓓꓴ ꓥ ꓪ꓿ ꓕꓱ ꓟ ꓠꓬ ꓘꓶꓽ ꓫꓵꓽ ꓕꓱ ꓟ ꓔꓯ ꓟꓽ ꓟꓲ ꓡꓰ ꓢꓴ ꓐꓱ ꓶ ꓠꓬ ꓓ-ꓪꓵ ꓠꓬ ꓘꓶꓽ ꓫꓵꓽ ꓔꓯ ꓟꓽ ꓟꓲ ꓡꓰˍ ꓟ ꓡꓰ ꓐꓰ ꓠꓬꓲꓸ ꓟꓲ ꓠꓴˍ ꓐꓰ ꓥꓪ ꓥ ꓟꓲ ꓘꓶꓽ ꓫꓵꓽ ꓕꓲ ꓫꓵꓽ ꓟ ꓔꓯ ꓕꓽ ꓟꓲ ꓡꓰ ꓝꓲ ꓐꓯˍ ꓟ ꓣꓳ ꓐꓱ ꓶ ꓢꓳ ꓣꓴ ꓓꓴ ꓥ꓿ ꓮ ꓟꓶ ꓣꓳ ꓘꓴ ꓜꓲ ꓞꓳ ꓠꓯꓸꓼ ꓗꓪ ꓘꓶꓽ ꓫꓵꓽ ꓐꓯˍ ꓟ ꓠꓬ ꓕꓲ ꓖꓳ ꓓꓱ ꓔꓲꓹ ꓔ ꓕꓯ ꓘꓶꓽ ꓫꓵꓽ ꓬꓰ ꓔ ꓥꓳ꓿ ꓠꓬꓲꓸ ꓟꓲ ꓗꓪ ꓚꓳꓸ ꓠꓬ ꓐꓹ ꓐ ꓮ ꓐꓲ ꓢꓲꓽ ꓫꓬ ꓟ ꓟꓲ ꓗꓪ ꓐꓰ ꓖꓳ ꓓꓱ ꓔꓬ ꓥꓳ꓿ ꓦ ꓡꓱ ꓢꓴ ꓬꓰˍ ꓥꓳ꓿ ꓪꓴ-ꓢ ꓔꓯ ꓡꓰ ꓦ ꓡꓱˍ ꓥꓳ꓿ ꓠꓱꓸ ꓐꓯꓼ ꓔꓯ ꓥꓪ ꓟꓽ ꓦ ꓡꓱ꓿ ꓪꓴ-ꓢ ꓠꓴ ꓮꓽ ꓡꓲ ꓥꓳ꓿ ꓬꓰ-ꓢꓴ ꓠꓴ ꓔꓯ ꓡꓰ ꓥꓪ ꓢꓲ ꓒꓽ ꓬꓰˍ ꓥꓳ꓿ ꓳꓸ ꓟ ꓘꓶꓽ ꓫꓵꓽ ꓥꓳ꓿ ꓪꓴꓸ ꓖꓶ ꓡꓯꓼ ꓒꓯꓼ ꓝꓸ ꓦ ꓢꓴ ꓣꓳ ꓟ ꓖꓶ ꓠꓲꓹ ꓡꓰ ꓔꓬ ꓟ ꓥ꓿ ꓕꓯ ꓗꓪ ꓟꓸ ꓒ ꓟ ꓚ ꓟꓲꓽ ꓙꓬ ꓦꓰꓼ ꓠꓬꓹ ꓕꓽ ꓠꓬꓲ ꓟꓲ ꓠꓽ ꓠꓲ ꓫꓵꓻ ꓕꓲ ꓠꓬꓲ ꓗꓪ ꓛꓲ ꓥ ꓦꓲ ꓢꓲ ꓟ ꓠꓴ ꓔꓯ ꓓꓰꓽ ꓠꓲꓹ ꓠꓴ ꓥꓳ꓾ ꓥ ꓦꓲ ꓢꓲ ꓒꓽ ꓠꓴ ꓔꓯ ꓓꓰꓽ ꓠꓲꓹ ꓠꓴ ꓥꓳ꓾ ꓮ ꓡꓲ ꓗ ꓡꓲ ꓗ ꓫꓸ ꓡꓲ ꓫꓸ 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 ꓪꓴꓸ ꓡꓰ ꓕꓲ ꓐꓯ ꓦ ꓟ ꓥ꓿ ꓪꓴꓸ ꓡꓰ ꓣꓳ ꓦ ꓡꓱ ꓢꓴ ꓠꓯꓸꓼ ꓗꓪ ꓘꓶꓽ ꓫꓵꓽ ꓬꓲ ꓓꓽ ꓟ ꓠꓬꓲ ꓟ ꓙꓳ꓿ ꓪꓴꓸ ꓔꓯ ꓕꓱ ꓟ ꓠꓽ ꓠꓲ ꓢ ꓟ ꓕꓲ ꓟ ꓟ ꓠꓽ ꓠꓲ ꓬꓰ-ꓢꓴˍ ꓐꓰ ꓣꓳ ꓬꓰ ꓔ ꓟ ꓘꓶꓽ ꓫꓵꓽ ꓬꓰ-ꓢꓴ ꓠꓬ ꓣꓳ ꓔꓯ ꓠꓲꓹ ꓠꓵ ꓢꓲ ꓠꓬꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓡꓳ꓿ ꓢꓲ ꓒꓽ ꓥꓪ ꓖꓶ ꓠꓴ ꓔꓯ ꓠꓲꓹ ꓠꓵ ꓥꓳ ꓐꓯˍ ꓟ ꓘꓶꓽ ꓫꓵꓽ ꓥ ꓪ꓿ ꓕꓱ ꓡꓱ ꓗꓹ ꓟ ꓑꓶꓸ ꓓꓴ ꓠꓬꓲꓸ ꓟꓲ ꓮꓽ ꓠꓱ ꓗꓪ ꓟ ꓪ ꓔꓲ ꓓ-ꓪꓵ ꓬꓲ ꓫꓱꓹ ꓗꓪ ꓐꓰ ꓢꓳ ꓣꓴ ꓢꓲ ꓣꓳ ꓐꓱ ꓶ ꓧꓪꓸ ꓛꓲ ꓓꓴ ꓙꓳˍ ꓟ ꓠꓬ ꓮꓽ ꓟꓬꓹ ꓫꓵꓽ ꓣꓳ ꓐꓯ ꓗꓷ ꓟ ꓥ꓿ ꓕꓲ ꓐꓱ ꓡꓯꓼ ꓫꓵꓹ ꓪꓴꓸ ꓡꓰ ꓠꓴ ꓪꓽ ꓔꓯ ꓪꓴꓸ ꓡꓰ ꓓꓵꓽ ꓙꓽ ꓡ ꓥꓳ꓿ ꓠꓬꓲꓸ ꓟꓲ ꓟꓳꓼ ꓡꓳ ꓕꓱ ꓟ ꓠꓯꓸꓼ ꓗꓪ ꓓ-ꓪꓵ ꓪ ꓔꓲ ꓬꓲ ꓠꓲꓹ ꓟ ꓠꓯꓸꓼ ꓗꓪ ꓙꓳˍ ꓟ ꓬꓲ ꓫꓱꓹ ꓕꓱ ꓟ ꓔꓯ ꓟꓳꓸ ꓕꓲ ꓫꓵꓽ ꓗꓸ ꓠꓯꓸ ꓕꓲ ꓫꓵꓽ ꓢꓳ ꓣꓴ ꓡꓯꓽ ꓘꓳˍ ꓕꓯ ꓣꓳ ꓐꓱ ꓶ ꓧꓪꓸ ꓛꓲ ꓓꓴˍ ꓟꓲ ꓙꓳ꓾ ꓣꓳ ꓐꓱ ꓶ ꓡꓯꓼ ꓫꓵ ꓬꓰ ꓠ ꓔ ꓟˍ ꓟꓲ ꓙꓳ꓿ ꓪꓽ ꓡꓰ ꓥ ꓟ ꓑꓶꓸ ꓓꓴ ꓟꓸ ꓟꓲ ꓠꓬ ꓕꓱ ꓗꓪ ꓛꓲ ꓛꓲ ꓡ ꓕꓯ ꓠꓬ ꓕꓱ ꓗꓪ ꓠꓹ ꓥꓳ꓿ ꓟꓸ ꓟꓲ ꓐꓱ ꓶ ꓕꓱ ꓗꓪ ꓚꓳ ꓪꓽ ꓘꓴˍ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓠꓲꓹ ꓟ ꓔꓯ ꓪꓽˍ ꓟ ꓓ-ꓪꓵ ꓠꓲꓹ ꓟ ꓕꓱ ꓟ ꓡꓰ ꓗꓹ ꓬꓲ ꓢꓲ ꓠꓴ ꓠꓲꓹ ꓟ ꓔꓯ ꓪꓽ ꓡꓰ ꓥ ꓐꓯˍ ꓟ ꓗꓪ ꓐꓰ ꓥꓪ ꓠꓴ ꓙꓻ ꓡꓯꓽ ꓘꓳ ꓗꓷ ꓪ꓿ ꓚꓵ ꓚꓵ ꓥꓳ꓿ ꓠꓬꓲ ꓟꓲ ꓓ-ꓪꓵ ꓠꓬ ꓡꓯꓼ ꓫꓵ ꓬꓲ ꓬꓰ ꓓꓳ ꓡ ꓟ ꓬꓲ ꓑꓶꓸ ꓕꓲ ꓫꓵꓽ ꓡꓰ ꓕꓲ ꓫꓵꓽ ꓗꓪ ꓥ ꓟꓲ ꓠꓴ ꓠꓲꓹ ꓟ ꓔꓯ ꓪꓽˍ ꓟ ꓔꓲ ꓥ ꓐꓷ꓿ ꓡꓱꓸ ꓬꓲ ꓥꓳꓽ ꓬꓲ ꓐꓯ ꓥ ꓟꓲ ꓓꓵꓽ ꓙꓽ ꓡꓰ ꓡ ꓗꓴꓸ ꓢꓲ ꓠꓲ ꓛꓬꓻ ꓣꓷꓠꓸ ꓥꓳꓽ ꓣꓷꓠꓸ ꓡ ꓗꓴꓸ ꓢꓴ ꓔꓬ ꓐꓷ꓿ ꓐꓹ ꓐꓳ ꓥꓪ ꓠꓴꓽ ꓥ ꓟꓲ ꓠꓴ ꓚꓱꓹ ꓗꓪ ꓫꓱꓽ ꓢꓲ ꓓ-ꓪꓵ ꓠꓲꓹ ꓟ ꓡꓰ ꓐꓰ ꓥꓪ ꓠꓴꓽ ꓠꓯꓸꓼ ꓗꓪˍ ꓟꓲ ꓙꓳ ꓡ ꓝꓲ꓿ ꓖꓳ ꓡꓱ ꓢꓲ ꓦꓻ ꓗꓪ ꓧꓪꓽ ꓗꓪ ꓕꓲ ꓡꓰꓹꓼ ꓐꓰ ꓪꓴꓽ ꓡ ꓝꓲ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿